ꓣꓳ ꓙꓲˍ ꓟ ꓙꓵꓻ ꓠꓲꓹ ꓠꓬ ꓬꓰ ꓟꓳꓸ ꓖꓶ ꓠ ꓗꓹ ꓥ ꓥ꓿ ꓙꓲˍ ꓟ ꓡꓰ ꓐꓰ ꓬꓰ ꓟꓳꓸ ꓖꓶˍ ꓟ ꓟꓽ ꓙꓳ ꓕꓯ ꓠꓬ ꓫꓵꓻ ཚ ꓥ ꓕꓱ ꓡꓱ ꓐꓯˍ ꓫꓵ꓿ ꓕꓳ ꓪ ꓬ-ꓗꓴ ཐོ 2 ꓕꓱ 26 ꓗꓪ ꓕꓱ ꓡꓱ ꓐꓯˍ ꓥ꓿ ꓗꓳ ꓓꓱꓽ ꓠꓬ ꓦ ꓐꓰ ꓗꓳꓹ ཚ ꓕꓯ ꓫꓵꓻ ཚ ꓟ ꓡꓰ ꓐꓰ ꓙꓵꓻ ꓠꓲꓹˍ ꓟꓲ ꓬꓰˍ ꓟ ꓟꓬꓱꓽ ꓐꓰ ꓗꓳꓹ ཚ ꓕꓯ ꓠꓽ ꓫꓵꓻ ཚ ꓟ ꓥ ꓡꓳ꓿ ꓫꓵꓻ ཚ ꓟ ꓙꓵꓻ ꓠꓲꓹ ꓕꓱ ꓟ ꓠꓬ ꓠꓲꓽ ꓢ-ꓓꓯ ꓙꓵꓻ ꓠꓲꓹ ꓥ ꓥ꓿ ꓠꓲꓽ ꓢ-ꓓꓯ ꓠꓬ ꓪꓴ-ꓢ ꓠꓬ ꓪꓴ-ꓢ ꓥꓳ ꓐꓯˍ ꓟ ꓬꓲ ꓙꓲˍ ꓢꓶꓸ ꓔ꓿ ꓬꓰ-ꓢꓴˍ ꓟꓲ ꓪꓴ-ꓢ ꓥꓳ ꓐꓯˍ ꓟ ꓬꓲ ꓢꓶꓸ ꓔ꓿ ꓖꓳ ꓡꓱ ꓟ ꓪꓴꓸ ꓓꓵ ꓟꓽ ꓕꓱꓼ꓿ ꓬꓰ-ꓢꓴ ꓔꓯ ꓟꓽ ꓒꓵꓽ꓿ ꓬꓰ-ꓢꓴ ꓔꓯ ꓔꓳꓹ ꓠꓲꓹ ꓫꓵˍ ꓟ ꓠꓲꓹ ꓟ ꓙꓳˍ꓿ ꓖꓳ ꓟ ꓠꓬ ꓬꓲ ꓙꓲˍ ꓟ ꓙꓵꓻ ꓠꓲꓹ ꓠꓬ ꓚꓬꓴ ꓟꓶˍ ꓟ ꓙꓵꓻ ꓠꓲꓹ ꓟꓽ ꓥ ꓫꓵ꓿ ꓬꓲ ꓟꓳꓸ ꓖꓶˍ ꓟ ꓟꓲ ꓟꓽ ꓙꓳˍ ꓟ ꓙꓵꓻ ꓠꓲꓹ꓿ ꓮ ꓟꓶ ꓔꓯ ꓗꓪ ꓬ-ꓗꓴ ꓕꓳ ꓗꓪ ꓐꓯˍ ꓟ ꓠꓬ ꓠꓴ ꓠꓬ ꓙꓲˍ ꓡꓳ ꓐꓯ ꓢꓲ ꓠꓬꓲ ꓙꓲˍ ꓟ ꓡꓰ ꓐꓰ ꓠꓴ ꓟꓽ ꓛꓳ ꓫꓱꓽ ꓔꓬ ꓐꓷˍ ꓠꓬ ꓙꓲˍ ꓟ ꓟꓽ ꓬꓲ ꓟꓳꓸ ꓖꓶ ꓡ ꓐꓷˍ ꓠꓬ ꓫꓵꓻ ཚ ꓫꓵꓽ ꓥ꓿ ꓣꓳ ꓗꓳ ꓓꓱꓽ ꓕꓱ ꓟ ꓠꓬ ꓦ ꓙꓳˍ ꓕꓯ ꓢꓲ ꓢꓯꓸ ꓔꓬ ꓫꓵꓽ꓿ ꓦ ꓓꓳ ꓙꓰ ꓕꓯ ꓠꓬ ꓫꓵꓻ ꓫꓵꓽ꓿ ꓙꓵꓻ ꓠꓲꓹˍ ꓟꓲ ꓬꓲˍ ꓟ ꓟꓲꓽ ꓟꓽ ꓙꓳ ꓠꓬ ꓫꓵꓻ ཚ ꓥ ꓕꓱ ꓡꓱ ꓐꓯˍ ꓫꓵꓽ꓿ ꓖꓳ ꓡꓱ ꓠꓬꓲ ꓗꓪ ꓮꓽ ꓢꓳ ꓕꓯ ꓐꓯ ꓗꓷ ꓟ ꓗꓪ ꓙꓵꓻ ꓠꓲꓹ ꓙꓳ ꓢꓴ ꓕꓲ ꓣꓳ ꓥꓳ ꓐꓯˍ ꓠꓬ ꓢꓲ ꓒꓽ ꓬꓰ-ꓢꓴ ꓙꓲ-ꓢꓴ ꓡꓰ ꓖꓳ ꓓꓱ ꓔꓲꓹ ꓐꓯˍ ꓠꓬ ꓖꓳ ꓓꓱ ꓔꓲꓹ ꓠ ꓗꓹ ꓫꓵꓽ꓿ ꓑ ꓑ ꓜꓽ ꓐꓯˍ ꓠꓬ ꓑ ꓑ ꓜꓽ ꓠ ꓗꓹ ꓫꓵꓽ꓿ ꓢꓲ ꓒꓽ ꓐꓯˍ ꓟ ꓡꓰ ꓐꓰ ꓬꓰ ꓠ ꓗꓹ ꓫꓵꓽ꓿ ꓣꓳ ꓖꓳ ꓡꓱ ꓟꓽ ꓬꓰ ꓔꓬ ꓐꓷˍ ꓠꓬ ꓣꓳ ꓙꓵꓻ ꓠꓲꓹ ꓠꓬ ꓫꓵꓻ ཚ ꓟ ꓙꓵꓻ ꓠꓲꓹ꓾ ꓬꓲˍ ꓟ ꓟꓲꓽ ꓟꓽ ꓙꓳˍ ꓟ ꓙꓵꓻ ꓠꓲꓹ ꓕꓱ ꓡꓱ ꓐꓯˍ ꓫꓵꓽ ꓥꓳ ꓥ꓿ ꓠꓲꓽ ꓢ-ꓓꓯ ꓪꓴ-ꓢ ꓔꓯ ꓙꓲˍ ꓟ ꓡꓲ ꓛꓬ ꓗꓷ ꓡꓰˍ ꓫꓵꓽ꓿ ꓪꓴ-ꓢ ꓔꓯ ꓙꓲ ꓢꓲ ꓬꓲ ꓠꓬ ꓟꓽ ꓚꓬꓴ ꓟꓶ ꓟ ꓠꓬ ꓪꓴ-ꓢ ꓔꓯ ꓓꓵ ꓟꓽ ꓕꓱꓼ꓾ ꓪꓴ-ꓢ ꓔꓯ ꓟꓽ ꓒꓵꓽ꓾ ꓪꓴ-ꓢ ꓬꓲ ꓠꓲꓹ ꓡꓶꓽ ꓟꓽ ꓛꓳ꓾ ꓪꓴ-ꓢ ꓡꓰ ꓕꓽ ꓬꓰ ꓐꓯˍ ꓟ ꓬꓰ ꓔꓬ ꓕꓽ ꓜꓽ ꓐꓯˍ ꓟ ꓜꓽ ꓔꓬ ꓥ꓿ ꓠꓬꓲꓸ ꓠꓬꓲ ꓣꓳ ꓘꓴ ꓜꓲ ꓞꓳ ꓘꓴꓽ ꓗꓪ ꓠꓲꓽ ꓢ-ꓓꓯ ꓬꓲ ꓟꓬꓱꓽ ꓬꓰ ꓡ ꓟꓲ ꓕꓱ ꓟ ꓫꓱꓸ ꓫꓱˍ ꓥꓳ꓿ ꓪꓴ-ꓢ ꓡꓰ ꓕꓽ ꓬꓰ ꓐꓯˍ ꓟ ꓔꓯ ꓬꓰ ꓝꓲ ꓫꓵꓽ꓾ ꓕꓽ ꓜꓽ ꓐꓯˍ ꓟ ꓔꓯ ꓜꓽ ꓝꓲ ꓫꓵꓽ꓿ ꓮ ꓔꓯ ꓪꓴ-ꓢ ꓡꓰ ꓬꓰ-ꓢꓴ ꓡꓰ ꓖꓳ ꓓꓱ ꓔꓲꓹ ꓐꓰ ꓣꓳ ꓔꓯ ꓕꓵꓼ ꓪ ꓖꓶ ꓔ ꓕꓯ ꓔꓲꓹ ꓟꓽ ꓛꓲ ꓐꓯˍ ꓠꓬ ꓕꓯ ꓪꓴꓸ ꓟ ꓠꓬ ꓪꓴ-ꓢ ꓚꓳ ꓡꓳꓹ ꓫꓵꓽ ꓟꓽ ꓥ ꓫꓵꓽ꓿ ꓪꓴ-ꓢ ꓕꓵꓼ ꓪ ꓔꓯ ꓔꓳꓹ ꓔ ꓫꓵꓽ꓿ ꓖꓳ ꓟ ꓡꓰ ꓐꓰ ꓟꓽ ꓗꓷ ꓡꓰ ꓠꓹ ꓟ ꓪꓴ-ꓢ ꓡꓰ ꓐꓯˍ ꓟ ꓔꓯ ꓣꓳ ꓒꓵꓽ ꓛꓳ ꓠꓹ ꓟ ꓧꓪꓸ ꓛꓲ ꓠ ꓗꓹ ꓥ ꓥ꓿ ꓠꓬꓲꓸ ꓠꓬꓲ ꓣꓳ ꓠꓬ ꓙꓲꓽ ꓗ ꓠꓯꓸ ꓘꓪ ꓟꓽ ꓔꓬ꓾ ꓪꓵꓽ ꓛꓲ ꓠꓯꓸ ꓘꓪ ꓔꓬ ꓡꓳ꓾ ꓮꓸ ꓫꓵ ꓟꓲ ꓬꓰ ꓓꓻ ꓡꓳ ꓕꓱ ꓡꓱ ꓐꓯˍ ꓟ ꓠꓬ ꓟꓸ ꓟꓲꓽ ꓟꓽ ꓥ꓿ ꓙꓲꓽ ꓗ ꓕꓱ ꓟ ꓡꓰ ꓣꓳ ꓔꓯ ꓟꓽ ꓙꓲꓽ ꓔꓬ꓿ ꓖꓳ ꓡꓱ ꓟꓲ ꓙꓲꓽ ꓗ ꓕꓱ ꓟ ꓔꓯ ꓐꓲ ꓡꓰ ꓝꓲ ꓢꓴ ꓠꓬ ꓬꓰ-ꓢꓴ ꓥ ꓫꓵꓽ꓿ ꓙꓲꓽ ꓗ ꓗꓪ ꓐꓰ ꓣꓳ ꓔꓯ ꓢꓯꓼ ꓟꓬ ꓝꓸ ꓖꓶ ꓡ ꓟ ꓟꓽ ꓥ ꓫꓵꓽ꓿ ꓬꓰ-ꓢꓴ ꓗꓪ ꓐꓰ ꓢꓯꓼ ꓟꓬ ꓝꓸ ꓖꓶ ꓡ ꓫꓵꓽ꓿ ꓖꓳ ꓡꓱ ꓢꓯꓼ ꓟꓬ ꓝꓸ ꓟꓶ ꓢꓴ ꓕꓲ ꓣꓳ ꓠꓬ ꓪꓴ-ꓢ ꓬꓲ ꓐꓯ ꓘꓶꓽ ꓪꓴ-ꓢ ꓬꓲ ꓕꓵꓼ ꓪ ꓔꓯ ꓛꓳˍ ꓟ ꓠꓬ ꓟꓬꓱꓽ ꓐꓬꓱꓼ ꓘꓶꓽ ꓥ ꓫꓵꓽ꓿ ꓣꓳ ꓙꓲˍ ꓟ ꓢꓲꓽ ꓫꓬ ꓕꓳ ꓗꓪ ꓙꓳˍ ꓟ ꓡꓰ ꓐꓰ ꓬꓰ-ꓢꓴ ꓔꓯ ꓙꓰ ꓗꓷ ꓢꓲ ꓣꓳ ꓟꓽ ꓛꓳ ꓔꓬ ꓐꓷˍ ꓠꓬ ꓬꓲ ꓟꓬꓱꓺ ꓡꓰ ꓟꓯꓻ ꓔ ꓟ ꓦ ꓡꓱ ꓢꓴ ꓕꓲ ꓣꓳˍ ꓡꓰ ꓐꓰ ꓗꓷ ꓡꓰˍ ꓥ ꓥ꓿ ꓝꓮꓲ ꓣꓳ ꓖꓳ ꓓꓱ ꓔꓲꓹ ꓔ ꓟˍ ꓟꓲ ꓙꓲ-ꓢꓴ ꓖꓳ ꓓꓱ ꓔꓲꓹ ꓔ ꓟ ꓥ꓿ ꓣꓳ-ꓟ ꯊꓳ ꓶ 6 ꓕꓱ ꓗꓪ ꓡꓳꓸ ꓠꓬꓲ ꓡꓯ ꓥ꓿ ꓣꓳ-ꓟ 6 ꓕꓱ ꓗꓪ ꓐꓯ ꓔ ꓟ ꓠꓬ ꓕꓱ ꓡꓱ ꓐꓯˍ ꓥ꓿ 6 ꓕꓱ 1 ꓝꓲꓸ ꓗꓪ ꓖꓳ ꓡꓱ ꓠꓬꓲ ꓮ ꓡꓲ ꓐꓯ ꓠꓯꓹ ꓡ꓾ ꓣꓱꓽ ꓛꓰ ꓟꓬꓽ ꓡ ꓠꓹ ꓟ ꓣꓳ ꓠꓬ ꓡꓯꓼ ꓫꓵ ꓝꓴꓲ ꓬꓰ ꓠꓯꓹ ꓡ꓿ ꓝꓴꓲ ꓬꓰ ꓕꓯ ꓣꓱꓽ ꓛꓰ ꓟꓬꓽ ꓡ ꓫꓵꓽ ꓥ꓿ ꓟꓸ ꓒ ꓕꓲ ꓪꓽ ꓟ ꓕꓱ ꓡꓱ ꓐꓯˍ ꓙꓳ ꓥ꓿ ꓮ ꓡꓲ ꓐꓯ ꓠꓬ ꓝꓴꓲ ꓮ ꓡꓲ ꓗꓪ ꓙꓳˍ ꓠꓬ ꓣꓱꓽ ꓛꓰˍ ꓟꓲ ꓗꓪ ꓟꓳꓸ ꓖꓶ ꓡ ꓥ ꓕꓱ ꓐꓯ ꓕꓯ ꓣꓱꓽ ꓛꓰ ꓟꓶ ꓠꓹ ꓟ ꓣꓳ ꓝꓴꓲ ꓟꓬꓸ ꓬꓰ ꓠ ꓗꓹ ꓥ ꓕꓱ ꓡꓱ ꓐꓯ ꓠꓴ꓿ ꓟꓸ ꓟꓲ ꓗꓪ ꓐꓯˍ ꓟ ꓠꓬ ꓝꓴꓲ ꓮ ꓟꓬ ꓛꓲ ꓙꓳˍ ꓟꓲ ꓝꓴꓲ ꓖꓴ ꓟꓬ ꓟ ꓕꓯꓽ ꓢꓲ ꓪꓴ-ꓢ ꓬꓲ ꓣꓱꓽ ꓛꓰ ꓟꓳꓸ ꓖꓶ ꓐ ꓡ ꓥ ꓙꓳˍ ꓥ ꓕꓱ ꓡꓱ ꓐꓯ ꓫꓵꓽ ꓥ ꓥ꓿ ꓖꓳ ꓡꓱ ꓠꓬꓲ ꓣꓳ ꓝꓴꓲ ꓬꓰˍ ꓟ ꓗꓪ ꓐꓰ ꓪꓴ-ꓢ ꓣꓱꓽ ꓛꓰ ꓓꓳ ꓡ ꓝꓲ ꓫꓵꓽ ꓟꓽ ꓥ꓿ ꓮ ꓡꓲ ꓠꓬꓲ ꓕꓱ ꓡꓱ ꓐꓯ 2 ꓝꓲꓸ ꓗꓪ ꓥ꓾ ꓖꓳ ꓡꓱ ꓥ ꓖꓳ ꓡꓱ ꓠꓽ ꓟꓽ ꓥ꓿ ꓝꓴꓲ ꓔꓯ ꓟꓳꓸ ꓫꓵꓻ ꓗꓷ ꓢꓴ ꓣꓳ ꓠꓬ ꓝꓴꓲ ꓠꓯꓸꓼ ꓗꓪ ꓮ ꓡꓲ ꓡꓯꓼ ꓫꓵ ꓢꓯꓸ ꓔꓬ ꓢꓰꓽ꓿ ꓕꓯ ꓣꓳ ꓠꓬ ꓝꓴꓲ ꓔꓯ ꓟꓳꓸ ꓫꓵꓻ ꓗꓷ ꓢꓴ ꓥ ꓕꓱ ꓡꓱ ꓐꓯ ꓫꓵꓽ꓿ ꓦ ꓔꓯ ꓟꓳꓸ ꓫꓬꓹ ꓦꓵ ꓗꓷ ꓢꓴ꓾ ꓙꓲ-ꓢꓴ ꓔꓯ ꓙꓲ ꓢꓲ ꓖꓳ ꓓꓱ ꓔꓲꓹ ꓗꓷ ꓢꓴ ꓠꓬ ꓝꓴꓲ ꓔꓯ ꓟꓳꓸ ꓫꓵꓻꓳ꓾ ꓡ ꓞꓳ ꓡꓱ ꓔꓯ ꓟꓳꓸ ꓫꓵꓻꓳ꓾ ꓝꓴꓲ ꓬꓰ ꓠꓲꓹ ꓫꓵˍ ꓟ ꓬꓲ ꓫꓱꓹ ꓔꓯ ꓟꓳꓸ ꓫꓵꓻꓳ꓾ ꓠꓬꓲꓸ ꓠꓬꓲ ꓠꓬ ꓙꓲ ꓫꓬꓼ ꓟ ꓔꓯ ꓟꓳꓸ ꓢꓯꓸ ꓔꓬ ꓢꓴ ꓥ꓿ ꓢꓲ ꓒꓽ ꓔꓯ ꓟꓳꓸ ꓢꓯꓸ ꓔꓬ ꓢꓴ ꓥ ꓕꓱ ꓡꓱ ꓐꓯ ꓫꓵꓽ ꓥ꓿ 3 ꓝꓲꓸ ꓗꓪ ꓕꓱ ꓡꓱ ꓐꓯˍ ꓥ꓿ ꓮ ꓡꓲ ꓥ ꓟꓲ ꓬꓰ-ꓢꓴ ꓙꓲ-ꓢꓴ ꓠꓯꓸꓼ ꓗꓪ ꓖꓳ ꓓꓱ ꓔꓲꓹ ꓗꓷ ꓢꓴ ꓣꓳ ꓠꓬ ꓬꓲ ꓫꓵꓻˍ ꓟ ꓠꓯꓸꓼ ꓗꓪ ꓔꓲꓹ ꓓꓵꓽ ꓡꓰ ꓢꓴ ꓥ ꓟ ꓠꓴ ꓪꓽ ꓟꓽ ꓢꓷꓸ ꓡ꓿ 4 ꓝꓲꓸ ꓗꓪ ꓖꓳ ꓡꓱ ꓠꓬꓲ ꓣꓳ ꓠꓬ ꓖꓳ ꓓꓱ ꓔꓲꓹˍ ꓟ ꓗꓪ ꓐꓰ ꓬꓲ ꓐꓰ ꓕꓲ ꓪꓺꓼ ꓫꓵꓻ ꓢꓲ ꓔꓵꓸ ꓗꓷꓳ꓿ ꓕꓱ ꓟ ꓠꓬ ꓐꓹ ꓐ ꓟꓬꓱ ꓓꓳꓽ ꓙꓳˍ ꓟ ꓪꓽ ꓠꓬꓲˍ ꓟ ꓡꓰ ꓙꓲ-ꓢꓴ ꓔꓯ ꓫꓵꓻ ꓗꓪ ꓐꓰ ꓢꓯꓸ ꓬꓲꓼ ꓡ ꓝꓲˍ ꓟ ꓡꓰ ꓐꓰ ꓣꓳꓽˍ ꓟꓲ ꓞꓳ ꓙꓳ ꓚꓱꓹ ꓫꓵꓼ ꓗꓪ ꓫꓱꓽ ꓠꓹ ꓟ ꓥ ꓡꓳ꓿ 5 ꓝꓲ ꓮ ꓡꓲꓳ ꓐꓯ ꓠꓬ ꓬꓲ ꓫꓵꓻˍ ꓟ ꓔꓯ ꓐꓬꓱꓽ ꓗꓪ ꓣꓳ ꓬꓲ ꓔꓯ ꓝꓱꓺ ꓡꓰˍ ꓠꓬ ꓢꓯꓸ ꓬꓲꓼ ꓡ ꓟ ꓗꓪˍ ꓟꓲ ꓬꓲ ꓐꓰ ꓝꓱꓺ ꓡꓰˍ ꓥꓳ꓿ 6 ꓝꓲ ꓗꓪ ꓥ꓾ ꓣꓳ ꓠꓬ ꓝꓴꓲ ꓚꓳ ꓑꓸ ꓡꓯꓼ ꓫꓵ ꓟꓽ ꓬꓰ ꓠꓹ ꓟ ꓝꓴꓲ ꓬꓰ ꓠꓲꓹ ꓫꓵˍ ꓟ ꓬꓲ ꓫꓱꓹ ꓔꓯ ꓟꓶꓽ ꓬꓰ ꓝꓲ ꓢꓲ ꓣꓳ ꓡ ꓞꓳ ꓡꓵ ꓠꓬ ꓬꓲ ꓐꓰ ꓕꓲ ꓪꓺꓼ ꓡꓯꓼ ꓐꓳ ꓔꓶꓸ ꓓꓴ ꓗꓪ ꓕꓯꓼ ꓢꓰꓼ ꓗꓷ ꓟ ꓣꓳ ꓢꓷꓸˍ ꓡꓳ꓿ ꓕꓱ ꓡꓱ ꓐꓯˍ ꓥ꓿ ꓖꓳ ꓡꓱ ꓠꓬ ꓣꓳ ꓬꓰ-ꓢꓴ ꓙꓲ-ꓢꓴ ꓔꓯ ꓙꓲ ꓢꓲ ꓖꓳ ꓓꓱ ꓔꓲꓹ ꓗꓷ ꓢꓴ ꓣꓳ ꓕꓲ ꓣꓳ ꓠꓬ ꓝꓴꓲ ꓔꓯ ꓟꓳꓸ ꓫꓵꓻ ꓞꓹ ꓢꓴ ꓕꓱ ꓡꓱ ꓐꓯ ꓫꓵꓽ ꓥ꓿ ꓫꓵꓻ ꓢꓴ ꓕꓲ ꓪꓽ ꓬꓰ ꓐ ꓡ ꓟꓽ ꓬꓰ ꓐ ꓡ꓿ ꓫꓵꓻ ꓢꓴ ꓕꓲ ꓪꓽ ꓮꓸ ꓫꓵˍ ꓟꓲ ꓬꓰ ꓟꓽ ꓐ ꓡ꓿ ꓫꓵꓻ ꓢꓴ ꓕꓲ ꓪꓽ ꓮꓸ ꓫꓵ ꓬꓰ ꓟꓽ ꓐ ꓡ ꓟ ꓡꓰ ꓐꓰ ꓣꓳ ꓬꓰ-ꓢꓴ ꓠꓯꓸꓼ ꓗꓪ ꓫꓬꓹ ꓦꓵ ꓗꓷ ꓢꓴ ꓝꓴꓲ ꓔꓯ ꓟꓳꓸ ꓫꓵꓻ ꓢꓴ ꓠꓬ ꓝꓴꓲ ꓟꓽ ꓬꓰ ꓔꓬ ꓕꓱ ꓡꓱ ꓐꓯ ꓫꓵꓽ꓿ ꓝꓴꓲ ꓠꓯꓸꓼ ꓗꓪ ꓟꓽ ꓔꓬ꓿ ꓣꓳ ꓝꓴꓲ ꓠꓯꓸꓼ ꓗꓪ ꓟꓽ ꓔꓬ꓿ ꓮ ꓡꓲ ꓐꓯ ꓠꓬ ꓣꓳ ꓠꓬ ꓙꓲ-ꓢꓴ ꓐꓰ ꓕꓲ ꓪꓺꓼ ꓫꓵꓻ ꓗꓷ ꓝꓴꓲ ꓔꓯ ꓟꓳꓸ ꓫꓵꓻ ꓫꓵꓽ꓿ ꓙꓲ-ꓢꓴ ꓐꓰ ꓕꓲ ꓪꓺꓼ ꓔꓵꓸ ꓗꓷ ꓕꓲ ꓫꓵꓻ ꓗꓷ ꓟ ꓕꓱ ꓟ ꓔꓯ ꓔꓵꓸ ꓗꓷ ꓫꓵꓽ꓿ ꓮ ꓕꓯ ꓙꓲ-ꓢꓴ ꓐꓰ ꓕꓲ ꓪꓺꓼ ꓢꓯꓸ ꓡꓳ꓿ ꓢꓯꓼ ꓟꓬ ꓫꓵꓼ ꓗꓪ ꓢꓯꓸ ꓡ ꓫꓵꓽ꓿ ꓢꓯꓼ ꓟꓬ ꓫꓵꓼ ꓗꓪ ꓢꓯꓸ ꓔꓬ ꓢꓴ ꓠꓬ ꓝꓴꓲ ꓡꓰ ꓙꓲˍ ꓟ ꓠꓯꓸꓼ ꓗꓪ ꓟꓽ ꓔꓬ꓿ ꓝꓴꓲ ꓬꓰ ꓠꓲꓹ ꓫꓵˍ ꓟ ꓬꓲ ꓫꓱꓹ ꓕꓱ ꓟ ꓔꓯ ꓫꓵꓽ ꓝꓲ ꓡꓵꓸ ꓩꓴ ꓗꓷ ꓣꓳ ꓔꓯ ꓕꓱ ꓡꓱ ꓐꓯ ꓔ ꓥ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓙꓲ-ꓢꓴ ꓔꓯ ꓙꓲ ꓢꓲ ꓠꓬꓲ ꓖꓳ ꓓꓱ ꓔꓲꓹ ꓗꓷ ꓢꓴ ꓣꓳ ꓕꓲ ꓣꓳ ꓡꓰ ꓕꓲ ꓣꓳ ꓠꓬ ꓙꓲ-ꓢꓴ ꓫꓵꓻˍ ꓟ ꓗꓪ ꓝꓴꓲ ꓡꓰꓳ꓿ ꓙꓲ-ꓢꓴ ꓔꓯ ꓔꓵꓸ ꓗꓷ ꓟ ꓗꓪ ꓝꓴꓲ ꓡꓰꓳ꓿ ꓙꓲ-ꓢꓴ ꓢꓯꓸ ꓡ ꓟ ꓗꓪˍ ꓟꓲ ꓝꓴꓲ ꓡꓰˍ ꓥꓳ꓿ ꓮ ꓡꓲ ꓐꓯ ꓠꓬ ꓣꓳ ꓠꓬ ꓡ ꓞꓳ ꓬꓲ ꓫꓵꓼ ꓥ ꓝꓴꓲ ꓔꓯ ꓟꓳꓸ ꓫꓵꓻ ꓢꓴ ꓥ ꓐꓰ ꓪꓴ-ꓢ ꓕꓳ ꓗꓪ ꓕꓱ ꓡꓱ ꓐꓯ ꓔ ꓠꓬꓲ ꓣꓳ ꓠꓬ ꓝꓴꓲ ꓡꓯꓼ ꓫꓵ ꓟꓽ ꓬꓰ ꓔꓬ ꓕꓱ ꓡꓱ ꓐꓯ ꓫꓵꓽ ꓥꓳ ꓥ꓿ ꓝꓴꓲ ꓬꓰ ꓠꓹ ꓟ ꓟꓲ ꓟꓽ ꓢꓯꓸ ꓔꓬ꓿ ꓝꓴꓲ ꓬꓰˍ ꓟ ꓬꓲ ꓫꓱꓹ ꓠꓬ ꓫꓵꓻ ꓣꓳ꓿ ꓠꓬꓲꓸ ꓠꓬꓲ ꓣꓳ ꓢꓯꓸ ꓔꓬ ꓟ ꓠꓬ ꓙꓲ-ꓢꓴ ꓠꓯꓸꓼ ꓗꓪ ꓢꓯꓼ ꓟꓬ ꓫꓵꓼ ꓗꓪ ꓢꓯꓸ ꓔꓬ ꓫꓵꓽ ꓥ꓿ ꓣꓳ ꓔꓯ ꓕꓱ ꓡꓱ ꓐꓯ ꓖꓶ ꓔ ꓥ ꓥ꓿ ꓖꓳ ꓡꓱ ꓠꓬꓲ ꓣꓳ ꓖꓳ ꓓꓱ ꓔꓬ ꓟ ꓗꓪ ꓚꓳ ꓪꓴꓸ ꓔꓴ ꓗꓷ ꓫꓵꓽ ꓥ ꓥ꓿ ꓢꓯꓼ ꓟꓬ ꓫꓵꓼ ꓗꓪ ꓫꓱꓽ ꓪꓴꓸ ꓔꓴˍ ꓟ ꓠꓬ ꓢꓯꓼ ꓟꓬ ꓫꓵꓼ ꓗꓪ ꓫꓱꓽ ꓠꓹ ꓟ ꓐꓱ ꓶ ꓓꓵꓽ ꓙ ꓒꓳꓹ ꓬꓲꓼ ꓡ ꓠ ꓗꓹ꓾ ꓠꓲꓹ ꓟ ꓡꓶꓸ ꓠ ꓗꓹ꓾ ꓬꓲ ꓫꓱꓹ ꓡꓶꓸ ꓠ ꓗꓹ꓿ ꓮ ꓕꓯ ꓕꓱ ꓟ ꓠꓬ ꓟꓽ ꓦ ꓡꓱ ꓢꓴ ꓬꓲ ꓪꓴꓸ ꓦ ꓡꓱ ꓡ ꓕꓯ ꓡꓰ ꓠꓲꓹ ꓟ ꓡꓶꓸ ꓓꓵꓽ ꓙ ꓒꓳꓹ ꓬꓲꓼ ꓡꓯ ꓐꓯ ꓫꓵꓽ ꓟꓽ ꓥ ꓫꓵꓽ꓿ ꓦ ꓡꓱ ꓗꓷ ꓗꓸ ꓠꓯꓸ ꓟꓲ ꓠꓲꓹ ꓟ ꓡꓯꓼ ꓫꓵ ꓡꓶꓸ ꓠ ꓗꓹ꓾ ꓡꓯꓼ ꓫꓵ ꓓꓵꓽ ꓙ ꓒꓳꓹ ꓬꓲꓼ ꓡ ꓠ ꓗꓹ꓿ ꓛꓬꓻ ꓖꓴ ꓥꓳꓽ ꓖꓴ ꓗꓪ ꓫꓵꓻ ꓞꓹ ꓕꓯ ꓣꓳ ꓠꓲꓹ ꓟ ꓡꓶꓸ ꓢꓲ ꓓꓵꓽ ꓙ ꓒꓳꓹ ꓬꓲꓼ ꓡ ꓟ ꓡꓰ ꓐꓰ ꓦ ꓡꓱ ꓗꓷ ꓗꓸ ꓠꓯꓸ ꓣꓳ ꓝꓴꓲ ꓠꓯꓸꓼ ꓗꓪ ꓓꓵꓽ ꓡꓰ ꓐꓷˍ ꓟꓲ ꓓꓵꓽ ꓙ ꓒꓳꓹ ꓬꓲꓼ ꓡ ꓢꓲ ꓠꓬꓲ ꓙꓲ ꓫꓬ ꓟ ꓗꓪ ꓫꓱꓽ ꓠ ꓗꓹ ꓫꓵꓽ꓿ ꓕꓱ ꓟ ꓠꓬ ꓪꓴ-ꓢ ꓬꓲ ꓠꓲꓹ ꓡꓶꓽ꓿ ꓮ ꓡꓲ ꓐꓯ ꓠꓬ ꓪꓴ-ꓢ ꓠꓬ ꓮꓽ ꓟ ꓔꓯ ꓟꓲ ꓟꓶꓽ ꓬꓲ ꓝꓲ ꓠꓲꓹ ꓟꓽ ꓫꓵ꓿ ꓝꓴꓲ ꓗꓪ ꓐꓰ ꓩꓴ ꓗꓷ ꓝꓲ ꓠꓲꓹ ꓫꓵˍ ꓥ ꓥ꓿ ꓖꓳ ꓡꓱ ꓠꓬ ꓟꓲ ꓠꓯ ꓗꓪ ꓔꓬ ꓦꓬꓼ ꓠꓬꓲ ꓥ ꓔ ꓑꓳꓸ ꓠꓬ ꓟꓲ ꓠꓯ ꓗꓪ ꓝꓴꓲ ꓙꓳˍ ꓟ ꓑꓶꓸ ꓓꓴ ꓝꓴꓲ ꓬꓰˍ ꓟ ꓬꓲ ꓫꓱꓹ ꓠꓬ ꓣꓳ ꓠꓯꓸꓼ ꓗꓪ ꓙꓳˍ꓿ ꓖꓳ ꓡꓱ ꓟꓲ ꓕꓱ ꓟ ꓔꓯ ꓧꓪꓸ ꓡꓰ ꓝꓲ ꓠ ꓗꓹ ꓫꓵꓽ꓿ ꓠꓲꓹ ꓟ ꓡꓶꓸ ꓠꓬꓲ ꓓꓵꓽ ꓙ ꓒꓳꓹ ꓬꓲꓼ ꓡ ꓠꓬꓲ ꓬꓲ ꓫꓱꓹ ꓕꓱ ꓟ ꓡꓯꓼ ꓫꓵ ꓡꓶꓸ ꓩꓴ ꓗꓷ ꓢꓲ ꓠꓬꓲ ꓣꓳ ꓓꓵꓽ ꓙ ꓒꓳꓹ ꓬꓲꓼ ꓡ ꓐꓷˍ ꓠꓬ ꓣꓳ ꓧꓪ ꓗꓳꓸ ꓓꓵ ꓕꓲ ꓕꓲ ꓡꓶꓸ ꓖꓴ ꓡꓰ ꓖꓳ ꓑꓳꓸ ꓠꓬ ꓝꓴꓲ ꓣꓳ ꓔꓯ ꓙꓵꓽ ꓟꓽ ꓐ ꓡꓳ꓿ ꓝꓴꓲ ꓬꓰˍ ꓟ ꓬꓲ ꓫꓱꓹˍ ꓟꓲ ꓣꓳ ꓠꓯꓸꓼ ꓗꓪ ꓟꓽ ꓙꓳ ꓡꓳ꓿ ꓦ ꓗꓪ ꓟ ꓡ ꓞꓳ꓾ ꓢꓯꓼ ꓟꓬ ꓫꓵꓼ ꓗꓪ ꓓꓵꓽ ꓡꓰˍ ꓟ ꓡ ꓞꓳ꓾ ꓢꓯꓼ ꓟꓬ ꓫꓵꓼ ꓗꓪ ꓫꓱꓽˍ ꓟ ꓡ ꓞꓳ꓾ ꓐꓲ ꓜꓲꓼ ꓡꓰˍ ꓟ ꓑꓶꓸ ꓓꓴ ꓖꓳ ꓕꓲ ꓠꓬꓲ ꓖꓳ ꓑꓳꓸ ꓠꓬ ꓣꓳ ꓧꓪꓸ ꓡꓰꓳ꓿ ꓧꓪꓸ ꓡꓰˍ ꓟ 100% ꓗꓷ ꓡꓰꓳ ꓐꓯ ꓛꓲ ꓪ ꓥ꓿ ꓡꓯ ꓟꓲ ꓠꓬꓲꓸ ꓠꓬꓲ ꓠꓬ ꓧꓪꓸ ꓡꓰ ꓟ ꓚꓱꓹ ꓗꓪ ꓫꓱꓽ ꓔꓬ ꓢꓴˍ ꓡꓰ ꓥ ꓫꓵ꓿ ꓫꓱꓽ ꓔꓬ ꓟ ꓠꓯꓸꓼ ꓗꓪ ꓙ ꓖꓴ ꓕꓱ ꓟ ꓗꓪ ꓘꓶꓻ ꓡꓶꓽ ꓡ ꓟ ꓬꓲ ꓙꓲꓽ ꓠꓬ ꓠꓲꓽ ꓢ ꓓꓯꓼ ꓗꓪ ꓐꓰ ꓡꓻ ꓥꓳ꓿ ꓣꓳ ꓠꓯꓸꓼ ꓗꓪ ꓙꓳˍ ꓟ ꓝꓴꓲ ꓬꓰ ꓠꓲꓹ ꓫꓵˍ ꓟ ꓬꓲ ꓫꓱꓹ ꓕꓱ ꓟ ꓢꓯꓸ ꓡ ꓟ ꓗꓪ ꓐꓰ ꓓꓻ ꓥꓳ꓿ ꓕꓱ ꓟ ꓔꓯ ꓡꓯꓼ ꓫꓵ ꓫꓵꓻ ꓝꓲ ꓠ ꓗꓹ ꓥ꓾ ꓡꓱꓸ ꓦ ꓗꓷ ꓠ ꓗꓹ ꓥ꓿ ꓢꓯꓼ ꓟꓬ ꓫꓵꓼ ꓗꓪ ꓫꓱꓽ ꓢꓴ ꓠꓬ ꓡꓯꓼ ꓫꓵ ꓡꓯꓼ ꓫꓵ ꓡꓶꓸ ꓦ ꓗꓷ ꓕꓱ ꓡꓱ ꓐꓯˍ ꓫꓵꓽ ꓥꓳ ꓥ꓿ ꓢ ꓕꓳ ꓕꓲ ꓕꓳ ꓠꓬ ꓬꓲꓼ ꓐꓯˍ ꓟ ꓐꓯ ꓗꓷ ꓥ꓿ ꓢꓯꓼ ꓟꓬ ꓫꓵꓼ ꓗꓪ ꓫꓱꓽ ꓢꓴ ꓠꓬ ꓫꓴꓹ ꓣꓴ ꓟꓶˍ ꓟ ꓡ ꓞꓳ ꓒꓬꓱꓼ ꓡ ꓟ ꓠꓬ ꓬꓲꓸ ꓠ ꓗꓹ ꓥ꓾ ꓝꓴꓲ ꓬꓲꓸ ꓠ ꓗꓹ ꓫꓵꓽ ꓥ ꓥ꓿ ꓬꓲꓸ ꓐꓯˍ ꓟ ꓖꓶ ꓠꓬꓲꓽ ꓫꓵꓽ ꓙꓳˍ ꓥ ꓥ꓿ ꓟꓷꓽ ꓠꓷꓹ ꓗꓪ ꓐꓰ ꓬꓲꓸ ꓕꓱ ꓡꓱ ꓐꓯ ꓔ ꓥ꓿ ꓕꓳ ꓶ ꓗꓪ ꓠꓬ ꓣꓳ ꓠꓲꓹ ꓟ ꓗꓪ ꓙꓲˍ ꓟ ꓡꓰ ꓟꓷꓽ ꓠꓷꓹ ꓡꓰ ꓬꓲꓸ꓾ ꓡ ꓛꓱ ꓡꓰ ꓬꓲꓸ꓿ ꓮ ꓕꓯ ꓬꓲꓸ ꓐꓯˍ ꓟ ꓠꓬ ꓣꓳ ꓠꓬ ꓝꓴꓲ ꓙꓳ ꓢꓴ ꓥ ꓟ ꓥ꓿ ꓕꓱ ꓟ ꓔꓯ ꓬꓲꓸ ꓠ ꓗꓹ ꓫꓵꓽ꓿ ꓣꓳ ꓠꓬ ꓝꓴꓲ ꓙꓳ ꓢꓴ ꓥ꓾ ꓝꓴꓲ ꓠꓯꓸꓼ ꓗꓪ ꓟ ꓡ ꓞꓳ꓾ ꓝꓴꓲ ꓬꓰˍ ꓟ ꓬꓲ ꓫꓱ ꓠꓯꓸꓼ ꓗꓪ ꓔꓬ ꓗꓷ ꓟ ꓡ ꓞꓳ ꓥꓳ ꓐꓯˍ ꓟ ꓔꓯ ꓣꓳ ꓬꓲꓸ ꓠ ꓗꓹ ꓫꓵꓽ꓿ ꓥꓪ ꓠꓬ ꓝꓴꓲ ꓟꓽ ꓙꓳ ꓡꓰꓳ ꓐꓯ ꓠꓬ ꓬꓲꓸ ꓓꓴˍ ꓟꓲ ꓟꓽ ꓙꓳ ꓡꓰˍ ꓫꓵꓽ꓿ ꓦ ꓡꓱ ꓡ ꓕꓯ ꓣꓳ ꓝꓴꓲ ꓬꓲꓸ ꓢꓲ ꓠꓬꓲ ꓦ ꓡꓱ ꓡ ꓟ ꓡꓰ ꓐꓰ ꓦ ꓡꓱ ꓗꓷ ꓗꓸ ꓠꓯꓸˍ ꓟꓲ ꓣꓳ ꓛꓬꓻ ꓗꓷ ꓥꓳꓽ ꓗꓷ ꓕꓯ ꓬꓲꓸ ꓠ ꓗꓹ ꓫꓵꓽ꓿ ꓝꓴꓲ ꓕꓱ ꓟ ꓔꓯ ꓬꓲꓸ ꓕꓽ ꓢꓲ ꓢꓲ ꓒꓽ ꓡꓰ ꓖꓼ ꓖꓶ ꓡ ꓫꓵꓽ꓿ ꓟꓽ ꓬꓲꓸ ꓕꓯ ꓠꓬ ꓟꓽ ꓖꓼ ꓖꓶ ꓡ ꓫꓵꓽ꓿ ꓦ ꓡꓱ ꓢꓴ ꓕꓲ ꓣꓳ ꓝꓴꓲ ꓬꓰˍ ꓟ ꓔꓯ ꓐꓯ ꓫꓵꓽ ꓥ꓿ ꓦ ꓡꓱ ꓢꓴ ꓕꓲ ꓣꓳ ꓝꓴꓲ ꓠꓯꓸꓼ ꓗꓪ ꓓꓵꓽ ꓡꓰ ꓐꓷˍ ꓠꓬ ꓠꓴ ꓬꓰ ꓗꓷ ꓟ ꓝꓴꓲ ꓕꓱ ꓟ ꓢꓲ ꓒꓽ ꓔꓯ ꓐꓯ ꓖꓶ ꓢꓲ ꓠꓬꓲ ꓬꓲꓸ ꓠ ꓗꓹ ꓫꓵꓽ꓿ ꓬꓲꓸ ꓗꓷ ꓕꓯ ꓢꓲ ꓒꓽ ꓡꓰ ꓣꓳ ꓔꓯ ꓖꓼ ꓖꓶ ꓡ ꓓꓴ ꓥ꓿ ꓝꓮꓲ ꓠꓬ ꓮꓸ ꓫꓵ ꓕꓲ ꓫꓵꓽ ꓬꓲꓸ ꓠ ꓗꓹ꓿ ꓬꓰ-ꓢꓴ ꓠꓬ ꓚꓬꓴ ꓢꓲ ꓒꓽ ꓥ ꓟ ꓬꓲꓸ ꓠ ꓗꓹ ꓥ ꓥ꓿ ꓬꓰ-ꓢꓴ ꓠꓬ ꓚꓬꓴ ꓢꓲ ꓒꓽ ꓥꓳ ꓐꓯˍ ꓟ ꓔꓯ ꓬꓲꓸ ꓠ ꓗꓹ ꓫꓵꓽ꓿ ꓠꓱꓸ ꓐꓯꓼ ꓣꓳ ꓔꓯ ꓚꓬꓴ ꓐ ꓡ ꓟ ꓟꓽ ꓙꓳ ꓫꓵꓽ꓿ ꓟꓲ ꓠꓯ ꓗꓪ ꓟ ꓡ ꓞꓳ ꓮ ꓡꓲ ꓫꓬꓼ ꓟꓲ ꓣꓳ ꓔꓯ ꓝꓴꓲ ꓗꓪ ꓐꓰ ꓚꓬꓴ ꓐ ꓡ ꓢꓴ ꓟꓽ ꓙꓳ꓿ ꓟꓽ ꓙꓳ ꓟ ꓑꓶꓸ ꓓꓴ ꓠꓬꓲ ꓪꓴ-ꓢ ꓡꓰ ꓬꓲ ꓤ ꓔꓲ ꓔꓯ ꓟꓲ ꓠꓯ ꓗꓪ ꓝꓲ ꓩꓴ ꓡ ꓫꓵꓽ ꓥꓳ꓿ ꓝꓲ ꓩꓴ ꓡ ꓟ ꓢꓲ ꓒꓽ ꓬꓲ ꓟꓲ ꓠꓬ ꓬꓰ-ꓢꓴ ꓕꓱ ꓡꓱ ꓐꓯˍ ꓥ꓿ ꓬꓰ-ꓢꓴ ꓟꓬꓱ ꓖꓶ ꓕꓱ ꓡꓱ ꓐꓯˍ ꓫꓵꓽ꓿ ꓬꓰ-ꓢꓴ ꓐꓯˍ ꓟ ꓠꓬ ꓚꓬꓴ ꓙ ꓢꓴ ꓕꓱ ꓡꓱ ꓐꓯˍ ꓕꓲ ꓘꓶꓽ ꓟ ꓥꓳ ꓥ꓿ ꓖꓳ ꓡꓱ ꓠꓬ ꓚꓬꓴ ꓙ ꓢꓴ ꓢꓲ ꓒꓽ ꓠꓬ ꓬꓰ-ꓢꓴ ꓥꓳ ꓐꓯˍ ꓟ ꓟꓷꓽ ꓠꓷꓹ ꓡꓰ ꓬꓲꓸ ꓠ ꓗꓹ ꓫꓵꓽ꓿ ꓬꓲꓸ ꓔ ꓟ ꓡꓰ ꓐꓰ ꓙꓲ ꓠ ꓗꓹ ꓫꓵꓽ꓿ ꓙꓲ ꓗꓷ ꓟ ꓡꓰ ꓐꓰ ꓒꓵꓽ ꓛꓳ ꓠ ꓗꓹ ꓫꓵꓽ꓿ ꓣꓳ ꓕꓱ ꓡꓱ ꓬꓰˍ ꓟ ꓬꓲ ꓫꓱꓽ ꓠꓬ ꓮ ꓕꓯꓽ ꓟꓲ ꓙꓳ ꓠ ꓗꓹ ꓫꓵꓽ꓿ ꓮ ꓕꓯꓽ ꓟꓲ ꓥꓪ ꓢꓲ ꓒꓽ ꓠꓬ ꓬꓰ-ꓢꓴ ꓥꓳ ꓐꓯˍ ꓟ ꓬꓲꓸ ꓠ ꓗꓹ ꓫꓵꓽ꓿ ꓟꓲ ꓠꓯ ꓕꓱ ꓟ ꓗꓪ ꓠꓱꓸ ꓐꓯꓼ ꓣꓳ ꓔꓯ ꓚꓬꓴ ꓐ ꓡ ꓟ ꓢꓲ ꓒꓽ ꓟꓽ ꓙꓳ ꓠꓬꓲ ꓣꓳ ꓙꓳˍ ꓟ ꓢꓲ ꓒꓽ ꓠꓬ ꓬꓰ-ꓢꓴ ꓥꓳ ꓐꓯˍ ꓟ ꓕꓱ ꓟ ꓔꓯ ꓣꓳ ꓡ ꓛꓱ ꓡꓰ ꓬꓲꓸ ꓠ ꓗꓹ꓾ ꓮ ꓕꓯꓽ ꓟꓲ ꓬꓲꓸ ꓠ ꓗꓹ꓿ ꓝꓮꓲ ꓠꓬ ꓣꓳ ꓠꓬ ꓝꓴꓲ ꓠꓯꓸꓼ ꓗꓪ ꓓꓵꓽ ꓡꓰ ꓔ ꓑꓳꓸ ꓝꓴꓲ ꓙꓳ ꓢꓴ ꓥ ꓟ ꓔꓯ ꓬꓲꓸ ꓢꓲ ꓠꓬꓲ ꓠꓲꓹ ꓟ ꓡꓶꓸ ꓠ ꓗꓹ꓿ ꓖꓳ ꓟ ꓔꓯ ꓣꓳ ꓮ ꓕꓯꓽ ꓟꓲ ꓢꓷꓸ ꓠ ꓗꓹ ꓥ꓿ ꓒꓲ-ꓡꓲ-ꓒꓲ 2 ꓕꓱ 11 ꓔꓯ ꓪ ꓡꓳꓸ ꓠꓬꓲ ꓡꓯ ꓥ꓿ ꓒꓲ-ꓡꓲ-ꓒꓲ 2 ꓕꓱ 11꓿ ꓐꓹ ꓐ ꓪꓴ-ꓢ ꓔꓯ ꓟꓲ ꓓꓳꓽ ꓟꓶ ꓝꓲ ꓠꓹ ꓟ ꓬꓰ-ꓢꓴ ꓙꓲ-ꓢꓴ ꓠꓬ ꓢꓲ ꓒꓽ ꓥꓳ ꓐꓰ ꓠꓻ ꓛꓱꓽ ꓠꓽ ꓕ ꓑꓳꓸ ꓣꓷꓠꓸ ꓠꓹ ꓟ ꓥ ꓡꓳ꓿ ꓬꓰ-ꓢꓴ ꓙꓲ-ꓢꓴ ꓠꓬ ꓢꓲ ꓒꓽ ꓥꓳ ꓐꓯˍ ꓟ ꓡ ꓛꓱꓽ ꓠꓽ ꓕ ꓑꓳꓸ ꓣꓷꓠꓸ ꓠ ꓗꓹ ꓙꓳ꓿ ꓟꓽ ꓬꓲ ꓗꓴꓸ ꓢꓴ ꓠꓬ ꓝꓴꓲ ꓙꓳ ꓢꓴˍ ꓡꓰ ꓥ ꓥ꓾ ꓝꓴꓲ ꓠꓯꓸꓼ ꓗꓪ ꓔꓬ ꓢꓴ ꓢ-ꓓꓯ ꓡꓯꓼ ꓒꓯꓹ ꓠꓯꓸꓼ ꓗꓪ ꓔꓬ ꓢꓴˍ ꓡꓰ ꓥꓳ꓿ ꓖꓳ ꓡꓱ ꓠꓬꓲ ꓮꓽ ꓟˍ ꓟꓲ ꓬꓲ ꓠ ꓗꓹ ꓫꓵꓽ ꓥ ꓥ꓿ ꓠꓬꓲꓸ ꓠꓬꓲ ꓟꓽ ꓬꓲ ꓐꓯ ꓥ ꓟꓲ ꓕꓲ ꓠꓬꓲ ꓠꓬ ꓬꓲ ꓠ ꓗꓷ ꓡꓰ ꓫꓵꓽ꓿ ꓢꓲ ꓒꓽ ꓪꓽ ꓠꓬꓲ ꓠꓬꓲˍ ꓡꓰ ꓡꓻ ꓕꓯ ꓬꓲ ꓔꓯ ꓕꓯꓼ ꓢꓰꓼ ꓢꓴ ꓐꓴ ꓬꓲ ꓔꓯ ꓕꓯꓼ ꓔꓶꓸ ꓢꓴ ꓐꓴˍ ꓟꓲ ꓥꓳ ꓠꓬꓲ ꓢꓲꓽ ꓛꓲ ꓠꓬꓲ ꓗꓷ ꓡꓰ ꓥꓳ ꓙꓳ꓿ ꓟꓬ ꓢꓶꓽ ꓟꓳꓻ ꓟꓳꓻ ꓡ ꓕꓯ ꓬꓲ ꓪꓽ ꓡꓰ ꓕꓯꓼ ꓢꓰꓼ ꓗꓷ ꓟ ꓠꓬ ꓢꓲ ꓒꓽ ꓥꓳ ꓐꓯˍ ꓟ ꓬꓲ ꓠ ꓗꓷ ꓡꓰ ꓫꓵꓽ꓿ ꓬꓲˍ ꓟꓲ ꓚꓬꓴ ꓟꓶˍ ꓟꓽ ꓚꓬꓴ ꓟꓶˍ ꓟꓽ ꓚꓬꓴ ꓟꓶ ꓡꓰꓳ꓿ ꓠꓬꓲꓸ ꓠꓬꓲ ꓦꓬꓼ ꓙꓳ ꓠꓬꓲ ꓙꓳˍ ꓕꓯ ꓬꓲ ꓠ ꓗꓹ ꓫꓵꓽ꓿ ꓢꓲ ꓒꓽ ꓡꓻ ꓕꓲ ꓠꓬꓲ ꓟ ꓢꓲ ꓬꓲ ꓔꓯ ꓟꓳꓻ ꓡꓰ ꓕꓲ ꓠꓬꓲ ꓟ ꓢꓲ ꓢꓲ ꓒꓽ ꓥ ꓐꓷ ꓐꓯˍ ꓟ ꓬꓲ ꓔꓯ ꓟ ꓠꓬ ꓣꓳ ꓔꓯ ꓟꓽ ꓚꓬꓴ ꓙ ꓡꓳ꓿ ꓮ ꓡꓲ ꓐꓯ ꓠꓬ ꓢꓲ ꓒꓽ ꓡꓻ ꓟ ꓠꓬ ꓚꓬꓴ ꓙ ꓠꓹ ꓟ ꓡꓻ ꓟ ꓠꓬ 2000 ꓘꓳꓼ ꓧꓶꓸ ꓕꓯ ꓗꓳꓸ ꓡ ꓟ 2000 ꓘꓳꓼ ꓗꓪ ꓡ ꓗꓷ ꓟ ꓢꓲ ꓒꓽ ꓥ ꓥ꓿ ꓮ ꓟꓶ ꓕꓲ ꓧꓪꓸ ꓡꓻ ꓟ ꓢꓲ ꓒꓽ ꓠꓬ ꓚꓬꓴ ꓙ ꓠꓹ ꓟ ꓡꓻ ꓫꓵꓽ ꓟꓽ ꓥ꓾ ꓚꓬꓴ ꓟꓶ ꓢꓴ ꓐꓴ ꓔꓯ ꓫꓴꓹ ꓣꓴ ꓠꓹ ꓟ ꓡꓻ ꓫꓵꓽ꓿ ꓖꓳ ꓡꓱ ꓠꓬꓲ ꓖꓳ ꓕꓲ ꓠꓬꓲ ꓗꓪ ꓟꓽ ꓚꓬꓴ ꓟꓶ ꓢꓴˍ ꓟꓲ ꓢꓲ ꓒꓽ ꓥꓳ ꓐꓯˍ ꓟ ꓬꓲ ꓠ ꓗꓷ ꓡꓰ ꓥꓳ ꓕꓱ ꓡꓱ ꓐꓯ ꓫꓵꓽ꓿ ꓡ ꓛꓱ ꓥ ꓔ ꓑꓳꓸ ꓬꓲ ꓠ ꓗꓷ ꓡꓰ ꓥꓳ꓾ ꓛꓲ ꓝꓲꓸ ꓥ ꓔ ꓑꓳꓸ ꓬꓲ ꓟꓲꓽ ꓙꓬ ꓗꓪ ꓖꓶ ꓠ ꓗꓷ ꓡꓰ ꓥꓳ꓿ ꓖꓳ ꓡꓱ ꓟꓲ ꓚꓬꓴ ꓟꓶˍ ꓟ ꓦꓬꓼ ꓠꓬꓲ ꓡꓳꓹ ꓬꓰꓳ ꓥ꓿ ꓖꓳ ꓡꓱ ꓠꓬꓲ ꓠꓬꓲꓸ ꓠꓬꓲ ꓦꓬꓼ ꓙꓳ ꓠꓬꓲ ꓙꓳˍ ꓕꓯ ꓬꓲ ꓠ ꓗꓹ ꓥ ꓕꓱ ꓡꓱ ꓐꓯ ꓫꓵꓽ ꓥ꓿ ꓣꓳ ꓝꓴꓲ ꓔꓯ ꓣꓳ ꓬꓲ ꓢꓲ ꓠꓬꓲ ꓬꓰ-ꓢꓴ ꓠꓬ ꓢꓲ ꓒꓽ ꓥꓳ ꓐꓯˍ ꓟ ꓔꓯ ꓙꓲ ꓢꓲ ꓬꓲ ꓢꓲ ꓠꓬꓲ ꓖꓳ ꓓꓱ ꓔꓲꓹ ꓔ ꓫꓵꓽ ꓥ ꓥ꓿ ꓣꓳ ꓬꓲ ꓫꓵꓽ ꓫꓬꓹ ꓦꓵ ꓫꓵꓽ ꓥ꓿ ꓫꓬꓹ ꓦꓵ ꓗꓷ ꓢꓴ ꓔꓲ ꓣꓳˍ ꓟꓲ ꓮ ꓕꓯ ꓟꓲ ꓣꓳ ꓠꓬ ꓝꓴꓲ ꓙꓳ ꓢꓴ ꓥ ꓟ ꓔꓯ ꓧꓪꓸ ꓛꓲꓽ ꓢꓲ ꓠꓬꓲ ꓝꓴꓲ ꓡꓰ ꓣꓳ ꓔꓯ ꓟꓽ ꓙꓲꓽ ꓡ ꓠꓹ ꓟ ꓢꓲ ꓒꓽ ꓔꓯ ꓬꓲ ꓢꓲ ꓠꓬꓲ ꓠꓲꓹ ꓟ ꓡꓯꓼ ꓫꓵ ꓡꓶꓸ ꓠ ꓗꓹ ꓫꓵꓽ ꓥ ꓥ꓿ ꓕꓲ ꓡꓱ 12 ꓕꓱ 3 ꓝꓲꓸ ꓟꓽ ꓵ ꓡꓯ ꓥ꓿ ꓕꓲ ꓡꓱ 12 ꓕꓱ 3 ꓝꓲꓸ ꓕꓲ ꓡꓱ ꓐꓯˍ ꓥ꓿ ꓖꓳ ꓡꓱ ꓠꓬꓲ ꓠꓴ ꓪꓽ ꓔꓯ ꓥꓪ ꓐꓯ ꓖꓶˍ ꓠꓬꓲ ꓪꓴ-ꓢ ꓦ ꓗꓪ ꓐꓰ ꓫꓸ ꓕꓱˍ ꓠꓬ ꓬꓰ-ꓢꓴ ꓔꓯ ꓠꓽ ꓬꓰ-ꓢꓴ ꓔꓯ ꓠꓽ ꓙꓱꓽ ꓔ ꓟ ꓥ ꓡꓳ ꓐꓰ ꓐꓯ ꓐ ꓡ ꓢꓴ ꓟꓽ ꓙꓳ꓿ ꓝꓮꓲ ꓢꓲꓽ ꓫꓬ ꓟ ꓦ ꓗꓪ ꓐꓰ ꓟꓽ ꓥ ꓠꓬ ꓬꓰ-ꓢꓴ ꓠꓬ ꓢꓲ ꓒꓽ ꓥꓳ ꓐꓰ ꓬꓲ ꓐ ꓡ ꓢꓴ ꓟꓽ ꓙꓳ꓿ ꓔꓯ ꓢꓲ ꓒꓽ ꓬꓰ-ꓢꓴ ꓙꓲ-ꓢꓴ ꓠꓬ ꓪꓴ-ꓢ ꓥꓳ ꓚꓬꓴ ꓢꓲ ꓒꓽ ꓥꓳ ꓬꓰˍ ꓟ ꓔꓯ ꓟ ꓠꓬ ꓪꓴ-ꓢ ꓦ ꓣꓳ ꓠꓯꓸꓼ ꓗꓪ ꓔꓬ ꓟ ꓗꓪ ꓐꓰ ꓬꓲ ꓐ ꓡ ꓫꓵ꓿ ꓫꓬꓹ ꓦꓵ ꓗꓷ ꓢꓴ ꓔꓬ ꓣꓳ ꓠꓯꓸꓼ ꓗꓪ ꓪꓴ-ꓢ ꓦ ꓔꓬ ꓠꓬꓲ ꓢꓲ ꓒꓽ ꓠꓬ ꓚꓬꓴ ꓢꓲ ꓒꓽ ꓥꓳ ꓐꓯˍ ꓟ ꓔꓯ ꓬꓲ ꓐ ꓡ ꓫꓵ꓿ ꓟꓽ ꓬꓲ ꓐ ꓡ ꓢꓴ ꓠꓯꓸꓼ ꓗꓪ ꓠꓬ ꓪꓴ-ꓢ ꓦ ꓟꓽ ꓙꓳ꓿ ꓕꓱ ꓡꓱ ꓐꓯ ꓫꓵ ꓥ ꓣꓳ ꓝꓴꓲ ꓠꓯꓸꓼ ꓗꓪ ꓣꓳ ꓢꓯꓸ ꓔꓬ ꓠꓬ ꓢꓲ ꓒꓽ ꓐꓰ ꓢꓲ ꓒꓽ ꓥꓳ ꓐꓰ ꓣꓳ ꓟꓽ ꓬꓲ ꓟ ꓗꓪ ꓐꓰ ꓝꓴꓲ ꓠꓯꓸꓼ ꓗꓪ ꓢꓯꓸ ꓔꓬ ꓫꓵ ꓥ ꓥ꓿ ꓬꓳ-ꓦ ꯊꓳ ꓶ 20, 27, 28 ꓣꓱꓽ ꓡꓯ ꓥ꓿ ꓬꓳ-ꓦ 20 ꓕꓱ 27, 28꓿ ꓖꓳ ꓡꓱ ꓢꓲ ꓬꓲ ꓡꓰ ꓕꓳ ꓟ ꓔꓯ ꓠꓴ ꓡꓯꓼ ꓠꓬꓲ ꓡꓰ ꓥꓪ ꓡꓯꓼ ꓒꓯꓹ ꓔꓯ ꓡꓶꓻ ꓠꓬꓲ ꓡꓯ꓿ ꓠꓴ ꓡꓯꓼ ꓒꓯꓹ ꓥꓪ ꓙꓳ ꓐꓬ ꓗꓪ ꓢꓴ ꓠꓬꓲ ꓢꓲ ꓙꓵꓻ ꓓꓵꓽ ꓙ ꓟꓬꓽ ꓟ ꓠꓽ ꓗꓴ ꓢꓲ ꓙꓵꓻ ꓐꓯ ꓖꓶˍ ꓡꓳ꓿ ꓖꓳ ꓕꓯ ꓕꓳ ꓟ ꓡꓰ ꓢꓲ ꓒꓽ ꓔꓯ ꓥꓪ ꓢꓲ ꓒꓽ ꓐꓰ ꓥꓪ ꓪꓴ-ꓢ ꓐꓯˍ ꓡꓳ꓿ ꓕꓯ ꓣꓳ ꓕꓳ ꓟ ꓕꓱ ꓕꓲ ꓣꓳ ꓠꓬ ꓬꓰ-ꓢꓴ ꓐꓰ ꓢ ꓘꓳꓼ ꓕꓲ ꓪꓺꓼ ꓔꓬ ꓗꓷ ꓫꓵꓽ ꓥꓳ ꓥ꓿ ꓮ ꓕꓯ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡꓳ ꓐꓯˍ ꓟ ꓟꓲ ꓢ ꓘꓳꓼ ꓠꓯꓸꓼ ꓗꓪ ꓮꓽ ꓟꓬꓹ ꓧꓪꓹ ꓐꓯ ꓖꓶ ꓗꓷ ꓫꓵꓽ ꓥꓳ꓿ ꓖꓳ ꓡꓱ ꓟꓲ ꓫꓵꓻ ꓢꓲ ꓢꓯꓸ ꓡ ꓟ ꓓꓳꓽ ꓑ ꓙꓽ ꓡꓰ ꓕꓯ ꓕꓳ ꓟ ꓠꓬ ꓙꓲ ꓟꓽ ꓐ ꓡ ꓙꓳ꓿ ꓓꓵꓽ ꓙ ꓟꓬꓽ ꓔꓬ ꓫꓵꓽ꓿ ꓠꓬꓲꓸ ꓠꓬꓲ ꓣꓳ ꓦ ꓡꓱ ꓢꓴ ꓐꓴˍ ꓟꓲ ꓪꓴ-ꓢ ꓔꓯ ꓬꓰ-ꓢꓴ ꓔꓯ ꓦ ꓡꓱ ꓗꓷ ꓗꓸ ꓠꓯ ꓓꓵꓽ ꓙ ꓟꓬꓽ ꓟ ꓠꓲꓹ ꓟ ꓙꓳ ꓢꓴ ꓡꓳꓼ ꓡ ꓗꓴˍ ꓥ ꓥ꓿ ꓟꓬ ꓢꓶꓽ ꓡꓰ ꓟꓳꓻ ꓡꓰ ꓕꓯ ꓕꓳ ꓟ ꓬꓰ-ꓢꓴ ꓔꓯ ꓟꓬ ꓢꓶꓽ ꓡꓰ ꓟꓳꓻ ꓡꓰ ꓕꓯ ꓢꓲ ꓥꓪ ꓢꓲ ꓒꓽ ꓥꓪ ꓪꓴ-ꓢ ꓕꓱ ꓡꓱ ꓬꓲ ꓥꓶ ꓔ ꓫꓵꓽ꓿ ꓬꓰ-ꓢꓴ ꓡꓰ ꓐꓯˍ ꓟ ꓠꓬ ꓟꓽ ꓟꓳꓻ ꓠꓬꓲˍ ꓟꓲ ꓥꓪ ꓢꓲ ꓒꓽ ꓥꓪ ꓪꓴ-ꓢ ꓐꓰ ꓬꓲ ꓢꓴ ꓠꓬ ꓶꓼ ꓙꓳ ꓫꓱꓹ ꓙꓳˍ ꓥ ꓕꓱ ꓡꓱ ꓐꓯ ꓔ ꓥ꓿ ꓠꓬꓲꓸ ꓠꓬꓲ ꓣꓳ ꓐꓴ ꓠꓬ ꓟꓽ ꓟꓳꓻ ꓫꓵꓽ ꓗꓪ ꓕꓱ ꓡꓱ ꓬꓲ ꓔꓬ ꓫꓵꓽ ꓥ꓾ ꓕꓱ ꓡꓱ ꓙꓲ ꓔꓬ ꓫꓵꓽ ꓥ꓿ ꓣꓳ ꓕꓱ ꓡꓱ ꓙꓲ ꓔꓬ ꓐꓷˍ ꓠꓬ ꓣꓳ ꓠꓬ ꓶꓼ ꓙꓳ ꓢꓴ ꓥ ꓡꓳ ꓥ꓿ ꓖꓳ ꓡꓱ ꓠꓬꓲ ꓮ ꓕꓯꓽ ꓟꓲ ꓢꓲ ꓒꓽ ꓠꓬ ꓬꓰ-ꓢꓴ ꓠꓬ ꓢꓲ ꓒꓽ ꓥꓳ ꓐꓯˍ ꓟ ꓔꓯ ꓣꓳ ꓬꓲ ꓠ ꓗꓹ꓾ ꓬꓰ-ꓢꓴ ꓠꓬ ꓪꓴ-ꓢ ꓥꓳ ꓐꓯˍ ꓟ ꓔꓯ ꓣꓳ ꓬꓲ ꓠ ꓗꓹ ꓥ꓿ ꓬꓲ ꓠꓯꓸꓼ ꓗꓪ ꓣꓳ ꓔꓬ ꓐꓷˍ ꓠꓬ ꓪꓴ-ꓢ ꓠꓬ ꓝꓴꓲ ꓔꓯ ꓟꓽ ꓠꓲꓹ ꓒꓴ꓿ ꓖꓳ ꓡꓱ ꓠꓬꓲ ꓝꓴꓲ ꓬꓲ ꓟ ꓬꓲ ꓫꓱꓹ ꓠꓯ ꓡꓶꓸ ꓩꓴ ꓗꓷ ꓑ ꓩꓴ ꓗꓷ ꓮ ꓕꓯꓽ ꓟꓲ ꓣꓳ ꓠꓬ ꓝꓴꓲ ꓙꓳ ꓢꓴ ꓥ ꓟ ꓔꓯ ꓧꓪꓸ ꓛꓲꓽ ꓢꓲ ꓠꓬꓲ ꓬꓲ ꓠ ꓗꓹ ꓥ ꓕꓱ ꓡꓱ ꓐꓯ ꓫꓵꓽ ꓥꓳ ꓥ꓿ ꓣꓳ-ꓟ 10 ꓕꓱ 9 ꓝꓲ꓾ ꓣꓳ-ꓟ 10 ꓕꓱ 9 ꓝꓲ꓿ ꓠꓴ ꓪꓽ ꓟꓷꓽ ꓠꓷꓹ ꓡꓰ ꓬꓰ-ꓢꓴ ꓠꓽ ꓢꓲ ꓒꓽ ꓥꓳ ꓐꓰ ꓣꓷꓠꓸ ꓢꓲ ꓠꓬꓲ ꓠꓲꓹ ꓟ ꓗꓪ ꓠꓬ ꓪꓴ-ꓢ ꓡꓰ ꓬꓲ ꓔꓯ ꓫꓵꓻ ꓗꓪ ꓐꓰ ꓢꓯꓸ ꓬꓲꓼ ꓡ ꓝꓲꓳ ꓐꓰ ꓙꓲˍ ꓕꓯ ꓠꓽ ꓠꓴ ꓪꓽ ꓚꓬꓴ ꓥ ꓥꓳ ꓐꓯˍ ꓟ ꓥ ꓡꓳ꓿ ꓕꓯ ꓟꓷꓽ ꓠꓷꓹ ꓡꓰ ꓬꓲ ꓠ ꓗꓹ ꓙꓳ꓾ ꓠꓲꓹ ꓟ ꓡꓰ ꓙꓲ ꓠ ꓗꓹ ꓙꓳ꓿ ꓟꓷꓽ ꓠꓷꓹ ꓡꓰ ꓬꓲ ꓗꓷ ꓢꓲ ꓠꓲꓹ ꓟ ꓡꓰ ꓙꓲ ꓢꓴ ꓕꓲ ꓣꓳ ꓠꓬ ꓖꓳ ꓓꓱ ꓔꓲꓹ ꓟꓽ ꓔꓬ꓿ ꓖꓳ ꓓꓱ ꓔꓲꓹ ꓢꓲ ꓠꓬꓲ ꓢꓯꓼ ꓟꓬ ꓫꓵꓽ ꓗꓪ ꓫꓱꓽ ꓪꓴꓸ ꓔꓴˍ ꓥ ꓥ꓿ ꓖꓳ ꓕꓯ ꓣꓳ ꓠꓬ ꓚꓬꓴ ꓟꓶˍ ꓟ ꓗꓪ ꓓꓵꓽ ꓡꓰˍ ꓥ ꓕꓱ ꓡꓱ ꓐꓯ ꓫꓵꓽ ꓥ꓿ ꓟꓽ ꓙꓲ ꓙꓲ ꓖꓳ ꓓꓱ ꓔꓲꓹ ꓠꓬ ꓬꓲ ꓖꓳꓽ ꓡꓰ ꓥ ꓥ꓿ ꓙꓲ ꓢꓲ ꓠꓬꓲ ꓖꓳ ꓓꓱ ꓔꓲꓹ ꓠ ꓗꓹ ꓫꓵꓽ ꓥ꓿ ꓬꓲ ꓢꓲ ꓠꓬꓲ ꓖꓳ ꓓꓱ ꓔꓲꓹ ꓠ ꓗꓹ ꓫꓵꓽ ꓥꓳ ꓥ꓿ ꓡꓲ ꓕꓳ ꓕꓲ ꓕꓳ ꓗꓪ ꓠꓬ ꓫꓵꓽ ꓬꓰ ꓠ ꓗꓹ ꓡꓯ꓾ ꓢꓲ ꓒꓽ ꓔꓯ ꓙꓵꓻ ꓠ ꓗꓹ꓾ ꓓꓵꓽ ꓙ ꓒꓳꓹ ꓬꓲꓼ ꓡ ꓠ ꓗꓹ꓾ ꓢꓲ ꓒꓽ ꓔꓯ ꓬꓲ ꓠ ꓗꓹ꓿ ꓮ ꓟꓶ ꓡꓲ ꓠꓬ ꓫꓵꓽ ꓥ꓾ ꓖꓳ ꓓꓱ ꓔꓲꓹ ꓠ ꓗꓹ ꓥ ꓥ꓿ ꓙꓲ ꓗꓷ ꓢꓴ ꓕꓲ ꓣꓳ꓾ ꓬꓲ ꓗꓷ ꓢꓴ ꓕꓲ ꓣꓳ꓾ ꓠꓲꓹ ꓟ ꓡꓶꓸ ꓗꓷ ꓢꓴ ꓕꓲ ꓣꓳ ꓠꓬ ꓖꓳ ꓓꓱ ꓔꓲꓹ ꓠ ꓗꓹ ꓥ꓿ ꓟ-ꓕꓲ 28 ꓕꓱ 18 ꓗꓪ ꓐꓰ 20 ꓗꓪ ꓢꓲ ꓒꓽ ꓡꓰ ꓕꓵꓼ ꓪ ꓖꓶ ꓔ ꓟ ꓖꓳ ꓗꓪ ꓙꓳˍ ꓥ ꓥ꓿ ꓮ ꓕꓯ ꓖꓳ ꓓꓱ ꓔꓲꓹ ꓐꓯˍ ꓟ ꓕꓱ ꓕꓲ ꓧꓶꓽ ꓠꓬ ꓐ-ꓒ-ꓕꓲ-ꓣꓳ ꓗꓪ ꓙꓳ ꓡ ꓥ꓿ ꓐ-ꓒ-ꓕꓲ-ꓣꓳ꓾ ꓐ-ꓒ-ꓕꓲ-ꓣꓳ ꓐꓯˍ ꓟ ꓕꓱ ꓟ ꓠꓬ ꓮ ꓙꓬ ꓘꓴꓽ ꓮꓽ ꓚꓵ ꓒ ꓡꓰ ꓠ ꓔꓲꓹ ꓩꓴˍ ꓟ ꓔꓯ ꓐꓯˍ ꓥ ꓥ꓿ ꓔꓯ ꓥꓳ ꓐꓯ ꓠꓬ ꓮ ꓙꓬ ꓕꓲ ꓗꓶꓸ ꓡꓳ ꓗꓶꓸ ꓕꓲ ꓗꓶꓸ ꓗꓪ ꓑ ꓑ ꓕꓱ ꓡꓰ ꓔꓲꓹ ꓩꓴ ꓗꓷ ꓠꓬ ꓐ-ꓒ-ꓕꓲ-ꓣꓳ ꓐꓯˍ ꓫꓵ꓿ ꓮꓽ ꓙꓵ ꓔꓲꓹ ꓢꓲ ꓒ ꓡꓰ ꓝꓲ ꓠ ꓗꓹ ꓫꓵ꓿ ꓔꓲꓹ ꓗꓷ ꓥ ꓐꓯ ꓫꓵ ꓥ꓾ ꓔꓲꓹ ꓒ ꓡꓰ ꓝꓲˍ ꓟ ꓕꓱ ꓟ ꓔꓯ ꓐ-ꓒ-ꓕꓲ-ꓣꓳ ꓐꓯˍ ꓥ ꓥ꓿ ꓮꓽ ꓙꓵ ꓒ ꓡꓰ ꓕꓯ ꓢꓲ ꓐ-ꓒ-ꓕꓲ-ꓣꓳ ꓐꓯ ꓫꓵ꓿ ꓖꓳ ꓡꓱ ꓠꓬ ꓐ-ꓒ-ꓕꓲ-ꓣꓳ ꓐꓯˍ ꓟ ꓠꓬ ꓬꓲꓻ ꓙꓬ ꓗꓪ ꓔꓲꓹ ꓓꓵꓽ ꓡꓰ ꓟ ꓔꓯ ꓐ-ꓒ-ꓕꓲ-ꓣꓳ ꓐꓯˍ ꓟ ꓑꓶꓸ ꓓꓴ ꓣꓳ ꓢꓲ ꓒꓽ ꓬꓰ-ꓢꓴ ꓙꓲ-ꓢꓴ ꓡꓰ ꓔꓲꓹ ꓐꓯ ꓕꓯ ꓮ ꓡꓲ ꓔꓲꓹ ꓠ ꓗꓹ꓿ ꓕꓲ ꓟꓳꓻ ꓡꓱꓸꓼ ꓕꓲ ꓗꓳꓸ ꓓꓵ ꓡꓱꓸꓼ ꓒ ꓡꓰ ꓠ ꓛꓲ ꓔꓲꓹ ꓠ ꓗꓹ ꓫꓵꓽ ꓥ ꓥ꓿ ꓖꓳ ꓡꓱ ꓔꓲꓹ ꓟ ꓗꓪ ꓐꓰ ꓣꓳ ꓠꓬ ꓢꓲ ꓒꓽ ꓐꓰ ꓝꓱꓺ ꓡꓰˍ ꓥ ꓕꓱ ꓡꓱ ꓐꓯ ꓫꓵꓽ ꓥ꓿ ꓖ-ꓡ-ꓕꓲ-ꓬ 3 ꓕꓱ 27 ꓵ ꓡꓰˍ ꓥ꓿ ꓖ-ꓡ-ꓕꓲ-ꓬ 3 ꓕꓱ 27 ꓝꓲ꓿ ꓮ ꓡꓲ ꓐꓯ ꓠꓬ ꓖꓳ ꓓꓱ ꓔꓲꓹ ꓟ ꓗꓪ ꓐꓰ ꓙꓲ-ꓢꓴ ꓔꓯ ꓝꓱꓺ ꓡꓰ ꓟꓶ ꓢꓴ ꓠꓴ ꓪꓽ ꓮꓽ ꓙꓵ ꓠꓬ ꓪꓴꓸ ꓞꓲ ꓖꓪ ꓟ ꓡꓰ ꓐꓰ ꓙꓲ-ꓢꓴ ꓔꓯ ꓖꓪ ꓓꓴ꓿ ꓮ ꓟꓶ ꓢ ꓙꓲ-ꓢ-ꓡꓰ ꓗꓷ ꓐꓯ ꓙꓲ-ꓢꓴ ꓖꓳ ꓓꓱ ꓔꓲꓹ ꓙꓳ ꓥ꓿ ꓮꓽ ꓟ ꓔꓯ ꓙꓲ-ꓢꓴ ꓖꓳ ꓓꓱ ꓔꓲꓹ ꓥ꓿ ꓬꓰ-ꓢꓴ ꓔꓯ ꓙꓲ-ꓢꓴ ꓠꓬꓲ ꓬꓲꓻ ꓙꓬ ꓗꓪ ꓔꓲꓹ ꓕꓱ ꓡꓱ ꓐꓯ ꓫꓵꓽ ꓥ꓿ ꓖꓳ ꓓꓱ ꓕꓱ ꓟ ꓬꓲꓻ ꓙꓬ ꓗꓪ ꓔꓲꓹ꓿ ꓣꓳ ꓕꓱ ꓡꓱ ꓔꓲꓹ ꓗꓷ ꓢꓴ ꓠꓬ ꓮꓸ ꓫꓵ ꓖꓪ ꓟꓶ ꓡꓰ ꓐꓯ꓿ ꓙꓲ-ꓢꓴ ꓔꓯ ꓖꓪ ꓟꓶ ꓡꓰꓳ꓿ ꓕꓯ ꓟꓽ ꓔꓲꓹ ꓔꓲꓹ ꓙꓲ-ꓢꓴ ꓔꓯ ꓟꓽ ꓖꓪ ꓟꓶ ꓡꓰ ꓐꓯ ꓟ ꓬꓲ ꓟꓸ ꓟꓲ ꓕꓲ ꓡꓰ ꓗꓹ ꓫꓵꓽ ꓥ꓿ ꓣꓳ ꓙꓲ-ꓢꓴ ꓠꓬꓲ ꓖꓳ ꓓꓱ ꓔꓲꓹ ꓗꓷ ꓕꓯ ꓙꓲ-ꓢꓴ ꓔꓯ ꓐꓴ ꓞꓶꓽ ꓖꓪ ꓟ ꓡꓰ ꓐꓰ ꓖꓪ ꓟꓶ ꓡꓰ ꓐꓯ ꓕꓯ ꓣꓳ ꓠꓬ ꓙꓲ-ꓢꓴ ꓠꓯꓸꓼ ꓗꓪ ꓔꓲꓹ ꓟꓶ ꓡꓰꓳ ꓕꓱ ꓡꓱ ꓐꓯ ꓫꓵꓽ꓿ ꓕꓱ ꓡꓱ ꓧꓶꓸ ꓟ ꓖꓳ ꓓꓱ ꓔꓲꓹ ꓫꓵꓽ ꓥ ꓟꓽ ꓥ꓿ ꓧꓶꓸ ꓕꓯ ꓠ ꓖꓼ ꓔꓳꓹ ꓜꓳ ꓐꓯ ꓫꓵꓽ ꓡꓰ ꓑ ꓙꓽ ꓝꓳˍ ꓥ꓿ ꓖꓳ ꓓꓱ ꓔꓲꓹ ꓟ ꓕꓲ ꓮꓸ ꓙꓬ ꓗꓪ ꓚꓳ ꓕꓲ ꓠ ꓖꓼ ꓕꓲ ꓡꓰ ꓔꓳꓹ ꓕꓽ ꓢꓲ ꓖꓳ ꓓꓱ ꓔꓲꓹ ꓔꓳ ꓫꓵꓽ ꓥ ꓕꓱ ꓡꓱ ꓐꓯ ꓫꓵꓽ ꓕꓲ ꓜꓴꓻ ꓓꓳ ꓡ ꓥ ꓥ꓿ ꓮ ꓕꓯ ꓮ ꓟꓶ ꓓꓳ ꓮ ꓟꓶ ꓙꓳˍ ꓟ ꓮ ꓙꓬ ꓧꓶ ꓜꓴˍ ꓟꓲ ꓕꓱ ꓙꓳˍ ꓥ ꓥ꓿ ꓮ ꓙꓬ ꓧꓶˍ ꓟ ꓮ ꓙꓬ ꓧꓶˍ ꓐꓯˍ ꓟ ꓕꓱ ꓕꓲ ꓘꓶꓽ ꓟ ꓟꓽ ꓥ꓿ ꓟꓸ ꓟꓬꓽ ꓙꓳˍ ꓕꓲ ꓘꓶꓽ ꓟ ꓟꓽ ꓥ ꓐꓯ ꓫꓵꓽ ꓥ꓿ ꓮ ꓕꓯ ꓮ ꓙꓬ ꓧꓶˍ ꓟ ꓕꓱ ꓕꓲ ꓘꓶꓽ ꓠꓬ ꓮꓽ ꓠꓱ ꓕꓯ ꓔꓲ ꓒ ꓦꓬꓼ ꓠꓬꓲ ꓗꓪ ꓐꓯˍ ꓥꓳ ꓐꓯ ꓠꓬ ꓔꓲ ꓒ ꓐꓴ ꓘꓶꓽ ꓫꓵꓽ ꓝꓲꓸ ꓖꓶ ꓟꓲꓽ ꓙꓬ ꓗꓪ ꓙꓰˍ ꓕꓯ ꓠꓬ ꓬꓲ ꓫꓵꓽ ꓕꓱ ꓟ ꓧꓶˍ ꓫꓵꓽ ꓥ꓿ ꓮ ꓟ ꓠꓬ ꓠꓱ ꓕꓯ ꓠꓬ ꓖꓳ ꓡꓱ ꓬꓰˍ ꓫꓵꓽ꓿ ꓖꓳ ꓡꓱ ꓟꓲ ꓢꓲ ꓒꓽ ꓬꓰ-ꓢꓴ ꓦꓬꓼ ꓠꓬꓲ ꓛꓲ ꓡ ꓕꓯ ꓬꓳ-ꓦ ꓠꓬ ꓗꓳ ꓓꓵꓽ ꓔꓲꓹ ꓖꓶ ꓔꓬ ꓥ꓿ ꓬꓳ-ꓦ ꓡꓰ ꓔꓬ ꓟ ꓠꓬ ꓙꓲ-ꓢꓴ ꓕꓵꓼ ꓪ ꓟꓽ ꓥ꓿ ꓬꓳ-ꓦ ꓡꓰ ꓔꓬ ꓟ ꓠꓬ ꓠꓲꓹ ꓟ ꓡꓶꓸ ꓗꓷ ꓓꓵꓽ ꓙ ꓒꓳꓹ ꓬꓲꓼ ꓡꓺꓳ꓿ ꓟꓲꓽ-ꓢ-ꓬ ꓔꓯ ꓘꓴꓻ ꓣꓴ ꓠꓹ ꓟ ꓙꓽ ꓖꓶ ꓔꓳ ꓐꓯˍ ꓟ ꓢꓷꓸ ꓡꓰ ꓓꓴ ꓔꓲꓹ ꓔ ꓫꓵꓽ꓿ ꓕꓱ ꓟ ꓑꓶꓸ ꓓꓴ ꓬꓰ-ꓢꓴ ꓡꓰ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓔꓲꓹ ꓠ ꓗꓹ ꓡꓳ ꓐꓯˍ ꓟ ꓠꓬ ꓬꓰ-ꓢꓴ ꓫꓵꓻ ꓢꓲ ꓢꓯꓸ ꓡ ꓗꓸ ꓠꓯꓸ ꓥ ꓥ꓿ ꓔꓯ ꓥꓳꓽ ꓐꓯˍ ꓕꓯ ꓬꓰ-ꓢꓴ ꓟꓽ ꓫꓵꓻ ꓧꓶꓸ ꓕꓯ ꓗꓪ ꓕꓲ ꓗꓪ ꓡ ꓞꓳ ꓔꓯ ꓔꓱꓹ ꓠꓬꓲ ꓥ꓿ ꓬꓰ-ꓢꓴ ꓟꓽ ꓫꓵꓻ ꓧꓶꓸ ꓕꓯ ꓗꓪ ꓟ ꓘꓶꓽ ꓫꓵꓽ ꓡꓵ ꓗꓪ ꓟ ꓡ ꓞꓳ ꓟꓽ ꓫꓵꓻ ꓫꓵꓻ ꓓꓯ ꓢꓴ ꓡꓰ ꓠꓬꓲꓽ ꓣꓳ ꓙꓳ ꓥ ꓥ ꓟꓴꓽ ꓗꓪ ꓗꓪ ꓠꓲꓹ ꓐꓯ ꓮꓽ ꓟꓬꓹ ꓣꓳ ꓗꓳ ꓓꓵꓽ ꓔꓲꓹ ꓟꓽ ꓔꓬ꓾ ꓟꓽ ꓔꓲꓹ ꓔ ꓥ꓿ ꓚꓬꓴ ꓟꓶˍ ꓟꓽ ꓚꓬꓴ ꓟꓶˍ꓾ ꓚꓬꓴ ꓟꓶˍ ꓥ ꓥ꓿ ꓬꓲꓽ-ꓡꓲ-ꓬ ꓠꓴ ꓟꓳ-ꓫꓲ ꓶ ꓠꓴ ꓬꓲꓽ-ꓡꓲ-ꓬ ꓟꓲ ꓬꓰ-ꓢꓴ ꓔꓯ ꓒꓬꓱꓽ ꓑꓶꓸ ꓡꓰˍ ꓟ ꓗꓪ ꓫꓸ ꓕꓱ ꓡꓯꓽ ꓘꓳ ꓔꓬ ꓥ ꓥ꓿ ꓟꓴꓽ ꓗꓪ ꓗꓪ ꓚꓬꓴ ꓬꓯꓼ ꓡ ꓫꓵꓽ꓿ ꓚꓬꓴ ꓟꓶˍ ꓟ ꓬꓲ ꓢꓷꓸ ꓡꓰ ꓓꓴ ꓥ ꓫꓵꓽ꓿ ꓚꓬꓴ ꓟꓶ ꓗꓷ ꓢꓴ ꓡ ꓞꓳ ꓥ ꓫꓵꓽ꓿ ꓖꓳ ꓡꓱ ꓟꓲ ꓗꓳ ꓓꓵꓽ ꓟꓽ ꓔꓲꓹ ꓔ ꓫꓵꓽ꓿ ꓬꓰ-ꓢꓴ ꓡꓯꓼ ꓐꓳ ꓔꓶꓸ ꓓꓴ ꓗꓪ ꓫꓬꓹ ꓗꓪ ꓛꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓗꓳ ꓓꓵꓽ ꓔꓲꓹ ꓐꓯˍ ꓟ ꓟꓽ ꓟꓸ ꓔ ꓥ꓿ ꓖꓳ ꓡꓱ ꓟꓲ ꓬꓰ-ꓢꓴ ꓟꓽ ꓫꓵꓻ ꓧꓶꓸ ꓕꓯ ꓗꓪ ꓔꓲꓹ ꓔꓬ ꓢꓴ ꓠꓬ ꓬꓳ-ꓦ ꓕꓲ ꓣꓳ ꓙꓳˍ ꓫꓵꓽ꓿ ꓗꓳ ꓓꓵꓽ ꓔꓲꓹ ꓢꓴ ꓮ ꓕꓯ ꓬꓲ ꓔꓲꓹ ꓔ ꓟ ꓠꓬ ꓢꓲꓽ ꓫꓬ ꓟ ꓦ ꓟꓶ ꓠꓹ ꓟ ꓔꓲꓹ ꓔ ꓫꓵꓽ ꓟꓽ ꓥ꓿ ꓫꓬꓹ ꓦꓵ ꓟꓶ ꓠꓹ ꓟ ꓔꓲꓹ ꓔ ꓫꓵꓽ ꓖꓴ ꓟꓽ ꓥ꓿ ꓓꓵꓽ ꓙ ꓒꓳꓹ ꓬꓲꓼ ꓡꓺꓳ ꓐꓯˍ ꓟ ꓢꓷꓸ ꓡꓰ ꓓꓴ ꓔꓲꓹ ꓠꓬꓲ ꓫꓵꓽ ꓥ ꓥ꓿ ꓮ ꓕꓯ ꓖꓳ ꓟ ꓗꓸ ꓠꓯꓸ ꓢꓲ ꓒꓽ ꓬꓰ-ꓢꓴ ꓠꓬ ꓫꓵꓻ ꓢꓲ ꓢꓯꓸ ꓡ ꓕꓯ ꓟꓲ ꓠꓯ ꓗꓪ 40 ꓠꓬꓲ ꓕꓱ ꓡꓱ ꓔꓬ ꓥ ꓥ꓿ 40 ꓠꓬꓲ ꓔꓬ ꓕꓯ ꓢꓲˍ ꓡꓰ ꓗꓳ ꓓꓵꓽ ꓔꓲꓹˍ ꓟ ꓟꓸ ꓟꓲ ꓟꓸ ꓖꓶˍ ꓥ ꓥ꓿ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓗꓳ ꓓꓵꓽ ꓔꓲꓹ꓿ ꓟ-ꓕꓲ-ꓕꓳ ꓶ 28 ꓕꓱ ꓥ 18 ꓗꓪ ꓐꓰ 20 ꓝꓲꓸ ꓗꓪ ꓐꓯ ꓔ ꓟ ꓠꓬ ꓦꓬꓼ ꓠꓬꓲ ꓕꓱ ꓟ ꓠꓯꓸꓼ ꓗꓪ ꓟꓸ ꓖꓶ ꓔ ꓫꓵꓽ꓿ ꓮ ꓕꓯ ꓕꓱ ꓟ ꓗꓸ ꓠꓯꓸ 10 ꓠꓬꓲ ꓬꓰ-ꓢꓴ ꓡꓰ ꓟꓸ ꓖꓶ ꓗꓷ ꓗꓸ ꓠꓯꓸ ꓟꓴꓽ ꓗꓪ ꓓꓯ ꓙꓰ ꓗꓸ ꓠꓯꓸ 10 ꓠꓬꓲ ꓮꓸ ꓫꓵ ꓠꓬꓲ ꓛꓲ ꓡ꓿ 50 ꓠꓬꓲ ꓑꓮꓲ ꓛꓲ ꓡ ꓥ ꓥ꓿ 50 ꓠꓬꓲ ꓑꓮꓲ ꓛꓲ ꓡ ꓕꓯ ꓢꓲ ꓡꓰ ꓪꓴ-ꓢ ꓬꓲ ꓦ ꓬꓯꓼ ꓡ ꓥ ꓥ꓿ ꓬꓰ-ꓢꓴ ꓡꓰ ꓠꓴ ꓪꓽ ꓔꓯ ꓕꓯꓽ ꓢꓲ ꓗꓪ ꓐꓰ ꓪꓽ ꓠꓬꓲˍ ꓟ ꓟꓽ ꓟꓶ ꓡꓰ ꓔ ꓑꓳꓸ ꓟꓽ ꓖꓶ ꓡ ꓔ ꓑꓳꓸ ꓙꓱ-ꓣꓴ-ꓢ-ꓡꓱ ꓗꓪ ꓔꓬ ꓕꓱ ꓡꓱ ꓐꓯˍ ꓟ ꓑꓶꓸ ꓓꓴ ꓪꓽ ꓠꓬ 10 ꓠꓬꓲ ꓠꓯꓸꓼ ꓗꓪ ꓠꓬ ꓙꓱ-ꓣꓴ-ꓢ-ꓡꓱ ꓗꓪ ꓡꓰ ꓔꓬ ꓫꓵꓽ ꓪꓽ ꓘꓴ ꓔꓬ ꓫꓵꓽ꓿ ꓮ ꓕꓯ 10 ꓠꓬꓲ ꓬꓰ-ꓢꓴ ꓓꓯ ꓙꓰ ꓗꓸ ꓠꓯꓸ 10 ꓠꓬꓲ ꓕꓯ 50 ꓠꓬꓲ ꓑꓮꓲ ꓦꓬꓼ ꓠꓬꓲ ꓛꓲ ꓡ ꓕꓯ ꓪꓴ-ꓢ ꓡꓰ ꓬꓲ ꓦ ꓧꓳꓸ ꓧꓳꓽ ꓖꓶ ꓩꓴ ꓡꓳ ꓥ꓾ ꓢꓲꓽ ꓫꓬ ꓟ ꓦ ꓖꓶ ꓩꓴ ꓡꓳ꓿ ꓖꓶ ꓩꓴ ꓡ ꓟ ꓕꓱ ꓕꓲ ꓠꓬꓲ ꓗꓪ ꓖꓳ ꓓꓱ ꓔꓲ ꓢꓴ ꓙꓳ ꓟꓽ ꓙꓳ꓿ ꓮ ꓟꓬ ꓣꓳ ꓙꓳˍ ꓐꓯ ꓔ꓿ 3000 ꓣꓳ ꓙꓳˍ ꓥ꓾ ꓞꓳ ꓑ ꓤ 3000 ꓣꓳ ꓙꓳˍ ꓥ ꓕꓱ ꓡꓱ ꓐꓯˍ ꓫꓵꓽ꓿ ꓕꓱ ꓟ ꓠꓬ ꓬꓰ-ꓢꓴ ꓕꓵꓼ ꓪ ꓔꓯ ꓛꓳ ꓢꓲ ꓔꓲ ꓔ ꓫꓵꓽ꓿ ꓝꓮꓲ ꓕꓲ ꓟ ꓠꓴ ꓪꓽ ꓵ ꓟꓶ ꓕꓽ ꓠꓬ ꓵ ꓟꓶ ꓝꓲˍ ꓥꓳ ꓥ꓿ ꓝꓲ ꓓꓴ ꓕꓳ ꓶ ꓝꓲ ꓓꓴ 19 ꓕꓱ ꓗꓪ ꓒꓳ-ꓡꓳ ꓡꓰ ꓔꓲ ꓖꓶˍ ꓫꓵꓽ ꓕꓲ ꓧꓳꓽ ꓙꓳˍ ꓥ ꓥ꓿ ꓝꓲ ꓓꓴ 19 ꓕꓱ ꓗꓪ ꓒꓳ-ꓡꓳ ꓬꓲ-ꓩꓴ-ꓢꓳ ꓗꓪ ꓛꓲ ꓡ ꓕꓯ ꓬꓳ-ꓦ ꓡꓰ ꓖꓳ ꓓꓱ ꓔꓲ ꓖꓶ ꓔ ꓢꓴ ꓕꓲ ꓜꓴ ꓜꓲꓽ ꓡꓳ ꓙꓳ꓿ 12 ꓣꓳ ꓛꓲ ꓕꓲ ꓜꓴ ꓥ ꓕꓱ ꓡꓱ ꓐꓯ ꓔ ꓥ꓿ ꓮ ꓕꓯ ꓕꓱ ꓕꓲ ꓜꓴ ꓟ ꓔꓯ ꓒꓳ-ꓡꓳ ꓡꓰ ꓐꓯ ꓕꓯ ꓠꓴ ꓪꓽ ꓢꓲꓽ ꓫꓬ ꓟ ꓦ ꓟꓶ ꓗꓷ ꓡ ꓕꓱ ꓡꓱ ꓐꓯ ꓕꓯ ꓟꓽ ꓑ ꓙꓽ ꓠꓬꓲ ꓙꓳ꓿ ꓬꓳ-ꓦ ꓠꓬ ꓢꓲꓽ ꓫꓬ ꓟ ꓦ ꓡꓰ ꓔꓲ ꓖꓶ ꓢꓴ ꓟꓽ ꓥ ꓥ꓿ ꓬꓲꓻ ꓙꓬ ꓡꓰ ꓔꓲ ꓖꓶ ꓔꓬ ꓫꓵꓽ꓿ ꓪꓴꓸ ꓠꓬ ꓒꓳ-ꓡꓳ ꓡꓰ ꓐꓯ ꓠꓬ ꓠꓴ ꓪꓽ ꓔꓯ ꓟ ꓡꓰ ꓔꓲ ꓖꓶ ꓔ ꓐꓯ ꓕꓯ ꓬꓳ-ꓦ ꓡꓰ ꓔꓲ ꓖꓶ ꓔ ꓥ ꓕꓱ ꓡꓱ ꓐꓯ ꓫꓵꓽ꓿ ꓪꓴꓸ ꓠꓬ ꓒꓳ-ꓡꓳ ꓡꓰ ꓪꓽ ꓔꓯ ꓬꓰ-ꓢꓴ ꓟꓸ ꓟꓲ ꓟꓸ ꓖꓶ ꓢꓲ ꓠꓬꓲ ꓬꓰ-ꓢꓴ ꓟꓲ ꓗꓪ ꓐꓰ ꓕꓲ ꓧꓪꓹ ꓔꓲ ꓖꓶˍ ꓥ ꓥ꓿ ꓔꓲ ꓖꓶ ꓗꓷ ꓗꓸ ꓠꓯꓹ ꓮꓸ ꓫꓵ ꓟꓶ ꓡꓰꓳ ꓐꓯˍ꓾ ꓢꓲꓽ ꓫꓬ ꓟ ꓦ ꓟꓶ ꓡꓰꓳ ꓕꓱ ꓡꓱ ꓐꓯˍ ꓫꓵꓽ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓔꓯ ꓙꓲ ꓗꓷ ꓢꓴ ꓬꓰ-ꓢꓴ ꓬꓲ ꓓꓳꓽ ꓔꓯ ꓑ ꓙꓽ ꓢꓲ ꓠꓬꓲ ꓟꓷꓽ ꓠꓷꓹ ꓡꓰ ꓬꓲ ꓗꓷ ꓢꓴ ꓮ ꓡꓲ ꓕꓲ ꓣꓳ ꓥ ꓟꓲ ꓖꓳ ꓓꓱ ꓔꓲꓹˍ ꓥ ꓥ꓿ ꓮꓽ ꓙꓬ ꓗꓪ ꓔꓲꓹˍ ꓫꓵꓽ꓿ ꓮꓽ ꓙꓬ ꓔꓲꓹ ꓗꓷ ꓢꓴ ꓕꓱ ꓟ ꓠꓬ ꓦ ꓗꓪ ꓫꓬꓹ ꓦꓵ ꓗꓷꓳ꓾ ꓡꓽ ꓞꓳ ꓬꓲ ꓫꓵꓼ ꓒꓬꓱꓼ ꓡꓳ ꓕꓱ ꓡꓱ ꓐꓯˍ ꓟ ꓬꓲ ꓗꓸ ꓚꓵ ꓥ ꓥ꓿ ꓮ ꓠ ꓠꓬꓲ ꓓꓴ ꓙꓳˍ꓿ ꓛꓲ ꓐꓯ ꓠꓬ ꓣꓳ ꓟ ꓔꓯ ꓪꓰ ꓬꓲꓼ ꓤ ꓠꓬꓲ ꓤ ꓣꓳ ꓟ ꓢꓴ ꓕꓱ ꓟ ꓥ꓿ ꓬꓲ ꓪꓽ ꓦꓲ ꓡꓲ ꓟꓳꓽ ꓟꓽ ꓢꓷꓸ ꓪꓰ ꓫꓵꓽ ꓗꓷ ꓟꓽ ꓥ꓿ ꓮ ꓡꓲ ꓐꓯ ꓬꓲ ꓪꓽ ꓢꓲꓽ ꓫꓬ ꓕꓳ ꓶ ꓗꓴ ꓟ ꓠꓽ ꓠꓲ ꓖꓳ ꓓꓱ ꓔꓲ ꓐꓯ ꓠꓽ ꓠꓲ ꓮꓽ ꓠꓱ ꓟꓯꓹ ꓡꓲ ꓐꓰ ꓕꓱ ꓡꓱ ꓗꓴ ꓔ ꓪꓴ ꓟ ꓓꓳ꓿ ꓬꓲ ꓪꓽ ꓡꓰ ꓮ ꓡꓲ ꓕꓯ ꓕꓲ ꓡꓰ ꓗꓷ ꓡꓰ ꓟꓲ ꓐꓯ ꓓꓴ ꓟ ꓡꓰ ꓓꓵꓽ ꓙꓽ ꓓꓴ ꓟ ꓙꓳ꓿ ꓕꓯ ꓮꓽ ꓙꓵ ꓧꓶ ꓠꓴ ꓕꓯ ꓧꓶ ꓕꓯ ꓐꓯ ꓡꓰ ꓥ꓿ ꓬꓰ-ꓢꓴ ꓡꓰ ꓐꓯˍ ꓟ ꓠꓬ ꓔꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓔꓲ ꓕꓱ ꓡꓱ ꓐꓯ ꓔ ꓥ꓿ ꓮ ꓕꓽ ꓖꓳ ꓟ ꓠꓬ ꓕꓵꓼ ꓪ ꓔꓴ ꓗꓪ ꓬꓳ-ꓦ ꓡꓰ ꓔꓲ ꓔꓬ ꓟ ꓠꓬ ꓠꓲꓹ ꓟ ꓡꓶꓸ ꓟ ꓢꓷꓸ ꓡꓰ ꓓꓴ ꓡꓰ ꓥ ꓟ ꓑꓶꓸ ꓓꓴ ꓕꓱ ꓕꓲ ꓧꓳꓽ ꓔꓯ ꓠꓬ ꓝꓮꓲ ꓕꓲ ꓧꓪꓸ ꓔꓲ ꓖꓶ ꓠ ꓗꓹ ꓫꓵꓽ꓿ ꓮꓸ ꓙꓬ ꓧꓶꓸ ꓟ ꓕꓱ ꓟ ꓠꓬ ꓮ ꓓ ꓢ ꓦꓬꓼ ꓖꓼ ꓡꓯꓼ ꓖꓼ ꓙꓲ ꓥ꓿ ꓮ ꓓ ꓢ ꓦꓬꓼ ꓖꓼ ꓡꓯꓼ ꓖꓼ ꓙꓲ ꓗꓪ ꓚꓳ ꓢꓲ ꓠꓬꓲ ꓪꓴꓸ ꓔꓴ ꓡ ꓥ ꓥ꓿ ꓮ ꓡꓲ ꓐꓯ ꓠꓬ ꓬꓰ-ꓢꓴ ꓙꓲ-ꓢꓴ ꓔꓯ ꓙꓲ-ꓢꓴ ꓐꓴ ꓠꓬ ꓙꓲ-ꓣꓴ-ꓢ-ꓡꓱ ꓗꓪ ꓐꓰ ꓬꓲ ꓐꓽ ꓗꓪ ꓕꓱ ꓡꓱ ꓚ ꓛꓱ ꓙꓰˍ ꓕꓯ ꓠꓻ ꓢꓴ ꓒꓬꓽ ꓢꓴ ꓦ ꓡꓱ ꓡ ꓟ ꓙꓳ ꓥ꓿ ꓮ ꓙꓰ ꓟꓽ ꓙꓳ ꓟꓵꓽ ꓗꓪ ꓦ ꓡꓱ ꓡ ꓢꓴ ꓙꓳ꓾ ꓕꓳ ꓑꓹ ꓓꓰ ꓟꓵꓽ ꓗꓪ ꓦ ꓡꓱ ꓡ ꓢꓴ ꓙꓳ ꓕꓱ ꓗꓷ ꓡꓰ ꓕꓯ ꓧꓳꓽ ꓢꓲ ꓒꓴ ꓖꓪꓽ ꓙꓱ ꓡꓯꓽ ꓘꓳ ꓫꓵꓽ ꓥ ꓥ꓿ ꓧꓳꓽ ꓢꓲ ꓒꓴ ꓖꓪꓽ ꓙꓱ ꓡꓯꓽ ꓘꓳ ꓢꓲ ꓠꓬꓲ ꓕꓱ ꓟ ꓠꓬ ꓖꓳ ꓓꓱ ꓔꓬ ꓐꓷ ꓫꓵꓻ ꓡ ꓠ ꓔ ꓥ ꓕꓱ ꓐꓯ ꓥ꓿ ꓠꓻ ꓢꓲ ꓫꓵꓻ ꓡ ꓫꓵꓻ ꓡ ꓔ ꓠꓬ ꓮ ꓝꓮꓲ ꓠꓬ ꓙꓬ ꓝꓲ ꓥꓳ ꓐꓯ ꓠꓬ ꓪ ꓜꓲ ꓔꓲꓹ ꓟꓽ ꓓꓳ ꓥ꓿ ꓫꓵꓻ ꓡ ꓥꓳ꓿ ꓝꓮꓲ ꓕꓲ ꓘꓶꓽ ꓠꓬ ꓬꓲꓻ ꓙꓬ ꓟꓽ ꓙꓳ ꓟꓵꓽ ꓗꓪ ꓗꓹ ꓕꓯ ꓖꓳ ꓓꓱ ꓔꓲꓹ ꓓꓴ ꓟꓽ ꓙꓳ꓿ ꓮ ꓙꓰ ꓟꓽ ꓡꓳꓼ ꓓꓳꓻ ꓓꓴ ꓡꓰ ꓟꓽ ꓡꓳꓼ ꓠꓬ ꓔꓲꓹ ꓓꓴ ꓟꓽ ꓙꓳ ꓥ꓿ ꓟꓽ ꓙꓳ ꓟ ꓑꓶꓸ ꓓꓴ ꓧꓶꓸ ꓟ ꓬꓰ ꓡꓯ ꓐꓯˍ ꓟ ꓖꓪꓽ ꓙꓱ ꓡꓯꓽ ꓘꓳ ꓢꓲ ꓠꓬꓲ ꓬꓰ ꓩꓴ ꓡ ꓫꓵꓽ ꓥ ꓥ꓿ ꓘꓴ ꓜꓲ ꓞꓳ ꓘꓳꓼ ꓪ ꓔꓱ ꓡꓱ ꓬꓰ ꓩꓴ ꓡ ꓫꓵꓽ꓿ ꓖꓳ ꓕꓯ ꓠꓬꓲꓸ ꓠꓬꓲ ꓟ ꓦꓬꓼ ꓠꓬꓲ ꓗꓪˍ ꓟꓲ ꓕꓲ ꓕꓲ ꓡꓲꓽ ꓟ ꓔꓯ ꓛꓳ ꓔꓬ ꓫꓵꓽ ꓒꓵꓽ ꓒ ꓡꓲꓽ ꓗꓷ ꓬꓰ ꓫꓵꓽ ꓕꓱ ꓟ ꓠꓬ ꓢꓲꓽ ꓫꓬ ꓕꓳ ꓶ ꓗꓪ ꓙꓳˍ ꓟ ꓬꓲ ꓡꓲꓽ ꓟꓽ ꓥ꓿ ꓔꓯ ꓥꓳꓽ ꓐꓯ ꓠꓬ ꓬꓲ-ꓢꓷ-ꓡꓰ ꓐꓴ ꓢ-ꓓꓴ-ꓗꓷ ꓒ-ꓡꓲ-ꓢꓷ ꓐꓴ ꓡꓯꓼ ꓒꓯꓹ ꓟꓽ ꓞꓲꓽ ꓙ ꓟꓽ ꓜꓽ ꓕꓱ ꓐꓯˍ ꓥ꓿ ꓢꓲꓽ ꓫꓬ ꓕꓳ ꓶ ꓠꓬ ꓟꓽ ꓙꓳ ꓫꓵꓽ꓿ ꓟꓳ-ꓫꓲ ꓙꓲꓽ ꓗ ꓗꓪ ꓡꓯꓼ ꓒꓯꓹ ꓞꓲꓽ ꓢꓲ ꓜꓽ ꓜꓽ ꓐꓯˍ ꓟ ꓟꓽ ꓙꓳ ꓫꓵꓽ꓿ ꓖꓳ ꓡꓱ ꓥ ꓟꓲ ꓒꓵꓽ ꓒ ꓐꓴ ꓠꓬ ꓡꓯꓼ ꓒꓯꓹ ꓞꓲꓽ ꓠ ꓗꓹ ꓠ ꓢꓲꓽ ꓫꓬ ꓠ ꓔ ꓥ ꓐꓯˍ ꓟ ꓬꓲ ꓡꓲꓽ ꓕꓱ ꓡꓱ ꓣꓱꓽ ꓔꓬ ꓫꓵꓽ꓿ ꓬꓰ-ꓢꓴ ꓛꓳꓽ ꓒꓯꓹ ꓐꓴ ꓡꓯꓼ ꓒꓯꓹ ꓟꓽ ꓞꓲꓽ ꓞꓲꓽ ꓜꓽ ꓜꓽ ꓕꓯ ꓠꓬ ꓕꓼ ꓔꓬ ꓫꓵꓽ꓿ ꓒꓵꓽ ꓒ ꓡꓲꓽ ꓐꓰ ꓢꓲꓽ ꓫꓬ ꓕꓳ ꓶ ꓟ ꓔꓲ ꓪꓴꓸ ꓔꓲ ꓪꓴꓸ ꓔꓲ ꓗꓷ ꓔ ꓫꓵꓽ꓿ ꓮ ꓟꓶ ꓘꓴ ꓜꓲ ꓞꓳ ꓮꓽ ꓟꓬꓹ ꓗꓪ ꓟꓲ ꓒꓵꓽ ꓒ ꓐꓴ ꓗꓪ ꓚꓳ ꓬꓲ ꓩꓴ ꓡ ꓟ ꓬꓲ ꓡꓲꓽ ꓕꓱ ꓟ ꓔꓯ ꓛꓳ ꓔꓬ ꓟ ꓮꓽ ꓟꓬꓹ ꓙꓳ ꓥ ꓥ꓿ ꓡꓯꓼ ꓒꓯꓹ ꓝꓸ ꓙꓲꓽ ꓪꓽ ꓙꓳ ꓢꓴ꓾ ꓖꓳ ꓓꓱ ꓔꓲꓹ ꓙꓲꓽ ꓪꓽ ꓙꓳ ꓢꓴ꓾ ꓑ ꓑ ꓖꓶ ꓙꓲꓽ ꓪꓽ ꓙꓳ ꓢꓴ꓾ ꓡꓯꓼ ꓒꓯꓹ ꓚꓰ ꓟꓸ ꓒ ꓐꓯˍ ꓟ ꓔꓴ ꓢꓲꓽ ꓫꓬ ꓕꓳ ꓶ ꓟꓽ ꓙꓳ꓿ ꓡꓯꓼ ꓒꓯꓹ ꓚꓰ ꓔ ꓢꓲ ꓑ ꓑ ꓖꓶ꓾ ꓡꓯꓼ ꓒꓯꓹ ꓝꓸ ꓖꓶ꓾ ꓖꓳ ꓓꓱ ꓔꓲꓹ ꓖꓶ ꓕꓱ ꓡꓱ ꓐꓯˍ ꓟ ꓟꓸ ꓟꓲꓽ ꓗꓪ ꓟꓽ ꓙꓳ ꓫꓵꓽ꓿ ꓟꓽ ꓙꓳ ꓖꓳ ꓡꓱ ꓟꓲ ꓖꓳ ꓡꓱ ꓬꓰ ꓔꓬ ꓟ ꓙꓳ ꓫꓵꓽ꓿ ꓕꓱ ꓟ ꓠꓬ ꓒꓵꓽ ꓒ ꓐꓴ ꓗꓪ ꓚꓳ ꓡ ꓫꓵꓽ꓿ ꓮꓽ ꓠꓱ ꓕꓯ ꓟ ꓦ ꓡꓱ ꓢꓴ ꓐꓴ ꓕꓱ ꓡꓱ ꓬꓰ ꓩꓴ ꓡ ꓟ ꓑꓶꓸ ꓓꓴ ꓠꓬꓲꓸ ꓠꓬꓲˍ ꓟꓲ ꓡꓲꓽ ꓕꓱ ꓟ ꓛꓳ ꓔꓬ ꓫꓵꓽ꓿ ꓢꓲꓽ ꓫꓬ ꓕꓳ ꓶ ꓥ ꓐꓯ ꓕꓯ ꓟꓽ ꓥ꓿ ꓢꓲꓽ ꓫꓬ ꓕꓳ ꓶ ꓗꓪ ꓙꓳ ꓐꓯ ꓠꓬ ꓟꓽ ꓙꓳ꓿ ꓟꓽ ꓬꓰ ꓔꓬ ꓐꓯ ꓕꓯ ꓬꓰ ꓔꓬ ꓫꓵꓽ꓿ ꓕꓱ ꓡꓱ ꓫꓵꓽ ꓡꓲꓽ ꓘꓴ ꓜꓲ ꓞꓳ ꓗꓪ ꓟꓬ ꓙꓳ ꓥ ꓥ꓿ ꓖꓳ ꓡꓱ ꓟꓲ ꓢꓲ ꓒꓽ ꓡꓰ ꓣꓳ ꓔꓯ ꓖꓶ ꓔ ꓟ ꓠꓬ ꓖꓳ ꓓꓱ ꓔꓲꓹ ꓐꓯˍ ꓟ ꓠꓬ ꓕꓵꓼ ꓪ ꓥ꓿ ꓢꓲ ꓒꓵꓽ ꓒ ꓡꓲꓽ ꓟꓽ ꓥ ꓐꓯ ꓫꓵꓽ ꓥ꓿ ꓒꓵꓽ ꓒ ꓐꓴ ꓗꓪ ꓚꓳ ꓡ ꓫꓵꓽ ꓬꓲ ꓡꓲꓽ ꓟꓽ ꓥ꓿ ꓢꓲ ꓒꓽ ꓬꓰ-ꓢꓴ ꓡꓰ ꓖꓶ ꓔ ꓟ ꓕꓵꓼ ꓪ ꓥ ꓫꓵꓽ꓿ ꓮ ꓕꓯ ꓢꓲ ꓒꓽ ꓑ ꓑ ꓙꓽˍ ꓟ ꓟꓲ ꓕꓵꓼ ꓪ꓿ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓕꓱ ꓡꓱ ꓐꓯˍ ꓫꓵꓽ꓿ ꓕꓱ ꓡꓱ ꓬꓰ ꓐꓯˍ ꓟ ꓠꓬ ꓝꓲ ꓘꓶꓽ ꓕꓵꓼ ꓪ ꓥ ꓫꓵꓽ꓿ ꓖꓳ ꓡꓱ ꓠꓬꓲ ꓖꓳ ꓓꓱ ꓔꓲꓹˍ ꓟ ꓟꓲ ꓮ ꓐ ꓐ ꓮ ꓐꓲ ꓢꓲꓽ ꓫꓬ ꓟ ꓦ ꓟꓲ ꓗꓪ ꓐꓰ ꓔꓲꓹ ꓐꓯˍ ꓕꓯ ꓕꓵꓼ ꓪ ꓥ ꓫꓵꓽ꓿ ꓮ ꓕꓯ ꓕꓵꓼ ꓪ ꓕꓱ ꓟ ꓠꓬ ꓒꓵꓽ ꓛꓳ ꓠ ꓗꓹ꓿ ꓕꓵꓼ ꓪ ꓕꓱ ꓟ ꓟꓽ ꓒꓵꓽ ꓛꓳ ꓐꓷˍ ꓠꓬ ꓛꓬꓻ ꓡꓰˍ ꓫꓵꓽ꓿ ꓟꓽ ꓐꓲ ꓜꓲꓼ ꓡꓰˍ ꓫꓵꓽ ꓥ꓿ ꓖꓳ ꓡꓱ ꓠꓬꓲ ꓧꓶꓻ ꓔ ꓢꓴ ꓥꓳ ꓐꓯ ꓠꓬ ꓔꓲꓹ ꓖꓶ ꓡꓯ ꓐꓯ ꓠꓬ ꓔꓲꓹ ꓖꓶ ꓓ ꓥ ꓐꓱ ꓫꓵꓽ ꓥ꓿ ꓬꓲ ꓙꓽ ꓜꓲꓼ ꓢꓲ ꓔꓲꓹ ꓡꓯ ꓐꓯ ꓠꓬ ꓔꓲꓹ ꓓ ꓫꓵꓽ꓿ ꓮ ꓡꓲ ꓟꓲ ꓣꓳꓽ ꓡꓰ ꓐꓰ ꓔꓲꓹ ꓗꓷ ꓢꓴ ꓕꓲ ꓣꓳ ꓔꓯ ꓠꓬ ꓝꓮꓲ ꓕꓲ ꓧꓪꓹ ꓔꓲꓹ ꓟꓽ ꓛꓵ ꓥ꓿ ꓠꓲꓹ ꓟ ꓡꓶꓸ ꓢꓲ ꓓꓵꓽ ꓙ ꓒꓳꓹ ꓬꓰ ꓡ ꓐꓷˍ ꓠꓬ ꓝꓮꓲ ꓕꓲ ꓧꓪꓹ ꓔꓲꓹ ꓟꓽ ꓛꓵ꓿ ꓡ ꓞꓳ ꓠꓬ ꓠꓬꓲꓽ ꓧꓪꓹ ꓟꓽ ꓫꓬꓹ ꓦꓵ ꓡ ꓥ꓿ ꓣꓳ ꓟꓲ ꓠꓯ ꓗꓪ ꓦꓵ ꓡ ꓕꓯꓽ ꓢꓲ ꓡ ꓞꓳ ꓕꓲ ꓣꓳ ꓒꓬꓱꓼ ꓡ ꓫꓵꓽ꓿ ꓕꓱ ꓕꓲ ꓣꓳ ꓟ ꓝꓮꓲ ꓕꓲ ꓧꓪꓹ ꓠꓬ ꓦꓵ ꓡ ꓟꓽ ꓠ ꓫꓵꓽ꓿ ꓠꓲ-ꓗꓳ-ꓓꓲ-ꓟꓳ ꓟꓲ ꓕꓱ ꓡꓱ ꓐꓯˍ ꓥꓳ ꓥ꓿ ꓟꓳꓽ ꓡ ꓕꓯꓽ ꓢꓲ ꓡꓰ ꓫꓬꓹ ꓦꓵˍ ꓥ ꓕꓱ ꓐꓯˍ ꓫꓵꓽ꓿ ꓔꓯ ꓬꓰ-ꓢꓴ ꓡꓰ ꓫꓬꓹ ꓦꓵ ꓐꓯˍ ꓟ ꓠꓬ ꓖꓳ ꓓꓱ ꓔꓲꓹ ꓔ ꓟ ꓔꓯ ꓐꓯˍ ꓫꓵꓽ꓿ ꓡ ꓞꓳ ꓬꓲ ꓫꓵꓼ ꓦ ꓕꓲ ꓒꓳꓹ ꓗꓪ ꓬꓲ ꓫꓵꓼ ꓒꓬꓱꓼ ꓡ ꓟ꓾ ꓦ ꓕꓲ ꓒꓳꓹ ꓗꓪ ꓬꓲ ꓫꓵꓼ ꓒꓬꓱꓼ ꓡ ꓟ ꓪꓴꓸ ꓔꓴ ꓢꓲ ꓠꓬꓲ ꓙꓲ-ꓢꓴ ꓠꓯꓸꓼ ꓗꓪ ꓫꓱꓽ ꓪꓴꓸ ꓔꓴˍ ꓟ ꓕꓱ ꓟ ꓠꓬ ꓖꓳ ꓓꓱ ꓔꓲꓹˍ ꓟ ꓗꓪ ꓐꓰ ꓪꓴꓸ ꓔꓴˍ ꓫꓵꓽ꓿ ꓖꓳ ꓡꓱ ꓠꓬꓲ ꓢꓲ ꓒꓽ ꓕꓵꓼ ꓪꓽ ꓕꓱ ꓟ ꓔꓯ ꓣꓳ ꓒꓵꓽ ꓛꓳ꓾ ꓒꓵꓽ ꓛꓳ ꓢꓲ ꓔꓲꓹ ꓗꓷ ꓐꓷˍ ꓠꓬ ꓙꓲ-ꓢꓴ ꓔꓯ ꓖꓪꓽ ꓟꓶ ꓡꓰꓳ ꓕꓱ ꓡꓱ ꓐꓯˍ ꓫꓵꓽ꓿ ꓙꓲ-ꓢꓴ ꓠꓯꓸꓼ ꓗꓪ ꓔꓬ ꓟꓶ ꓡꓰꓳ꓿ ꓖꓳ ꓟ ꓡꓰ ꓟꓽ ꓞꓲ ꓢꓲ ꓒꓽ ꓬꓲ ꓦ ꓢꓲꓽ ꓫꓬ ꓟ ꓦ ꓣꓳ ꓠꓯꓸꓼ ꓗꓪ ꓔꓳꓹ ꓠꓷꓼ ꓡ ꓥ꓾ ꓣꓳ ꓠꓯꓸꓼ ꓗꓪ ꓔꓬ ꓡ ꓫꓵꓽ꓿ ꓠ ꓠꓬꓲ ꓓꓴ ꓙꓳˍ ꓗꓳ-ꓡꓳ-ꓫꓲ 2 ꓕꓱ 12 ꓣꓱꓽ ꓡꓯ ꓥ꓿ ꓝꓮꓲ ꓠꓬ ꓖꓳ ꓓꓱ ꓔꓲꓹˍ ꓟ ꓗꓪ ꓠꓴ ꓪꓽ ꓔꓯ ꓠꓬ ꓬꓰ-ꓢꓴ ꓐꓰ ꓕꓲ ꓪꓺꓼ ꓔꓱꓹ ꓗꓷ ꓢꓲ ꓫꓵꓻˍ ꓟ ꓗꓪ ꓐꓰ ꓬꓲ ꓔꓯ ꓢꓯꓸ ꓬꓲꓼ ꓡ ꓝꓲ ꓢꓴ ꓪꓴ-ꓢ ꓬꓲ ꓪꓽ ꓠꓬꓲˍ ꓟ ꓔꓯ ꓠꓴ ꓪꓽ ꓙꓵꓽˍ ꓠꓬꓲ ꓬꓲ ꓡꓰ ꓠꓴ ꓪꓽ ꓔꓯ ꓬꓰ-ꓢꓴ ꓐꓰ ꓕꓲ ꓪꓺꓼ ꓢꓯꓸ ꓬꓲꓼ ꓡ ꓝꓲꓳ꓿ ꓔꓯ ꓬꓰ-ꓢꓴ ꓐꓰ ꓕꓲ ꓪꓺꓼ ꓢꓯꓸ ꓬꓲꓼ ꓡꓳ ꓣꓳ꓿ ꓮꓸ ꓫꓵ ꓢꓯꓸ ꓬꓲꓼ ꓡꓳ ꓫꓵꓽ ꓔꓯ ꓐꓯ꓾ ꓢꓯꓸ ꓬꓲꓼ ꓡ ꓝꓲꓳ ꓐꓯ ꓔꓯ ꓗꓳꓸ ꓗꓷ ꓫꓵꓽ ꓔꓯ ꓐꓯ ꓔꓬ ꓥ꓿ ꓢꓯꓸ ꓬꓲꓼ ꓡ ꓝꓲˍ ꓥꓳ ꓕꓱ ꓡꓱ ꓟꓽ ꓐꓯ꓿ ꓬꓲ ꓔꓯ ꓙꓲ ꓗꓷ ꓢꓲ ꓠꓬꓲ ꓬꓲ ꓐꓰ ꓕꓲ ꓪꓺꓼ ꓫꓵꓻˍ ꓟ ꓗꓪ ꓝꓱꓺ ꓡꓰ ꓠꓬꓲ꓾ ꓖꓳ ꓓꓱ ꓔꓲꓹˍ ꓟ ꓗꓪ ꓬꓲ ꓔꓯ ꓝꓱꓺ ꓡꓰ ꓠꓬꓲ꓾ ꓬꓰ-ꓢꓴ ꓐꓰ ꓕꓲ ꓪꓺꓼ ꓢꓯꓸ ꓡꓺꓳ ꓠꓬꓲ ꓢꓯꓸ ꓡ ꓗꓷꓳ꓿ ꓮꓸ ꓫꓵ ꓢꓯꓸ ꓡꓳ ꓫꓵꓽ ꓔꓯ ꓐꓯˍ꓾ ꓦ ꓗꓪ ꓢꓯꓸ ꓡ ꓟ ꓔꓯ ꓐꓯˍ ꓥ ꓥ꓿ ꓬꓰ-ꓢꓴ ꓠꓯꓸꓼ ꓗꓪ ꓟꓽ ꓫꓬꓹ ꓦꓵ ꓗꓷ ꓢꓴ꓾ ꓟꓽ ꓔꓲꓹ ꓗꓷ ꓢꓴ ꓕꓲ ꓪꓽ ꓠꓬ ꓫꓵꓻ ꓞꓹ ꓫꓵꓽ꓾ ꓦ ꓕꓱ ꓟ ꓫꓵꓻ ꓞꓹ ꓫꓵꓽ꓿ ꓡꓯꓼ ꓟꓲ ꓬꓰ-ꓢꓴ ꓔꓯ ꓙꓲ ꓢꓲ ꓘꓳ ꓣꓴ ꓗꓷ ꓢꓲ ꓠꓬꓲ ꓖꓳ ꓓꓱ ꓔꓲꓹ ꓗꓷ ꓕꓯ ꓣꓳ ꓟꓷꓽ ꓠꓷꓹ ꓡꓰ ꓬꓰ-ꓢꓴ ꓠꓬ ꓢꓲ ꓒꓽ ꓥꓳ ꓐꓯˍ ꓟ ꓬꓲ ꓗꓷ ꓕꓯ ꓣꓳ ꓦ ꓕꓱ ꓟ ꓠꓬ ꓢꓯꓸ ꓡ ꓫꓵꓽ꓿ ꓦ ꓢꓯꓸ ꓡ ꓢꓴ ꓕꓲ ꓪꓽ ꓠꓬ ꓦ ꓚꓱꓹ ꓗꓪ ꓫꓱꓽ ꓠ ꓗꓹ ꓫꓵꓽ꓿ ꓪꓴ-ꓢ ꓐꓰ ꓕꓲ ꓪꓺꓼ ꓫꓱꓽ ꓠ ꓗꓹ ꓫꓵꓽ꓿ ꓕꓱ ꓡꓱ ꓫꓱꓽ ꓔꓬ ꓟ ꓦꓬꓼ ꓠꓬꓲ ꓠꓬ ꓣꓳ ꓢꓯꓸ ꓔꓬ ꓔ ꓑꓳꓸ ꓥ ꓫꓵꓽ꓿ ꓦ ꓡꓱ ꓗꓷ ꓕꓲ ꓠꓬꓲ ꓗꓪ ꓐꓰ ꓣꓳ ꓫꓬꓹ ꓕꓲ ꓠꓬꓲ ꓗꓪ ꓛꓲ ꓕꓱ ꓕꓲ ꓚꓱꓹ ꓗꓪ ꓫꓱꓽ ꓠ ꓗꓹ ꓫꓵꓽ꓿ ꓮ ꓕꓯ ꓣꓳ ꓕꓱ ꓕꓲ ꓚꓱꓹ ꓗꓪ ꓫꓱꓽ ꓢꓲ ꓠꓬꓲ ꓟꓲ ꓠꓯ ꓕꓱ ꓟ ꓗꓪ ꓫꓵꓻ ꓢꓲ ꓣꓳ ꓦ ꓕꓱ ꓟ ꓠꓬ ꓪꓴ-ꓢ ꓠꓯꓸꓼ ꓗꓪ ꓬꓲꓼ ꓟꓶ ꓡꓰ ꓐꓷˍ ꓠꓬ ꓥ꓾ ꓣꓳ ꓖꓳ ꓓꓱ ꓕꓱ ꓟ ꓬꓲꓼ ꓟꓶ ꓡꓰ ꓢꓲ ꓦ ꓕꓱ ꓟ ꓠꓬ ꓙꓳ ꓢ ꓖꓴ ꓗꓪ ꓙꓰ ꓗꓷ ꓐꓷˍ ꓠꓬ ꓢꓲ ꓒꓽ ꓡꓻ ꓕꓯ ꓕꓲ ꓧꓪꓸ ꓢꓯꓸ ꓬꓲꓼ ꓡ ꓫꓵꓽ꓿ ꓮꓸ ꓫꓵ ꓢꓯꓸ ꓡ ꓥ ꓖꓳ ꓕꓯ ꓠꓬ ꓗꓳ ꓓꓱꓽ ꓕꓲ ꓟ ꓢꓯꓸ ꓡ ꓫꓵꓽ꓿ ꓠꓬꓲꓸ ꓠꓬꓲ ꓣꓳ ꓠꓬ ꓗꓳ ꓓꓱꓽ ꓙꓳˍ ꓕꓱ ꓟ ꓠꓬ ꓠꓱꓸ ꓦꓱꓽ ꓗꓳ ꓓꓱꓽ ꓥ ꓫꓵꓽ꓿ ꓠꓱꓸ ꓦꓱꓽ ꓗꓳ ꓓꓱꓽ ꓙꓳˍ ꓕꓯ ꓢꓲ ꓡꓲ ꓢꓲ ꓒꓽ ꓔꓯ ꓙꓲ ꓢꓲ ꓘꓴꓻ ꓣꓴ ꓠꓸ ꓫꓵꓽ꓿ ꓣꓳ ꓦ ꓕꓱ ꓟ ꓔꓯ ꓙꓲˍ ꓟ ꓗꓪ ꓐꓰ ꓬꓲ ꓫꓵꓽ ꓫꓬꓹ ꓦꓱ ꓢꓲ ꓢꓯꓸ ꓡ ꓝꓲ ꓠꓸ ꓫꓵꓽ꓿ ꓢꓯꓸ ꓡ ꓗꓷ ꓢꓴ ꓕꓲ ꓣꓳ ꓠꓬ ꓙꓲ ꓚꓱꓹ ꓕꓲ ꓚꓱꓹ ꓗꓪ ꓫꓵꓽ ꓡꓳꓹ ꓬꓰ ꓐꓷˍ ꓠꓬ ꓢꓲ ꓒꓽ ꓡꓰ ꓬꓲ ꓡ ꓕꓯ ꓠꓬ ꓣꓳ ꓢꓯꓼ ꓟꓬ ꓬꓲ ꓡꓰ ꓔꓯꓹ ꓖꓶ ꓡ ꓥꓳ ꓕꓱ ꓡꓱ ꓐꓯˍ ꓥ꓿ ꓢꓯꓼ ꓟꓬ ꓕꓱ ꓟ ꓔꓯ ꓣꓳ ꓘꓳ ꓣꓴ ꓟꓶ ꓡꓰ ꓔꓯꓹ ꓐꓬꓱꓼ ꓡꓱꓼ ꓡꓱ ꓑꓶꓸ ꓡꓰˍ ꓥ ꓐꓯ ꓫꓵꓽ꓿ ꓮꓸ ꓫꓵ ꓑꓶꓸ ꓡꓰˍ ꓥ꓿ ꓗꓳ ꓓꓱꓽ ꓕꓱ ꓟ ꓐꓬꓱꓼ ꓡꓱˍ ꓫꓵꓽ ꓕꓲ ꓟ ꓑꓶꓸ ꓡꓰˍ ꓫꓵꓽ꓿ ꓟꓽ ꓫꓵꓻ ꓫꓵꓻ ꓢꓯꓸ ꓔꓬ ꓐꓷˍ ꓠꓬ ꓫꓵꓻ ꓟꓽ ꓛꓵ ꓛꓲ ꓑꓶꓸ ꓡꓰˍ ꓫꓵꓽ꓿ ꓫꓵꓻ ꓗꓷ ꓫꓵꓽ ꓥ ꓢꓲ ꓠꓬꓲ ꓗꓳ ꓓꓱꓽ ꓛꓲꓽ ꓡꓱ ꓫꓵꓽ ꓕꓲ ꓣꓳ ꓥꓳ ꓐꓯˍ ꓠꓬ ꓢꓯꓸ ꓬꓲꓼ ꓡ ꓫꓵꓽ꓿ ꓢꓯꓸ ꓬꓲꓼ ꓡ ꓕꓯ ꓗꓳ ꓓꓱꓽ ꓬꓲ ꓫꓵꓽ ꓕꓲ ꓟ ꓟꓶ ꓡꓳ꓿ ꓠꓱꓸ ꓦꓱꓽ ꓗꓳ ꓓꓱꓽ ꓕꓲ ꓟ ꓟꓽ ꓥ꓿ ꓠꓬꓲꓸ ꓠꓬꓲ ꓠꓱꓸ ꓦꓱꓽ ꓕꓲ ꓟ ꓗꓳ ꓓꓱꓽ ꓠꓬ ꓦ ꓡꓱ ꓢꓲ ꓠꓬꓲ ꓟꓽ ꓐꓲ ꓜꓲꓼ ꓢꓴ ꓥ꓾ ꓡꓯꓼ ꓒꓯꓹ ꓛꓲ ꓒꓯꓹ ꓟꓽ ꓐꓲ ꓜꓲꓼ ꓢꓴ ꓕꓱ ꓡꓱ ꓙꓳˍ ꓫꓵꓽ꓿ ꓖꓳ ꓡꓱ ꓟꓲ ꓫꓵꓻ ꓢꓲ ꓢꓯꓸ ꓡ ꓟ ꓗꓳ ꓓꓱꓽ ꓖꓳ ꓕꓲ ꓟ ꓠꓬ ꓮꓽ ꓙꓵ ꓡꓱꓸꓼ ꓐꓲ ꓜꓲꓼˍ ꓫꓵꓽ꓿ ꓮꓽ ꓙꓵ ꓡꓱꓸꓼ ꓐꓲ ꓜꓲꓼ ꓢꓲ ꓠꓬꓲ ꓐꓬꓱꓼ ꓡꓱꓼ ꓡꓱ ꓑꓶꓸ ꓡꓰ ꓟ ꓗꓳ ꓓꓱꓽ ꓖꓳ ꓕꓲ ꓟ ꓟꓶ ꓡꓰ ꓢꓴ ꓠꓬ ꓐꓲ ꓜꓲꓼ ꓡꓰˍ ꓥ ꓥ꓿ ꓣꓳ ꓥꓳ ꓡꓳꓸ ꓓꓴˍ ꓟꓲ ꓕꓲ ꓟ ꓥꓳ꓿ ꓖꓳ ꓡꓱ ꓠꓬꓲ ꓠꓬꓲꓸ ꓠꓬꓲ ꓣꓳ ꓙꓲ-ꓢꓴ ꓐꓰ ꓕꓲ ꓪꓺꓼ ꓫꓵꓻ ꓗꓷꓳ꓿ ꓙꓲ-ꓢꓴ ꓐꓰ ꓕꓲ ꓪꓺꓼ ꓢꓯꓸ ꓡ ꓥꓳ ꓐꓯˍ ꓟ ꓬꓲ ꓗꓸ ꓚꓵ ꓟꓳꓸ ꓖꓶˍ ꓟ ꓠꓬ ꓗꓳ ꓓꓱꓽ ꓔꓲꓹˍ ꓟ ꓕꓲ ꓟ ꓥ꓿ ꓗꓳ ꓓꓱꓽ ꓔꓲꓹ ꓗꓷ ꓢꓴ ꓕꓲ ꓣꓳ ꓠꓬ ꓙꓲ-ꓢꓴ ꓔꓯ ꓖꓪꓽ ꓔ ꓠꓬꓲ ꓙꓲ-ꓢꓴ ꓠꓯꓸꓼ ꓗꓪ ꓞꓳ ꓙꓳ ꓢꓲ ꓠꓬꓲ ꓢꓯꓸ ꓔꓬ ꓠ ꓗꓹ ꓥ ꓥ꓿ ꓣꓳ ꓕꓱ ꓡꓱ ꓢꓯꓸ ꓔꓬ ꓐꓷˍ ꓠꓬ ꓣꓳ ꓦ ꓢꓯꓸ ꓞꓹ ꓟ ꓑꓶꓸ ꓓꓴ ꓡ ꓢꓲ ꓙꓲ-ꓢꓴ ꓝꓮꓲ ꓕꓲ ꓧꓪꓸ ꓡ ꓕꓯ ꓠꓬ ꓣꓳ ꓗꓳ ꓓꓱꓽ ꓔꓯˍ ꓟꓲ ꓢꓯꓸ ꓡ ꓝꓲ ꓢꓲ ꓠꓬꓲ ꓬꓲ ꓫꓵꓼ ꓑꓶꓸ ꓡꓰ ꓝꓲˍ ꓥ꓿ ꓠ ꓠꓬꓲ ꓓꓴ ꓙꓳˍ꓿ ꓗꓳ ꓓꓱꓽ ꓕꓲ ꓣꓳ ꓠꓽ ꓕꓲ ꓖꓶ ꓗꓸ ꓠꓹ ꓟꓶ ꓪꓯꓼ ꓟꓴ ꓓꓴ ꓙꓽ ꓚꓲ ꓛꓲ ꓙꓽ ꓚ ꓘꓴ ꓮ ꓪꓰ ꓠꓬꓹ ꓬꓲ ꓫꓵꓽ ꓙꓳ ꓟꓸ ꓒ ꓦꓲ ꓟ ꓣꓳ ꓔꓯ ꓫꓵꓽ ꓙꓳ ꓕꓲ ꓪꓽ ꓢꓲ ꓡꓲ ꓠꓹ ꓖꓶ ꓬꓲ ꓠꓬ ꓥ꓿ ꓮ ꓕꓲ ꓖꓶ ꓕꓲ ꓪꓽ ꓫꓵꓽ ꓙꓳ ꓮ ꓡꓲ ꓕꓲ ꓖꓶ ꓕꓲ ꓕꓽ ꓠꓽ ꓔ ꓟ ꓔꓲ ꓐꓯ ꓕꓽ ꓠꓬ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓮ ꓙꓬ ꓕꓲ ꓗꓳꓸ ꓔꓲ ꓓꓵ ꓒ ꓡꓰ ꓝꓲ ꓠ ꓗꓹ ꓥ꓿ ꓕꓱ ꓡꓱ ꓚꓳ ꓑꓳ ꓠꓬꓹ ꓢꓲ ꓔꓬ ꓟꓲ ꓮꓽ ꓙꓵ ꓒ ꓡꓰ ꓠ ꓗꓹ꓾ ꓬꓲ ꓔ ꓔꓬ ꓢꓲ ꓔꓬ ꓟꓲ ꓮꓽ ꓙꓵ ꓒ ꓡꓰ ꓝꓲ ꓠ ꓗꓹ꓿ ꓬꓰ-ꓢꓴ ꓟꓬꓱ ꓔꓯ ꓙꓵꓻ ꓢꓲ ꓔꓲ ꓠ ꓗꓹ ꓫꓵꓽ꓾ ꓬꓲ ꓢꓲ ꓔꓲ ꓠ ꓗꓹ ꓫꓵꓽ꓿ ꓡꓯ ꓟꓲ ꓟꓽ ꓒ ꓡꓰ ꓝꓲ ꓐꓷˍ ꓠꓬ ꓟꓽ ꓐꓲ ꓜꓲꓼ ꓥ꓿ ꓬꓰ-ꓢꓴ ꓐꓯˍ ꓟ ꓐꓰ ꓟꓽ ꓫꓱꓸ꓿ ꓮ ꓡꓲ ꓐꓯ ꓣꓳ ꓡ ꓞꓳ ꓔꓲ ꓣꓳ ꓫꓵꓻ ꓔꓯ ꓠꓱꓸ ꓦꓱꓽ ꓔꓲ ꓡꓰ ꓧꓶ ꓧꓶ ꓢꓲ ꓠꓬꓲ ꓮ ꓔꓯ ꓔꓯ ꓫꓵꓻ ꓑꓲꓸ ꓢꓲ ꓛꓬ ꓦꓲ ꓔ ꓪꓴꓸ ꓡꓰ ꓬꓰ ꓟꓽ ꓠ ꓥ꓿ ꓫꓵꓻ ꓗꓷ ꓟ ꓔꓯ ꓔꓵꓸ ꓗꓷ ꓟ ꓔꓯ ꓔꓯꓺ ꓔ ꓟ ꓑꓶꓸ ꓓꓴ ꓡꓯꓸ ꓟꓲ ꓕꓲ ꓗꓳꓸ ꓓꓵ ꓮꓸ ꓙꓬ ꓗꓪ ꓓꓵ ꓠ ꓗꓹ ꓥ ꓥ꓿ ꓗꓷ ꓕꓯ ꓠꓴ ꓟꓲꓽ ꓥ ꓪꓽ ꓐ ꓟꓸ ꓬꓲ ꓕꓽ ꓥ ꓒꓲꓸ ꓞꓳ ꓡꓳ ꓠꓬꓲ ꓢꓴ ꓟ ꓠꓲ ꓮ ꓗꓪ ꓮ ꓙꓬ ꓪ ꓕꓯ ꓠꓲ ꓠꓬꓲ ꓝꓲ ꓕꓲ ꓡꓳ ꓐꓯ ꓠꓴ ꓕꓲ ꓠꓴ ꓟ ꓠꓬ ꓟꓽ ꓜꓯꓼ ꓡꓰꓳ꓿ ꓔꓲ ꓣꓱ ꓫꓵ ꓮꓽ ꓙꓵ ꓒ ꓬꓰ ꓖꓴ ꓐꓷˍ ꓠꓬ ꓡ ꓥ ꓐꓷˍ ꓥꓳ꓿ ꓕꓯ ꓟꓵꓽ ꓕꓯ ꓟꓵꓽ ꓗꓪ ꓡꓰ ꓟꓬ ꓧꓪ ꓬꓰ ꓝꓪ ꓥ ꓠꓽ ꓮ ꓑꓶ ꓩꓴ ꓕꓲ ꓛꓱꓽ ꓗꓪ ꓮꓽ ꓙꓵ ꓟꓽ ꓙꓳ ꓮꓽ ꓙꓵ ꓓꓳ ꓓꓳ ꓡꓰ ꓟꓽ ꓡꓳ ꓫꓵꓽ ꓗꓪ ꓦ ꓡꓱ ꓢꓴ ꓔꓯ ꓔꓲ ꓖꓶˍ ꓕꓯ ꓮꓽ ꓙꓵ ꓗꓷ ꓕꓴ ꓥ ꓕꓲ ꓪꓴꓽ ꓫꓵꓽ ꓐꓳ ꓕꓴ ꓕꓲ ꓟꓳ ꓕꓲ ꓟꓳ ꓔ ꓪ ꓡꓯ꓿ ꓮꓽ ꓙꓵ ꓟ ꓗꓪ ꓗꓷ ꓔ ꓢꓴ ꓠꓬꓲ ꓘꓴꓽ ꓦꓰꓼ ꓠꓬ ꓢꓲ ꓕꓱ ꓡꓱ ꓣꓴ ꓔꓱꓹ ꓩ ꓥ ꓥ꓿ ꓕꓲ ꓓꓳ ꓡ ꓕꓯ ꓮꓽ ꓙꓵ ꓟ ꓕꓲ ꓐꓶꓽ ꓓꓳ ꓖꓴ ꓝꓮꓲ ꓕꓲ ꓧꓪ ꓮ ꓔꓯ ꓗꓷ ꓔ ꓖꓴ ꓢꓲ ꓕꓲ ꓣꓴ ꓔꓲꓹ ꓖꓶ ꓕꓱ ꓡꓱ ꓬꓰ ꓥ ꓥ꓿ ꓮ ꓠꓱ ꓕꓯ ꓧꓪꓽ ꓒꓴ ꓟꓵꓽ ꓗꓪ ꓕꓱ ꓡꓱ ꓗꓷ ꓡꓰ ꓓꓴ ꓗꓳ ꓓꓱ ꓔꓲꓹ ꓠꓹ ꓟ ꓠꓬ ꓗꓳ ꓓꓱ ꓔꓲꓹ ꓢꓴ ꓡꓰ ꓔꓲꓹ ꓔ ꓫꓵꓽ ꓖꓳ ꓕꓯ ꓥ꓿ ꓠꓲꓹ ꓐꓯ ꓗꓳ ꓓꓱ ꓔꓲꓹ ꓢꓴ ꓟꓽ ꓥ ꓠꓬ ꓟꓽ ꓔꓲꓹ ꓔ ꓟ ꓑꓳꓸ ꓓꓴ ꓗꓳ ꓓꓱ ꓔꓲꓹ ꓟꓸ ꓒ ꓔꓯ ꓖꓳ ꓗꓪ ꓗꓳ ꓓꓱ ꓔꓲꓹ ꓧꓪ ꓬꓰ ꓕꓯ ꓕꓲ ꓣꓳ ꓔꓲꓹ ꓟ ꓠꓬ ꓠꓻ ꓡꓰ ꓢ ꓙꓵꓹ ꓪꓽ ꓐꓷˍ ꓠꓴ꓿ ꓢ ꓣꓳ ꓛꓲ ꓔꓲꓹ ꓖꓶ ꓕꓯ ꓕꓲ ꓠꓬꓲ ꓖꓴ ꓡꓰ ꓠꓴ꓿ ꓟꓸ ꓟꓲ ꓟꓸ ꓟꓸ ꓟꓲ ꓟꓸ ꓢ ꓙꓵꓹ ꓛꓲ ꓟꓸ ꓕꓯ ꓢꓲ ꓔꓲꓹ ꓕꓲ ꓬꓰ ꓫꓵꓽ꓿ ꓮ ꓝꓮꓲ ꓔꓲꓹ ꓟ ꓔꓯ ꓕꓲ ꓧꓪ ꓟꓸ ꓟꓲ ꓟꓸ ꓟꓸ ꓟꓲ ꓟꓸ ꓢ ꓙꓵꓹ ꓛꓲ ꓟꓸ ꓖꓶ ꓢꓲ ꓔꓲꓹ ꓔꓲꓹ ꓕꓯ ꓢ ꓣꓳ ꓔꓲꓹ ꓖꓶ ꓕꓯ ꓕꓲ ꓠꓬꓲ ꓖꓴ ꓡꓰ ꓠꓴ꓿ ꓮ ꓕꓯ ꓟ ꓑꓶꓸ ꓓꓴ ꓗꓸ ꓠꓯꓸ ꓗꓳ ꓓꓱ ꓔꓲꓹ ꓠꓲ ꓫꓵꓻ ꓢꓴ ꓠꓬ ꓖꓪ ꓟꓽ ꓙꓰ꓿ ꓮ ꓕꓯ ꓮ ꓡꓲ ꓔꓲꓹ ꓠ ꓗꓹ ꓟ ꓟꓲ ꓬꓲ ꓜꓲ ꓟꓽ ꓢꓷꓸ ꓟ ꓑꓶꓸ ꓓꓴ ꓮꓸ ꓙꓬ ꓡꓳ ꓕꓲ ꓟ ꓗꓪ ꓓꓽ ꓖꓴ ꓕꓲ ꓟ ꓕꓱ ꓡꓱ ꓙꓳˍ ꓙꓳ ꓥ ꓢꓲ ꓓꓱꓽ ꓗꓳ ꓔ ꓫꓵꓽ꓿ ꓮ ꓕꓯ ꓮꓸ ꓙꓬ ꓟ ꓙꓳˍ ꓬꓲꓼ ꓙꓰ ꓔꓬ ꓢꓲ ꓓꓱꓽ ꓟ ꓠꓬ ꓕꓯꓽ ꓢ ꓗꓳ ꓔ꓿ ꓮ ꓟꓸ ꓒ ꓟ ꓢꓲ ꓓꓱꓽ ꓕꓯꓽ ꓢ ꓦꓰꓼ ꓔꓬ꓿ ꓮ ꓡꓯꓼ ꓒꓯꓹ ꓕꓲ ꓐꓽ ꓟ ꓠꓬ ꓢꓲ ꓡꓯꓼ ꓗꓸ ꓔꓯ ꓕꓲ ꓣꓳ ꓞꓳꓹ ꓥ ꓢꓲ ꓗꓳ ꓓꓱ ꓔꓲꓹ ꓠꓲ ꓫꓸ ꓢꓴ ꓙꓳˍ ꓮꓸ ꓙꓬ ꓦꓰꓼ ꓠꓬ ꓝꓲ ꓕꓱ ꓡꓱ ꓣꓳ ꓔꓱꓹ ꓩ ꓠꓬ ꓕꓱ ꓡꓱ ꓣꓳ ꓔꓱꓹ ꓠꓬ ꓐꓳ ꓔꓶꓹ ꓓꓳ ꓡ꓿ ꓮ ꓟꓶ ꓠꓬ ꓔꓲꓹ ꓗꓷ ꓫꓵꓽ ꓪꓴꓸ ꓡꓰ ꓢꓳꓽ ꓫꓵꓽ꓿ ꓮ ꓕꓯ ꓗꓸ ꓠꓯꓸ ꓮ ꓟꓶ ꓣꓳ ꓧꓪꓽ ꓒꓴ ꓟꓵꓽ ꓗꓪ ꓐꓯ ꓕꓯ ꓠꓬ ꓘꓴ ꓜꓲ ꓞꓳ ꓡꓲ ꓕꓲ ꓟ ꓗꓪ ꓥ ꓟꓲ ꓟꓸ ꓟꓲ ꓚ ꓕꓲ ꓗꓸ ꓠꓯꓸ ꓢꓲ ꓗꓪ ꓠꓬ ꓗꓳ ꓓꓱ ꓔꓲꓹ ꓖꓴ ꓮꓸ ꓙꓵ ꓐꓱ ꓕꓲ ꓐꓱ ꓙꓳˍ ꓫꓵꓽ꓿ ꓪꓴꓸ ꓗꓪ ꓡꓰ ꓔꓲꓹ ꓔ ꓫꓵꓽ꓿ ꓕꓲ ꓗꓳꓸ ꓓꓰ ꓓꓱ ꓒ ꓡꓰ ꓠ ꓔꓲꓹ ꓔ ꓥꓳ꓿ ꓮ ꓟꓶ ꓣꓳ ꓕꓲ ꓗꓪ ꓐꓳ ꓠꓬꓲ ꓗꓪ ꓐꓯ ꓕꓯ ꓙꓳ ꓖꓴꓽ ꓡꓰ ꓔꓳꓸ ꓕꓲ ꓟ ꓗꓪ ꓥ꓿ ꓮꓽ ꓙꓬ ꓗꓷ ꓢꓲ ꓗꓪ ꓕꓲ ꓣꓳ ꓔꓲꓹ ꓩ ꓥꓳ ꓥ꓿ ꓧꓶꓸ ꓕꓯ ꓕꓱ ꓡꓱ ꓟꓽ ꓬꓰ ꓕꓯ ꓠꓬ ꓓꓳ ꓢꓴ ꓕꓯ ꓗꓪ ꓡꓰ ꓙꓰ ꓢꓲ ꓔꓲꓹ ꓔ ꓫꓵꓽ ꓥ꓿ ꓮꓽ ꓙꓬ ꓡꓳ ꓗꓪ ꓖꓳ ꓡꓱ ꓠꓬ ꓡꓰ ꓔꓲꓹ ꓥ ꓟꓲ ꓮꓽ ꓙꓬ ꓕꓲ ꓗꓳ ꓕꓲ ꓓꓵꓽ ꓒ ꓡꓰ ꓠꓬ ꓕꓲ ꓪꓽ ꓔꓯ ꓧꓪꓽ ꓥ ꓥ꓿ ꓮ ꓟꓶ ꓧꓪꓽ ꓒꓴ ꓟꓵꓽ ꓗꓪ ꓬꓲꓼ ꓤ ꓠꓬꓲ ꓤ ꓘꓴ ꓜꓲ ꓞꓳ ꓐꓯ ꓫꓵꓽ ꓕꓲ ꓫꓵꓽ ꓙꓳˍ ꓥ ꓥ꓿ ꓖꓳ ꓕꓲ ꓫꓵꓽ ꓟ ꓠꓬ ꓢ ꓧꓪꓸ ꓔꓬ ꓢ ꓧꓪꓸ꓿ ꓮ ꓡꓲ ꓢ ꓧꓪꓸ ꓔꓬ ꓐꓯ ꓕꓯ ꓖꓳ ꓓꓱ ꓔꓲꓹ ꓔ ꓙꓰ ꓐꓱ ꓗꓪ ꓕꓱ ꓡꓱ ꓠꓬꓲꓸ ꓠꓸ ꓔꓬ ꓢꓲ ꓠꓬꓲ ꓐꓹ ꓐ ꓟꓲ ꓗꓪ ꓚꓳ ꓕꓲ ꓧꓪꓸ ꓕꓱ ꓡꓱ ꓣꓴ ꓔꓲꓹ ꓩꓴ꓿ ꓮ ꓚ ꓑꓳꓸ ꓔꓴ ꓡ꓿ ꓮ ꓠꓬ ꓮ ꓐꓲ ꓟꓲ ꓗꓪ ꓚꓳ ꓕꓲ ꓧꓪꓸ ꓣꓴ ꓔꓲꓹ ꓩꓴ꓿ ꓝꓮꓲ ꓔꓴ ꓡ꓿ ꓢꓲꓽ ꓫꓬ ꓟ ꓦ ꓟꓲ ꓗꓪ ꓚꓳ ꓕꓲ ꓧꓪꓸ ꓔꓲꓹ ꓣꓴ ꓓꓳ ꓡ ꓕꓲ ꓬꓰ ꓢ ꓧꓪꓸ ꓢ ꓧꓪꓸ꓿ ꓕꓲ ꓟꓲ ꓗꓪ ꓚꓳ ꓕꓲ ꓧꓪꓸ ꓕꓲ ꓧꓪꓸ ꓔꓲꓹ ꓔꓬ ꓫꓵꓽ꓿ ꓡꓯ ꓟꓲ ꓠꓬꓲꓸ ꓠꓬꓲ ꓣꓳ ꓟꓬꓽ ꓠꓬꓲ ꓟ ꓠꓬ ꓐꓹ ꓐ ꓮ ꓐꓲ ꓢꓲꓽ ꓫꓬ ꓟ ꓦ ꓟꓲ ꓗꓪ ꓚꓳ ꓕꓲ ꓧꓪꓸ ꓡꓰ ꓣꓳ ꓕꓱ ꓡꓱ ꓔꓬ ꓥ ꓥ꓿ ꓮ ꓠꓲꓹ ꓐꓯ ꓠ ꓠꓬꓲ ꓓꓴ ꓙꓳ꓿ ꓗꓳ ꓓꓱ ꓔꓲꓹ ꓔ ꓟ ꓕꓱ ꓟ ꓔꓯ ꓟꓳꓸ ꓡꓰ ꓡꓯꓼ ꓫꓵ ꓐꓯ ꓢꓲ ꓡꓯ ꓥ꓿ ꓔꓲꓹ ꓟꓽ ꓛꓵ ꓕꓱ ꓡꓱ ꓐꓯ ꓢꓲ ꓙꓳˍ ꓥ ꓥ꓿ ꓠꓬꓲꓸ ꓠꓬꓲ ꓗꓳ ꓓꓱ ꓟꓽ ꓔꓲꓹ ꓟꓲ ꓓ ꓥꓳ ꓔꓲꓹ ꓟꓽ ꓛꓵ꓿ ꓮꓸ ꓫꓵ ꓑꓶꓸ ꓓꓴ ꓕꓯ ꓬꓰ-ꓢꓴ ꓛꓳꓽ ꓒꓯꓹ ꓕꓲ ꓧꓳꓽ ꓠꓬ ꓚꓵ ꓚꓵ ꓐꓯ ꓕꓯ ꓬꓳ-ꓦ ꓡꓰ ꓔꓲ ꓔꓳ ꓫꓵꓽ ꓙꓳ ꓥ ꓥ꓿ ꓬꓳ-ꓦ ꓛꓳꓽ ꓒꓯꓹ ꓥ ꓫꓵꓽ꓾ ꓬꓳ-ꓦ ꓔꓯ ꓛꓳ ꓢꓴ ꓥ ꓫꓵꓽ꓿ ꓮ ꓕꓯ ꓬꓳ-ꓦ ꓔꓯ ꓛꓳ ꓢꓴ ꓥ ꓕꓯ ꓬꓳ-ꓦ ꓡꓰ ꓐꓯˍ ꓟ ꓠꓬ ꓥꓪ ꓠꓬ ꓠꓴ ꓪꓽ ꓔꓯ ꓬꓲꓻ ꓙꓬ ꓡꓰ ꓔꓲ ꓖꓶˍ ꓥ꓿ ꓖꓳ ꓡꓱ ꓟꓲ ꓥꓪ ꓕꓯꓽ ꓢꓲ ꓪꓴꓽ ꓢꓴ ꓕꓲ ꓣꓳ ꓡ ꓥ꓿ ꓥꓪ ꓕꓯꓽ ꓢꓲ ꓪꓴꓽ ꓢꓴ ꓖꓳ ꓕꓲ ꓣꓳ ꓡ ꓐꓷˍ ꓠꓬ ꓬꓲ ꓡꓰ ꓠꓴ ꓪꓽ ꓔꓯ ꓮꓸ ꓔꓳꓸ ꓡꓰ ꓔꓲ ꓖꓶ ꓡ ꓥꓳ ꓕꓱ ꓡꓱ ꓐꓯˍ ꓥ꓿ ꓮ ꓕꓯ ꓮꓸ ꓔꓳꓸ ꓡꓰ ꓔꓲ ꓖꓶˍ ꓟ ꓠꓬ 50 ꓠꓬꓲ ꓗꓪ ꓥ ꓥ꓿ ꓝꓲ ꓓꓴ ꓐꓴ ꓕꓯꓽ ꓢꓲ ꓮꓸ ꓫꓵ ꓬꓯꓼ ꓡꓳ ꓐꓯˍ꓿ ꓢꓲꓽ ꓫꓬ ꓟ ꓦ ꓬꓯꓼ ꓡ ꓫꓵꓽ꓿ ꓮꓸ ꓔꓳꓸ ꓡꓰ ꓐꓰ ꓬꓯꓼ ꓡ ꓙꓳ ꓟꓲꓽ ꓦꓲ ꓙꓱꓼ ꓡ ꓙꓳ ꓥ꓿ ꓟꓲꓽ ꓦꓲ ꓙꓱꓼ ꓟ ꓠꓬ ꓙꓱꓼ ꓬꓲ ꓢꓯꓼ ꓑ ꓙꓽ ꓥ ꓐꓯ ꓫꓵꓽ ꓥ꓿ ꓟꓲꓽ ꓦꓲ ꓙꓱꓼ ꓟ ꓬꓲ ꓢꓯꓼ ꓖꓳ ꓟ ꓠꓬ ꓪꓴ-ꓢ ꓦ ꓡ ꓗꓷꓳ ꓐꓯ ꓟ ꓢꓷꓸ ꓡꓰ ꓓꓴ꓿ ꓬꓲ ꓪꓽ ꓕꓯꓽ ꓢꓲ ꓗꓪ ꓮꓸ ꓔꓳꓸ ꓡꓰ ꓕꓱ ꓡꓱ ꓡ ꓛꓱ ꓡꓰ ꓡꓻ ꓟ ꓕꓱ ꓟ ꓠꓬ ꓢꓲꓽ ꓫꓬ ꓟ ꓦ ꓡꓰ ꓔꓲꓹ ꓖꓶ ꓗꓷꓳ ꓐꓯ ꓟ ꓬꓲ ꓢꓷꓸ ꓡꓰ ꓓꓴ ꓥ ꓫꓵꓽ꓿ ꓖꓳ ꓡꓱ ꓠꓬ ꓬꓲꓻ ꓙꓬ ꓡꓰ ꓔꓲꓹ ꓔ ꓟ ꓕꓱ ꓕꓲ ꓧꓳꓽ ꓔꓯ ꓠꓬ ꓬꓰ-ꓢꓴ ꓡꓰ ꓢꓲꓽ ꓫꓬ ꓟ ꓦ ꓗꓪ ꓐꓰ ꓔꓲꓹ ꓖꓶ ꓗꓷ ꓫꓵꓽ꓿ ꓮ ꓕꓯ ꓔꓲꓹ ꓖꓶ ꓗꓷ ꓓꓴ ꓕꓱ ꓕꓲ ꓧꓳꓽ ꓟ ꓢ ꓔꓴ ꓣꓳ ꓔꓲꓹ ꓔ ꓟ ꓗꓪ ꓬꓲ ꓪꓽ ꓕꓲ ꓐꓴ ꓟ ꓡꓰ ꓔꓲꓹ ꓔꓬ ꓡꓰ ꓟꓽ ꓢꓷꓸ ꓐꓯ ꓫꓵꓽ ꓥ꓿ ꓮ ꓟ ꓠꓬ ꓫꓬꓽ ꓫꓬꓽ ꓟꓽ ꓐꓯ ꓔ ꓠꓬꓲ ꓣꓳ ꓟꓽ ꓢꓷꓸ ꓥ꓿ ꓬꓰ-ꓢꓴ ꓚꓴꓽ ꓒꓯꓹ ꓠꓬ 12 ꓣꓳ꓾ ꓖꓳ ꓟ ꓕꓯꓽ ꓢꓲ ꓗꓪ 120 ꓣꓳ ꓔꓬ ꓢꓲꓽ ꓥ ꓥ꓿ ꓪꓽ ꓘꓴ ꓔꓬ ꓢꓴ ꓐꓴ ꓙꓱ-ꓣꓴ-ꓢ-ꓡꓱ ꓗꓪ 120 ꓣꓳ ꓔꓬ ꓫꓵꓽ꓿ 120 ꓣꓳ ꓪꓽ ꓘꓴ ꓔꓬ ꓟ ꓗꓪ ꓢꓲꓽ ꓫꓬ ꓟ ꓦ ꓬꓯꓼ ꓡꓳ ꓐꓯ 120 ꓣꓳ ꓮꓽ ꓙꓵ ꓔꓯ ꓬꓯꓼ ꓡ ꓥ ꓥ ꓠꓬ 12 ꓣꓳ ꓟ ꓔꓯ ꓡꓰ ꓬꓯꓼ ꓡ ꓥ ꓕꓱ ꓟ ꓠꓬ ꓣꓳ ꓟꓽ ꓢꓷꓸ ꓔ ꓥ꓿ ꓖꓳ ꓡꓱ ꓟꓲ ꓢꓲꓽ ꓫꓬ ꓟ ꓦ ꓬꓲ ꓪꓽ ꓕꓯꓽ ꓢꓲ ꓗꓪ ꓕꓱ ꓡꓱ ꓬꓯꓼ ꓡ ꓗꓷ ꓢꓴ ꓮꓸ ꓔꓳꓸ ꓡꓯꓸ ꓗꓷ ꓢꓴ ꓐꓴ ꓕꓲ ꓣꓳ ꓡꓰ ꓕꓲ ꓣꓳ ꓠꓬ ꓢꓲꓽ ꓫꓬ ꓟ ꓦ ꓡꓰ ꓔꓲꓹ ꓖꓶ ꓫꓵꓽ꓿ ꓔꓲꓹ ꓗꓷ ꓟ ꓑꓶꓸ ꓓꓴ ꓕꓱ ꓕꓲ ꓜꓴ ꓡꓰ ꓶꓼ ꓓꓳ ꓫꓱꓹ ꓓꓳ ꓚ ꓪꓴꓸ ꓔꓴ꓿ ꓖꓳ ꓕꓲ ꓠꓬꓲ ꓠꓬ ꓦ ꓡꓱ ꓪꓴꓸ ꓔꓴ ꓟ ꓥ ꓥ꓾ ꓟꓸ ꓟꓲ ꓚ ꓪꓴꓸ ꓔꓴ ꓟ꓾ ꓖꓳ ꓓꓱ ꓔꓲꓹ ꓪꓴꓸ ꓔꓴ ꓟ꓿ ꓮ ꓕꓯ ꓢ ꓔꓴ ꓔꓯ ꓔꓲꓹ ꓖꓶ ꓗꓷꓳ꓿ ꓕꓱ ꓡꓱ ꓐꓯ ꓕꓯ ꓠꓬ ꓕꓱ ꓕꓲ ꓜꓴ ꓟ ꓗꓷ ꓔꓲꓹ ꓔꓯ ꓟꓽ ꓔꓲꓹ ꓔꓯ ꓐꓯ ꓟ ꓣꓳ ꓟꓽ ꓢꓷꓸ ꓥ꓿ ꓗꓽ ꓗꓽ ꓟꓽ ꓐꓯ ꓔ ꓟ ꓑꓶꓸ ꓓꓴ ꓖꓳ ꓡꓱ ꓟꓲ ꓢ ꓔꓴ ꓣꓳ ꓟ ꓠꓬ ꓔꓲꓹ ꓔ ꓫꓵꓽ꓿ ꓮ ꓕꓯ ꓔꓲꓹ ꓖꓶ ꓢꓴ ꓟ ꓕꓱ ꓕꓲ ꓜꓴ ꓟ ꓥ꓾ ꓥ ꓠꓬ 120 ꓣꓳ ꓟ ꓥ꓿ ꓕꓱ ꓟ ꓠꓲ ꓟꓸ ꓟꓲ ꓗꓪ ꓫꓬꓽ ꓫꓬꓽ ꓟꓽ ꓐꓯ ꓔ ꓥ꓿ ꓖꓳ ꓡꓱ ꓟꓲ ꓬꓰ-ꓢꓴ ꓡꓰ ꓖꓶ ꓔ ꓟ ꓕꓵꓼ ꓪ ꓔꓯ ꓛꓳ ꓢꓲ ꓔꓲꓹ ꓗꓷ ꓟ ꓑꓶꓸ ꓓꓴ ꓮ ꓡꓲ ꓟꓲ ꓔꓲꓹ ꓠ ꓗꓹ ꓫꓵꓽ꓿ ꓟꓽ ꓔꓲꓹ ꓟꓲ ꓓ ꓥꓳ ꓐꓯ ꓟ ꓠꓬ 12 ꓣꓳ ꓔꓯ ꓔꓯ ꓢꓲ ꓟꓲ ꓐꓯ ꓐꓷ ꓥꓳ꓿ ꓝꓮꓲ ꓕꓲ ꓟ ꓐꓯ ꓟ ꓠꓬ ꓕꓱ ꓗꓪ ꓬꓰ-ꓢꓴ ꓐꓰ ꓕꓲ ꓪꓺꓼ ꓫꓵꓻ ꓢꓴ ꓥ꓿ ꓞꓳ ꓘꓴꓽ ꓒ ꓕꓱ ꓟ ꓔꓯ ꓟꓲ ꓐꓯ ꓥ ꓥ꓿ ꓞꓳ ꓘꓴꓽ ꓒ ꓕꓲ ꓣꓳ ꓟ ꓠꓲ ꓠꓲꓹ ꓟ ꓟꓽ ꓡꓶꓸ ꓡ꓿ ꓕꓲ ꓣꓳ ꓟ ꓠꓲ ꓠꓲꓹ ꓟ ꓡꓶꓸ ꓡ ꓫꓵꓽ꓿ ꓮ ꓕꓯ ꓠꓴ ꓗꓴꓷꓼ ꓗꓪ ꓥꓪ ꓔꓯ ꓕꓽ ꓟꓲ ꓡꓰ ꓬꓲ ꓠꓬ ꓕꓱ ꓡꓱ ꓐꓯ ꓫꓵꓽ ꓥ꓿ ꓮ ꓕꓯ ꓬꓰ-ꓢꓴ ꓡꓰ ꓐꓯ ꓠꓬ ꓠꓬꓲꓸ ꓠꓬꓲ ꓠꓴ ꓐꓰ ꓥꓪ ꓠꓬ ꓒ-ꓣ-ꓓꓲ ꓗꓪ ꓙꓰˍ ꓥꓳ ꓕꓱ ꓡꓱ ꓐꓯ ꓕꓯ ꓡꓯꓼ ꓑꓳ ꓔꓶꓸ ꓓꓴ ꓗꓪ ꓫꓵꓻ ꓗꓷ ꓡꓳ ꓥ꓿ ꓕꓱ ꓣꓳ ꓟ ꓠꓬ ꓟꓽ ꓔꓲꓹ ꓔ꓾ ꓟꓽ ꓔꓲꓹ ꓔ ꓖꓳ ꓡꓱ ꓟꓲ ꓬꓰ-ꓢꓴ ꓡꓰ ꓠꓴ ꓐꓰ ꓥꓪ ꓠꓬ ꓙꓳ-ꓢ ꓖꓴ ꓗꓪ ꓙꓰˍ ꓥꓳ ꓐꓯ ꓕꓯ ꓕꓱ ꓕꓲ ꓣꓳ ꓟ ꓡꓰ ꓟꓽ ꓔꓲꓹ ꓔ ꓙꓳ-ꓢ ꓖꓴ ꓗꓪ ꓛꓲ ꓣꓳ ꓕꓱ ꓡꓱ ꓐꓯ ꓫꓵꓽ꓿ ꓟꓽ ꓔꓲꓹ ꓟꓲ ꓓꓻ ꓥꓳ꓿ ꓬꓲ ꓪꓽ ꓠꓬ ꓕꓱ ꓡꓱ ꓐꓯ ꓫꓵꓽ꓿ ꓖꓳ ꓡꓱ ꓟꓲ ꓟꓸ ꓟꓲ ꓗꓪ ꓬꓲ ꓝꓲ ꓓꓵꓽ ꓙꓽ ꓠꓬꓲ ꓬꓰ-ꓢꓴ ꓡꓯꓼ ꓑꓳ ꓔꓶꓸ ꓓꓴ ꓗꓪ ꓫꓵꓻ ꓕꓯ ꓢꓲ ꓠꓬꓲ ꓘꓶꓽ ꓫꓵꓽ ꓡꓱ ꓕꓲ ꓡꓶꓸ ꓟ ꓐꓲ ꓡꓰ ꓫꓵꓽ꓿ ꓘꓶꓽ ꓫꓵꓽ ꓡꓱ ꓕꓲ ꓡꓶꓸ ꓟ ꓬꓰ-ꓢꓴ ꓫꓵꓻ ꓟ ꓘꓶꓽ ꓫꓵꓽ ꓡꓱ ꓠꓯꓸꓼ ꓗꓪ ꓥ ꓫꓵꓽ꓿ ꓬꓲ ꓫꓵꓽ ꓕꓲ ꓡꓶꓸ ꓟ ꓟꓽ ꓪꓴꓸ ꓔꓴ ꓢꓴ ꓫꓵꓽ꓿ ꓮ ꓕꓯ ꓬꓰ-ꓢꓴ ꓡꓯꓼ ꓑꓳ ꓔꓶꓸ ꓓꓴ ꓗꓪ ꓫꓵꓻ ꓕꓯ ꓘꓶꓽ ꓫꓵꓽ ꓡꓱ ꓕꓲ ꓡꓶꓸ ꓟ ꓖꓴ ꓡꓰꓳ ꓐꓯˍ ꓟ ꓢꓷꓸ ꓡꓰ ꓓꓴ ꓠꓬ ꓢꓲꓽ ꓫꓬ ꓦꓲ ꓗꓪ ꓟꓶ ꓛ ꓐꓯˍ ꓥ꓾ ꓟꓶ ꓔꓶꓸ ꓐꓯˍ ꓥ꓾ ꓗꓳꓹ ꓛ ꓥ꓾ ꓗꓳꓹ ꓛ ꓕꓱ ꓟ ꓠꓬꓲꓸ ꓕꓯꓽ ꓢꓲ ꓗꓪ ꓐꓰ ꓕꓱ ꓡꓱ ꓧꓽ ꓡ ꓫꓵꓽ꓿ ꓚꓬꓴ ꓠꓯꓸ ꓗꓪ ꓗꓪ ꓛꓲ ꓖꓳ ꓟ ꓠꓲ ꓢꓲꓽ ꓫꓬ ꓦꓲ ꓗꓪ ꓪꓴ-ꓢ ꓔꓯ ꓪꓴꓸ ꓓꓵ ꓕꓵꓼˍ ꓟ ꓛꓳ ꓔꓲꓸˍ ꓟ ꓕꓱ ꓕꓲ ꓡꓶꓸ ꓟ ꓠꓲ ꓖꓴ ꓡꓰꓳ꓿ ꓮ ꓟꓶ ꓠꓬ ꓬꓲ ꓫꓵꓽ ꓕꓲ ꓡꓶꓸ ꓛꓲ ꓡꓳ ꓐꓯˍ ꓟ ꓬꓲ ꓢꓷꓸ ꓡꓰ ꓓꓴ ꓥ ꓫꓵꓽ꓿ ꓮ ꓕꓯ ꓫꓵꓻ ꓢꓴˍ ꓟꓲ ꓕꓲ ꓐꓱ ꓢꓯꓸ ꓡꓳ ꓕꓱ ꓡꓱ ꓐꓯˍ ꓥ꓿ ꓟꓵꓽ ꓓꓵˍ ꓕꓯ ꓫꓵꓻ ꓢꓴˍ ꓟꓲ ꓕꓲ ꓐꓱ ꓢꓯꓸ ꓡꓳ꓿ ꓙꓲ-ꓣꓴ-ꓢ-ꓡꓱ ꓗꓪ ꓟ ꓙꓲ ꓫꓬꓹ ꓢꓴ ꓐꓴ ꓢꓯꓸ ꓡꓳ ꓕꓱ ꓡꓱ ꓐꓯˍ ꓫꓵꓽ꓿ ꓖꓳ ꓟ ꓟꓲ ꓬꓲ ꓫꓵꓽ ꓕꓲ ꓡꓶꓸ ꓬꓲ ꓫꓵꓽ ꓕꓲ ꓡꓶꓸ ꓡꓶꓸ ꓡꓳ ꓐꓯˍ ꓟ ꓬꓲ ꓗꓸ ꓚꓵ꓿ ꓖꓳ ꓠꓬꓲ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓕꓯ ꓬꓲ ꓡꓵ ꓕꓲ ꓡꓶꓸ ꓟ ꓖꓴ ꓡꓰ ꓫꓵꓽ꓾ ꓬꓲ ꓫꓵꓽ ꓕꓲ ꓡꓶꓸ ꓡꓶꓸ ꓡ ꓫꓵꓽ꓿ ꓘꓶꓽ ꓫꓵꓽ ꓫꓵꓽ ꓦꓬꓼ ꓠꓬꓲ ꓥ ꓠꓬ ꓪꓵꓽ ꓛꓵꓽ ꓦꓬꓼ ꓠꓬꓲ ꓘꓴ ꓜꓲ ꓞꓳ ꓦꓬꓼ ꓠꓬꓲ ꓐꓯˍ ꓟ ꓠꓬ ꓬꓲ ꓪꓴꓸ ꓔꓴˍ ꓟ ꓠꓬ ꓗꓪ ꓚꓳ ꓢꓲ ꓪꓴꓸ ꓔꓴ ꓡ ꓫꓵꓽ꓿ ꓮ ꓕꓯ ꓚꓵ ꓚꓵ ꓘꓴ ꓜꓲ ꓞꓳ ꓙꓳ ꓪꓴꓸ ꓔꓴˍ ꓟ ꓠꓬ 50 ꓠꓬꓲ ꓕꓯꓽ ꓢꓲ ꓙꓳˍ ꓫꓵꓽ꓿ 50 ꓠꓬꓲ ꓟꓽ ꓛꓲ ꓡ ꓕꓯ ꓡꓰ ꓙꓳˍ ꓟ ꓠꓬ 120 ꓣꓳ꓿ ꓬꓰ-ꓢꓴ ꓔꓯ ꓛꓳ ꓔꓬ ꓢꓴ ꓥ꓾ ꓪꓽ ꓘꓴ ꓔꓬ ꓢꓴ ꓕꓲ ꓧꓳꓽ ꓟ꓿ ꓮ ꓕꓯ ꓡꓯꓼ ꓐꓳ ꓔꓶꓸ ꓓꓴ ꓗꓪ ꓬꓰ-ꓢꓴ ꓫꓵꓻ ꓗꓷ ꓢꓲ ꓢꓯꓸ ꓡ ꓗꓸ ꓠꓯꓸ 50 ꓠꓬꓲ ꓕꓲ ꓠꓬꓲ ꓟ ꓢꓲ ꓠꓬꓲ ꓢꓲꓽ ꓫꓬ ꓟ ꓦ ꓡ ꓗꓷ꓿ ꓖꓳ ꓓꓱ ꓔꓲꓹ ꓪꓴꓸ ꓔꓴ꓾ ꓟꓸ ꓟꓲ ꓚ ꓪꓴꓸ ꓔꓴ꓾ ꓬꓰˍ ꓟ ꓕꓱ ꓕꓲ ꓠꓬꓲ ꓢꓲ ꓥ ꓫꓵꓽ꓿ ꓕꓱ ꓕꓲ ꓠꓬꓲ ꓗꓪ ꓚꓳ ꓠꓬ ꓘꓴ ꓜꓲ ꓞꓳ ꓐꓯˍ ꓟ ꓙꓳˍ ꓫꓵꓽ꓿ ꓠꓬꓲꓸ ꓠꓬꓲ ꓗꓪ ꓛꓲ ꓥ ꓫꓵꓽ꓿ ꓮ ꓟꓶ ꓢꓲ ꓒꓽ ꓬꓰ-ꓢꓴ ꓝꓮꓲ ꓕꓲ ꓧꓪꓸ ꓡ ꓗꓪ ꓛꓲˍ ꓟꓲ ꓘꓴ ꓜꓲ ꓞꓳ ꓕꓱ ꓟ ꓕꓱ ꓡꓱ ꓙꓳˍ ꓥꓳ꓿ ꓥꓪ ꓢꓲ ꓒꓽ ꓡ ꓗꓷ ꓐꓷˍ ꓠꓬ ꓬꓲ ꓡꓰ ꓘꓴ ꓜꓲ ꓞꓳ ꓔꓯ ꓧꓳꓽ ꓔꓯꓹ ꓙꓰ ꓐꓷˍ ꓠꓬ ꓘꓴ ꓜꓲ ꓞꓳ ꓕꓱ ꓕꓲ ꓡꓶꓸ ꓟ ꓠꓬ ꓐꓲ ꓜꓲꓼ ꓡꓰˍ ꓫꓵꓽ꓿ ꓪꓴꓸ ꓠꓬꓲ ꓗꓴ ꓓꓵꓽ ꓔꓲꓹ ꓟꓽ ꓛꓲ ꓐꓯˍ ꓟ ꓠꓬ ꓞꓳ ꓤ ꓓꓵꓽ ꓙꓽ ꓟ ꓥꓪ ꓝꓲ ꓓꓴ ꓐꓴ ꓟꓽ ꓔꓲꓹ ꓔ ꓠꓬꓲ ꓔꓲꓹ ꓟꓽ ꓛꓲ ꓐꓯ ꓥ ꓠꓬ ꓕꓱ ꓕꓲ ꓣꓳ ꓟ ꓞꓳ ꓘꓳꓽ ꓒ ꓦ ꓡꓱ ꓡ ꓢꓴ ꓟꓽ ꓔꓲꓹ ꓔ ꓠꓬꓲ ꓔꓲꓹ ꓟꓽ ꓛꓲ ꓐꓯ꓿ ꓖꓳ ꓟ ꓠꓬ ꓣꓳ ꓟꓽ ꓢꓷꓸ ꓥ꓿ ꓕꓱ ꓟ ꓝꓲ ꓓꓴ ꓐꓴ ꓠꓬ ꓬꓰ-ꓢꓴ ꓔꓯ ꓧꓶꓸ ꓕꓯ ꓡꓰ ꓛꓳ ꓔꓬ ꓫꓵꓽ ꓥ ꓟ ꓑꓶꓸ ꓓꓴ ꓔꓲꓹ ꓠꓬ ꓬꓳ-ꓦ ꓡꓰ ꓔꓲꓹ ꓔ ꓥꓳ꓿ ꓖꓳ ꓡꓱ ꓟꓲ ꓬꓰ-ꓢꓴ ꓟꓲ ꓗꓪ ꓚꓳ ꓔꓲꓹ ꓟꓽ ꓔꓲꓹ ꓐꓯˍ ꓟ ꓠꓬ ꓟꓸ ꓟꓲ ꓗꓪ ꓫꓬꓽ ꓫꓬꓽ ꓟꓽ ꓐꓯ ꓔ ꓠꓬꓲ ꓣꓳ ꓟꓲ ꓐꓯ ꓟꓽ ꓠ ꓥ꓿ ꓖꓳ ꓡꓱ ꓟꓲ ꓘꓴ ꓜꓲ ꓞꓳ ꓙꓳ ꓪꓴꓸ ꓔꓴ ꓡ ꓕꓲ ꓠꓬꓲ ꓗꓪ ꓐꓰ ꓖꓳ ꓓꓱ ꓔꓲꓹ ꓟ ꓠꓬ ꓕꓱ 3000 ꓣꓳ ꓕꓱ ꓟ ꓔꓲꓹ ꓗꓷꓳ꓿ ꓝꓮꓲ ꓠꓬ ꓝꓲ ꓓꓴ ꓕꓳ ꓦꓰꓼ ꓕꓱ ꓗꓪ ꓢ-ꓟ-ꓡꓲ꓾ ꓢ-ꓟ-ꓡꓲ ꓡ ꓞꓳ ꓕꓲ ꓧꓳꓽ ꓟ ꓔꓲꓹ ꓗꓷꓳ꓿ ꓝꓮꓲ ꓝꓲ ꓓꓴ ꓕꓳ ꓦꓰꓼ ꓕꓱ ꓗꓪ ꓒꓴ ꓫꓬ ꓒ ꓥ꓾ ꓒꓴ ꓙꓲꓽ ꓒ꓾ ꓞꓳ ꓠꓯ ꓒ꓾ ꓖꓳ ꓕꓲ ꓣꓳ ꓔꓬ ꓟꓽ ꓔꓬ꓿ ꓞꓳ ꓠꓯ ꓒ ꓥ꓿ ꓕꓱ ꓟ ꓧꓶ ꓔꓲ ꓗꓷꓳ꓿ ꓕꓱ ꓟ ꓗꓸ ꓠꓯꓸ ꓝꓲ ꓓꓴ ꓒꓳ-ꓡꓳ ꓦ ꓡꓱ ꓡ ꓕꓯ ꓔꓲ ꓟꓽ ꓔꓬ꓿ ꓔꓬ ꓥ꓿ ꓝꓲ ꓓꓴ ꓒꓳ-ꓡꓳ ꓖꓶ ꓔꓲ ꓗꓷꓳ꓿ ꓝꓮꓲ ꓝꓲ ꓓꓴ ꓔꓳ 10 ꓕꓱ ꓗꓪ ꓘꓳ-ꓡꓲ-ꓠꓲ-ꓣꓳ ꓐꓰ ꓬꓲ ꓕꓲ ꓦꓲ ꓢꓴ ꓔꓲ ꓟꓽ ꓔꓬ꓿ ꓔꓬ ꓡꓳ꓿ ꓝꓮꓲ ꓠꓬ ꓝꓲ ꓓꓴ ꓕꓳ 19 ꓔꓯ ꓢꓳꓸ ꓐꓯˍ ꓟ ꓬꓳ-ꓦ ꓝꓲ ꓓꓴ 12 ꓣꓳ ꓔꓲ ꓟꓽ ꓔꓬ꓿ ꓔꓬ ꓡꓳ꓿ ꓖꓳ ꓡꓱ ꓠꓬꓲ ꓝꓲ ꓓꓴ ꓕꓳ ꓶ ꓗꓪ ꓘꓴ ꓜꓲ ꓞꓳ ꓙꓳ ꓡ ꓔ ꓑꓳꓸ ꓶꓼ ꓓꓳ ꓫꓱꓹ ꓓꓳ ꓚ ꓒꓬꓱ ꓙꓰˍ ꓟ ꓗꓪ ꓠꓬ ꓮ ꓡꓲ ꓗꓪˍ ꓟꓲ ꓦ ꓡꓱ ꓡ ꓢꓴ ꓔꓯ ꓖꓳ ꓓꓱ ꓔꓲꓹ ꓖꓶˍ ꓥ ꓥ꓿ ꓕꓱ ꓟ ꓬꓲ ꓢꓲ ꓒꓽ ꓕꓵꓼ ꓪ ꓥ ꓫꓵ꓿ ꓖꓳ ꓟ ꓑꓶꓸ ꓓꓴ ꓠꓬꓲꓸ ꓠꓬꓲ ꓗꓪ ꓛꓲˍ ꓟꓲ ꓣꓳ ꓕꓵꓼ ꓪ ꓕꓱ ꓟ ꓔꓯ ꓛꓳ ꓢꓲ ꓠꓬꓲ ꓦ ꓡꓱ ꓡ ꓢꓴ ꓔꓯ ꓖꓳ ꓓꓱ ꓔꓲꓹ ꓖꓶ꓿ ꓕꓱ ꓡꓱ ꓬꓰˍ ꓥ꓿ ꓔꓲꓹ ꓗꓷ ꓕꓯ ꓢꓲ ꓠꓬꓲ ꓡ ꓞꓳ ꓫꓵꓼ ꓕꓲ ꓣꓳ ꓥꓳ꓾ ꓫꓬꓹ ꓦꓵ ꓗꓷ ꓢꓴ ꓕꓲ ꓣꓳ ꓥꓳ ꓐꓯˍ ꓟ ꓪꓴꓸ ꓔꓴˍ ꓫꓵ꓿ ꓢꓲꓽ ꓫꓬ ꓟ ꓦ ꓡꓰ ꓔꓳꓹ ꓠꓷꓼ ꓗꓷ ꓢꓲ ꓠꓬꓲ ꓢꓲꓽ ꓫꓬ ꓟ ꓦ ꓡꓰ ꓧꓳꓽˍ ꓟ ꓪꓴꓸ ꓔꓴˍ ꓫꓵ꓿ ꓮ ꓕꓯ ꓡꓳꓹ ꓬꓰ ꓗꓪ ꓛꓲ ꓣꓳ ꓟꓲ ꓠꓯ ꓕꓱ ꓟ ꓗꓪ ꓔꓬ ꓟ ꓦꓬꓼ ꓠꓬꓲ ꓡꓳꓹ ꓬꓰ ꓗꓪ ꓛꓲ ꓖꓳ ꓕꓲ ꓚꓱꓹ ꓗꓪ ꓫꓱꓽ ꓡꓳꓹ ꓬꓰ ꓕꓯ ꓢꓲ ꓠꓬꓲ ꓐꓲ ꓜꓲꓼ ꓡꓰˍ ꓫꓵ꓿ ꓦ ꓕꓲ ꓒꓳꓹ ꓗꓪ ꓕꓲ ꓕꓱ ꓠꓽ ꓗꓷ ꓢꓲ ꓠꓬꓲ ꓕꓲ ꓕꓱ ꓛꓳ ꓢꓲ ꓠꓬꓲ ꓕꓲ ꓕꓱ ꓟꓽ ꓛꓳ ꓠꓽ ꓗꓷ ꓐꓷˍ ꓠꓬ ꓛꓲ ꓬꓰ ꓟꓽ ꓛꓲ ꓬꓰ꓿ ꓧꓪꓸ ꓡꓰ ꓖꓳ ꓗꓪ ꓟꓽ ꓛꓲ ꓥ꓿ ꓮ ꓡꓲ ꓐꓯ ꓠꓬ ꓝꓲ ꓓꓴ ꓒꓳ-ꓡꓳ ꓡꓰ ꓐꓯ ꓠꓬ 2 ꓕꓲ-ꓟꓳ-ꓕꓲ-ꓪꓴ ꓗꓪ ꓐꓯ ꓥꓳ ꓥ꓿ ꓗꓪ ꓡꓳꓸ ꓠꓬꓲ ꓡꓯ ꓥ꓿ 5 ꓝꓲꓸ ꓗꓪ ꓐꓰ ꓥ꓾ 2 ꓕꓲ-ꓟꓳ-ꓕꓲ-ꓪꓴ 4 ꓕꓱ 5 ꓝꓲꓸ ꓗꓪ ꓐꓰ 8 ꓝꓲꓸ ꓗꓪ ꓛꓲ ꓥ꓿ ꓕꓱ ꓡꓱ ꓐꓯˍ ꓥ꓿ ꓖꓳ ꓡꓱ ꓥ ꓟꓲ ꓠꓴ ꓠꓽ ꓮꓸ ꓫꓵ ꓗꓪˍ ꓟꓲ ꓞꓳ ꓢꓲꓽ ꓬꓰ ꓢꓲ ꓫꓸ ꓙꓵˍ ꓟ ꓜꓲꓽ ꓢꓲ ꓶꓼ ꓓꓳ ꓫꓱꓹ ꓓꓳ ꓟꓸ ꓒ ꓟꓬꓱꓽ ꓐꓬꓱꓽ ꓘꓶꓽ ꓬꓲꓻ ꓐꓲ ꓡꓰ ꓝꓲ꓿ ꓥꓪ ꓢꓯꓼ ꓟꓬ ꓠꓬ ꓧꓳꓸ ꓔꓲ ꓓꓴˍ ꓡꓰ ꓐꓰ ꓔꓲ ꓗꓷꓳ꓿ ꓥꓪ ꓫꓵꓻ ꓦꓬꓼ ꓠꓬꓲˍ ꓟꓲ ꓠꓶꓽ ꓡꓳ꓿ ꓥꓪ ꓠꓬ ꓟꓯꓼ ꓘꓶꓽ ꓗꓪ ꓬꓲ ꓜꓲ ꓓꓶꓽ ꓡꓯꓽ ꓘꓳ ꓗꓷ ꓢꓲ ꓔꓷꓹ ꓡꓯꓼ ꓔꓯ ꓖꓴ ꓗꓪˍ ꓟꓲ ꓔꓷꓹ ꓡꓳꓹ ꓬꓰ ꓢꓲ ꓠꓬꓲ ꓙꓲ ꓚꓱꓹ ꓔꓯˍ ꓟꓲ ꓬꓲ ꓜꓲ ꓒꓵꓽ ꓛꓳ ꓗꓷꓳ꓿ ꓔꓯ ꓟ ꓬꓲ ꓔꓷꓹ ꓖꓴ ꓗꓪˍ ꓟꓲ ꓓꓶꓽ ꓖꓴ ꓗꓪˍ ꓟꓲ ꓙꓲ ꓠꓲꓹ ꓚꓱꓹ ꓗꓪˍ ꓟꓲ ꓬꓲ ꓜꓲ ꓒꓵꓽ ꓛꓳ ꓗꓷꓳ꓿ ꓕꓱ ꓡꓱ ꓐꓯˍ ꓥ꓿ ꓬꓲ ꓕꓲ ꓜꓲ ꓡꓱꓸꓼ ꓗꓪ ꓕꓱ ꓡꓱ ꓬꓰ ꓗꓷ ꓫꓵꓽ꓿ ꓮ ꓕꓯ 8 ꓝꓲꓸ ꓗꓪ ꓕꓱ ꓡꓱ ꓐꓯˍ ꓥ꓿ ꓖꓳ ꓡꓱ ꓠꓬꓲ ꓥꓪ ꓐꓱ ꓶ ꓙꓲ ꓫꓬꓹ ꓟ ꓪꓴꓸ ꓛꓴꓽ ꓝꓲ ꓔ ꓖꓶˍ ꓡꓳ꓿ ꓕꓱ ꓟ ꓠꓬ ꓖꓳ ꓕꓲ ꓠꓬꓲ ꓗꓪ ꓔꓱꓹ ꓜꓳꓽˍ ꓟ ꓐꓯ ꓟꓴ ꓘꓶꓽ ꓢꓲꓽ ꓒ ꓣꓳꓽ ꓢꓲ ꓒꓽ ꓡꓰ ꓥꓪ ꓔꓯ ꓖꓶ ꓡ ꓠꓹ ꓟ ꓥ ꓡꓳ꓿ ꓥꓪ ꓔꓯ ꓖꓶ ꓡ ꓟ ꓡꓰ ꓟꓽ ꓞꓲ ꓬꓲ ꓟꓳꓸ ꓖꓶ ꓡ ꓟ ꓔꓯ ꓢꓲꓼ ꓙꓬ ꓔꓬ ꓢꓴ ꓥ ꓔ ꓑꓳꓸ ꓔꓯˍ ꓟꓲ ꓖꓶˍ ꓥꓳ꓿ ꓖꓳ ꓡꓱ ꓢꓯꓼ ꓙꓲ ꓫꓬꓹ ꓟ ꓪꓴꓸ ꓛꓴꓽ ꓠꓬ ꓡꓰ ꓘꓴꓻ ꓢꓲ ꓓ ꓧꓪ ꓡꓰ ꓖꓴ ꓗꓪ ꓢꓲ ꓓꓻ ꓫꓵꓽ꓿ ꓙꓵꓻ ꓠꓲꓹ ꓚꓱꓹ ꓗꓪ ꓕꓱ ꓡꓱ ꓫꓱꓽ ꓡꓳꓹ ꓬꓰ ꓢꓲ ꓠꓬꓲ ꓧꓪ ꓡꓰ ꓕꓯ ꓪꓴꓸ ꓛꓴꓽ ꓕꓲ ꓟ ꓖꓶ ꓡ ꓫꓵꓽ꓿ ꓖꓳ ꓡꓱ ꓠꓬꓲ ꓧꓪ ꓡꓰ ꓖꓴ ꓗꓪ ꓟꓽ ꓛꓲ ꓐꓷˍ ꓠꓬ ꓣꓴ ꓟꓽ ꓟꓶ ꓡꓳ ꓠꓽ꓿ ꓠꓬꓲꓸ ꓠꓬꓲ ꓣꓳ ꓐꓴˍ ꓟꓲ ꓕꓱ ꓡꓱ ꓥꓳ꓿ ꓖꓳ ꓓꓱ ꓔꓲꓹ ꓗꓷ ꓢꓴ ꓢꓲ ꓒꓽ ꓔꓯ ꓙꓲ ꓗꓷ ꓢꓴ ꓕꓲ ꓣꓳ ꓠꓬ ꓧꓪ ꓡꓰ ꓖꓴ ꓗꓪ ꓛꓲ ꓠ ꓗꓹ꓿ ꓛꓲ ꓡꓰ ꓠꓹ ꓟ ꓣꓳ ꓔꓯ ꓧꓳꓽ ꓙ ꓢꓴ ꓬꓰ ꓙ ꓢꓴ ꓠꓬ ꓪꓴ-ꓢ ꓦ꓿ ꓪꓴ-ꓢ ꓦ ꓡꓰ ꓧꓪꓽ ꓟ ꓔꓯ ꓣꓳ ꓛꓳˍ ꓐꓷˍ ꓠꓬ ꓧꓪ ꓡꓰ ꓖꓴ ꓗꓪ ꓣꓳ ꓛꓲ ꓬꓰ ꓥꓳ꓿ ꓒꓳ-ꓡꓳ ꓡꓰ ꓐꓰ ꓓꓶꓽ ꓡꓯꓽ ꓘꓳ ꓔꓷꓹ ꓡꓯꓼ ꓔꓯ ꓢꓲ ꓠꓬꓲ ꓙꓵꓻ ꓠꓲꓹ ꓚꓱꓹ ꓗꓪ ꓬꓲ ꓜꓲ ꓚ ꓢꓲ ꓠꓬꓲ ꓡꓳꓹ ꓬꓰ ꓖꓴ ꓗꓪ ꓛꓲ ꓬꓰ ꓥꓳ꓿ ꓛꓲ ꓬꓰ ꓕꓯ ꓣꓳ ꓔꓯ ꓖꓶ ꓙ ꓟꓳˍ ꓟ ꓪꓴꓸ ꓛꓴꓽ ꓘꓳ ꓣꓴ ꓟꓶ ꓡꓯꓽ ꓥꓳ꓿ ꓢꓯꓼ ꓟꓬ ꓔꓯ ꓐꓯ ꓔꓬ ꓥꓳ ꓥ꓿ ꓕꓲ ꓞꓲꓼ ꓕꓲ ꓑ ꓟ ꓢꓯꓼ ꓟꓬ ꓪꓴ-ꓢ ꓡꓰ ꓖꓶ ꓙ ꓟꓳˍ ꓟ ꓙꓲ ꓫꓬꓹ ꓟ ꓪꓴꓸ ꓛꓴꓽ ꓣꓳ ꓔꓯ ꓖꓶˍ ꓥꓳ꓿ ꓕꓱ ꓡꓱ ꓐꓯ ꓔ ꓠꓬꓲ ꓮꓽ ꓟ ꓥ ꓟꓲ ꓙ ꓖꓴ ꓙ ꓐꓽ ꓗꓪ ꓡꓱꓸ ꓙꓰ ꓢꓴ ꓟꓽ ꓗꓷ ꓡꓰ ꓠꓹ ꓟ ꓧꓪꓸ ꓛꓲ ꓠ ꓗꓹ꓿ ꓮꓽ ꓟ ꓥ ꓟꓲ ꓧꓪꓸ ꓡꓰ ꓖꓴ ꓗꓪ ꓛꓲ ꓔꓷꓹ ꓛꓲ ꓠꓹ ꓟ ꓙꓵꓻ ꓠꓲꓹ ꓚꓱꓹ ꓗꓪ ꓚ ꓡꓳꓹ ꓬꓲ ꓝꓲ ꓠꓹ ꓟ ꓧꓪꓸ ꓛꓲ ꓔ ꓠ ꓗꓹ ꓥ ꓥ꓿ ꓣꓳ ꓕꓱ ꓡꓱ ꓬꓰ ꓐꓷˍ ꓠꓬ ꓢꓲ ꓒꓽ ꓡꓰ ꓣꓳ ꓔꓯ ꓖꓶ ꓙ ꓟꓳˍ ꓟ ꓪꓴꓸ ꓛꓴꓽ ꓘꓳ ꓣꓴ ꓟꓶ ꓡꓯꓽ ꓥꓳ ꓥ꓿ ꓬꓲ ꓙꓬ ꓟꓲ ꓛꓲ ꓪꓽ ꓘꓴ ꓢꓲ ꓠꓽ ꓡꓯ ꓥ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓠꓴ ꓔꓯ ꓫꓸ ꓟꓳ꓿ ꓥꓪ ꓠꓴ ꓠꓴ ꓤ ꓠꓴ ꓠꓱ ꓐꓴ ꓠꓴ ꓔꓯ ꓙꓲ-ꓢꓴ ꓘꓳ ꓣꓴ ꓗꓷ ꓢꓴ ꓠꓴ ꓟꓬꓱ ꓔꓯ ꓬꓲ ꓔꓬ ꓢꓴ ꓠꓴ ꓠꓯꓸꓼ ꓗꓪ ꓫꓬꓹ ꓦꓵ ꓟ ꓟꓶ ꓡꓰ ꓢꓴ ꓐꓴ ꓥꓪ ꓠꓴ ꓕꓲ ꓣꓳ ꓡꓰ ꓕꓲ ꓣꓳ ꓠꓬ ꓪꓴꓸ ꓔꓴˍ ꓟ ꓕꓲ ꓠꓬꓲ ꓗꓪ ꓐꓰ ꓡꓳꓹ ꓬꓰ ꓕꓲ ꓠꓬꓲ ꓗꓪ ꓛꓲ ꓙꓵꓻ ꓠꓲꓹ ꓚꓱꓹ ꓕꓱ ꓟ ꓗꓪ ꓫꓱꓽ ꓡꓳꓹ ꓬꓰ ꓠꓹ ꓟ ꓢꓲ ꓒꓽ ꓠꓴ ꓠꓲꓹ ꓡꓶꓽ ꓙꓳˍ ꓠꓬꓲ ꓥꓪ ꓠꓴ ꓠꓴ ꓐꓯ ꓘꓶꓽ ꓔꓯ ꓢꓳ ꓢꓲ ꓠꓬꓲ ꓠꓴ ꓐꓯ ꓘꓶꓽ ꓗꓪ ꓥꓪ ꓠꓴ ꓔꓯ ꓐꓯ ꓖꓶ ꓔ ꓟ ꓥꓪ ꓠꓴ ꓠ ꓡꓳꓹ ꓒꓵꓽ ꓛꓳ ꓢꓲ ꓠꓬꓲ ꓙꓵꓻ ꓠꓲꓹ ꓚꓱꓹ ꓗꓪ ꓫꓱꓽ ꓐ ꓡ ꓝꓲ꓿ ꓕꓲ ꓣꓳ ꓡꓰ ꓕꓲ ꓣꓳ ꓠꓬ ꓡꓳꓹ ꓬꓰ ꓖꓴ ꓗꓪ ꓧꓪꓸ ꓡꓰ ꓖꓴ ꓗꓪ ꓛꓲ ꓐ ꓡ ꓠꓹ ꓟ ꓠꓴ ꓦ ꓥꓪ ꓠꓴ ꓐꓰ ꓕꓲ ꓪꓺꓼ ꓔꓬ ꓢꓲ ꓠꓬꓲ ꓢꓯꓼ ꓧꓳꓽ ꓖꓶ ꓡꓯ ꓚꓱꓹ ꓖꓴ ꓟꓳꓸ ꓖꓶ ꓡꓯ꓿ ꓥꓪ ꓠꓴ ꓛꓬꓻ ꓗꓷ ꓥꓳꓽ ꓗꓷ ꓟ ꓔꓯ ꓠꓴ ꓡꓰ ꓖꓼ ꓖꓶ ꓢꓲ ꓠꓬꓲ ꓡꓯꓼ ꓫꓵ ꓠꓴ ꓠꓯꓸꓼ ꓗꓪ ꓬꓲ ꓫꓵꓼ ꓒꓬꓱꓼ ꓡ ꓝꓲ꓿ ꓢꓯꓼ ꓪꓽ ꓟꓲ ꓠꓴ ꓡꓰ ꓥꓪ ꓠꓴ ꓔꓯ ꓖꓶ ꓡꓯ꓿ ꓠꓴ ꓐꓱ ꓶ ꓢꓯꓸ ꓔꓬ ꓐ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓒꓬꓱꓼ ꓝꓲ꓿